ꓮꓽ ꓙꓵ ꓢꓴ ꓧꓪ ꓧꓪ ꓠꓬꓲ ꓟꓲ ꓪꓴ-ꓢ ꓡꓰ ꓮꓸ ꓓꓲꓽ ꓶꓼ ꓙꓳˍ ꓟ ꓦꓬꓼ ꓠꓬꓲ ꓝꓲ ꓔ ꓖꓶ ꓢꓲ ꓠꓬꓲ ꓝꓮꓲ ꓕꓲ ꓧꓪ ꓐꓳ ꓠꓲꓹ ꓣꓳ ꓗꓪ ꓔꓬ ꓟ ꓟꓸ ꓢꓴ ꓙꓵꓽ ꓢꓴ ꓡꓳꓸ ꓢꓴ ꓐꓴˍ ꓐꓰ ꓬꓲꓼ ꓤ ꓠꓬꓲ ꓤ ꓐꓴ ꓠꓬꓲ ꓤ ꓠꓬꓲ ꓟ ꓐꓴ ꓣꓳ ꓤ ꓣꓳ ꓠꓲꓹ ꓐꓴ ꓡꓲ ꓑ ꓡꓲ ꓟ ꓐꓴ ꓮꓽ ꓙꓵ ꓢꓴ ꓔꓯ ꓢꓲ ꓒꓽ ꓬꓰ-ꓢꓴ ꓙꓲ-ꓢꓴ ꓟꓲ ꓗꓪ ꓐꓰ ꓝꓮꓲ ꓕꓲ ꓧꓪ ꓧꓪ ꓗꓪ ꓕꓱ ꓡꓱ ꓟꓳꓻ ꓡꓯꓽ ꓘꓳ ꓠꓬꓲ ꓮꓽ ꓘꓶꓸ ꓠꓲꓹ ꓒꓴ ꓗꓹ ꓛꓲ ꓓꓴ ꓙꓳˍ ꓡꓳ꓿ ꓥꓪ ꓠꓴꓽ ꓔꓴ ꓗꓪ ꓟꓽ ꓑꓲ ꓡ ꓖꓶ ꓠꓲ ꓐꓳ ꓠꓲꓹ ꓣꓳ ꓗꓪ ꓚꓴꓸ ꓠꓲ ꓟꓸ ꓟꓲ ꓚ ꓩꓴ ꓡ ꓓꓳ ꓔꓶ ꓝꓮꓲ ꓫꓵꓹ ꓙꓰ ꓡꓯꓼ ꓫꓵ ꓮꓳ ꓡꓯꓹ ꓗꓪ ꓚꓴꓸ ꓟꓳꓻ ꓥ ꓟꓽ ꓥ꓿ ꓮ ꓠꓲ ꓠꓲ ꓕꓱ ꓕꓲ ꓧꓪ ꓠꓽ ꓠꓲ ꓕꓲ ꓑꓹ ꓤ ꓓꓰ ꓡꓳ ꓫꓵꓽ ꓥ꓿ ꓮ ꓕꓽ ꓕꓲ ꓫꓵꓽ ꓠꓽ ꓛꓲ ꓮ ꓖꓴ ꓡꓰ ꓓꓰꓽ ꓡ ꓢꓲ ꓠꓲ ꓢ ꓖꓶ ꓠꓽ ꓠꓲ ꓐꓽ ꓗꓸ ꓗꓪ ꓡꓻ ꓬꓲ ꓮ ꓗꓪ ꓥꓪ ꓠꓴꓽ ꓤ ꓟꓶ ꓮꓸ ꓠꓬꓲ ꓥ ꓐꓰ ꓗꓪ ꓟꓲꓽ ꓬꓰ ꓔꓬ ꓮ ꓗꓪ ꓬꓰ ꓔꓬ ꓟꓽ ꓢ ꓗꓪ ꓔꓬ ꓟꓽ ꓢꓷꓸ ꓟ ꓥ꓿ ꓮ ꓡꓲ ꓗꓪ ꓮ ꓔꓯ ꓤ ꓬꓲ ꓡꓰ ꓗꓷ ꓔꓱꓹ ꓠꓬꓲ ꓓꓳ ꓙꓽ ꓟꓶ ꓢꓲ ꓠꓲ ꓠꓽ ꓗꓷ ꓠꓬꓲ ꓠꓬꓲ ꓢ ꓠꓬꓲ ꓟ ꓔꓯ ꓠꓲ ꓚ ꓑꓹ ꓤ ꓪꓴꓸ ꓡꓰ ꓗꓹ ꓬꓰ ꓢꓲ ꓠꓲ ꓪꓴꓸ ꓡꓰ ꓡꓻ ꓓꓴ ꓙꓽ ꓗꓷ ꓔꓬ ꓥ ꓐꓯ ꓓꓴ ꓟ ꓥ ꓪ꓿ ꓮ ꓕꓽ ꓟꓲ ꓔꓯ ꓗꓪ ꓪꓴꓸ ꓡꓰ ꓟꓵꓽ ꓤ ꓛꓳꓽ ꓗꓹ ꓓꓴ ꓐꓯ ꓢꓲ ꓠꓲ ꓐꓽ ꓗꓸ ꓗꓪ ꓚꓳ ꓠꓲ ꓛꓰꓸ ꓟꓽ ꓗꓪ ꓟꓳꓻ ꓓꓳ ꓡꓯꓸ ꓟ ꓪꓴꓽ ꓖꓶ ꓫꓵꓽ ꓑ ꓢꓲ ꓗꓹ ꓟ꓿ ꓮ ꓡꓲ ꓥꓪ ꓡꓰ ꓢꓳ ꓦ ꓓꓴ ꓟ ꓠꓲ ꓮ ꓡ ꓠꓻ ꓡꓰ ꓡꓲ ꓙꓲ ꓛꓲ ꓠꓽ ꓫꓵꓸ ꓐꓶ ꓥꓳ꓿ ꓡꓲ ꓙꓲ ꓛꓲ ꓓꓽ ꓪꓴꓸ ꓟ ꓜꓶꓽ ꓖꓽ ꓙꓽ ꓟꓶ ꓢꓲ ꓠꓲ ꓟꓵꓽ ꓤ ꓛꓳꓽ ꓗꓹ ꓓꓴ ꓐꓯ ꓢꓲ ꓪꓴꓽ ꓖꓶ ꓕꓽ ꓠꓲ ꓞꓲ ꓙꓲ ꓗꓹ ꓕꓯ ꓗꓷ ꓐꓷ꓿ ꓮ ꓕꓽ ꓟꓳꓻ ꓓꓳ ꓥꓳ ꓪꓴꓽ ꓟꓽ ꓗꓴꓸ ꓢ ꓫꓵꓽ ꓙꓳ ꓐ꓿ ꓮ ꓔꓯ ꓮ ꓘꓶ ꓐꓶ ꓠꓷꓼ ꓪꓴꓽ ꓫꓵꓽ ꓕꓲ ꓩꓴꓸ ꓙꓳ ꓪꓴꓽ ꓟꓽ ꓥ꓿ ꓮ ꓕꓽ ꓟ ꓢꓲ ꓮ ꓔꓯ ꓕꓶꓻ ꓕꓲ ꓩꓴꓸ ꓙꓳ ꓐ꓿ ꓮ ꓕꓽ ꓟ ꓠꓲ ꓪꓰ ꓟ ꓠꓲ ꓮ ꓘꓶ ꓕꓶꓻ ꓪ ꓠꓽ ꓢꓲ ꓕ ꓟꓽ ꓢꓷꓸ ꓪ ꓠꓲ ꓬꓲ ꓒꓴ ꓒ ꓜꓳꓽ ꓪ ꓟꓽ ꓥ꓿ ꓪ ꓟ ꓖꓶ ꓣꓳ ꓖꓶ ꓞꓲꓽ ꓠꓽ ꓗꓷ ꓬꓰ ꓗꓷ ꓠꓯ ꓮ ꓔꓯ ꓕꓲ ꓛꓱꓼ ꓔꓯ ꓬꓰ ꓠꓲ ꓟ ꓙꓳ ꓠꓲ ꓥ ꓠꓹ ꓟ ꓠꓬꓲ ꓟ ꓩꓴ ꓡꓰ ꓕꓽ ꓠꓽ ꓠꓹ ꓟ ꓠꓬꓲ ꓟ ꓗꓪ ꓓꓳ ꓕꓽ ꓠꓽ ꓢ ꓣꓳ ꓢ ꓢꓶꓽ ꓛꓬ ꓚꓰꓼ ꓣꓳ ꓐꓽ ꓗꓪ ꓙꓳ ꓠꓽ ꓮ ꓐꓳ ꓕꓱ ꓡꓯꓼ ꓟ ꓖꓲ ꓡ ꓥ ꓙꓳ ꓕꓽ ꓟ ꓥ ꓐꓳ ꓖꓳ ꓗꓪ ꓠꓬꓲ ꓣꓳ ꓢ ꓣꓳ ꓛꓲ ꓗꓹ ꓖꓳ ꓗꓪ ꓖꓲ ꓗꓹ ꓢ ꓣꓳ ꓡꓰ ꓛꓲ ꓬꓲ ꓞꓲ ꓖ ꓢꓳ ꓟ ꓚꓰꓹ ꓕꓽ ꓛꓲ ꓟꓽ ꓛꓲ ꓡ ꓢꓲ ꓒ ꓐꓲ ꓐꓲ ꓟ ꓥ꓿ ꓮ ꓕꓽ ꓠꓲ ꓔꓴ ꓗꓪ ꓠꓲ ꓞꓲ ꓙꓲ ꓞꓲ ꓠꓬꓲ ꓙꓲ ꓫꓵ ꓮ ꓡ ꓪꓴꓸ ꓡꓰ ꓐꓷ ꓐ꓿ ꓮ ꓕꓽ ꓔꓴ ꓗꓪ ꓛꓲ ꓛꓲ ꓡ ꓠꓲ ꓟꓽ ꓙ ꓖꓶ ꓪꓴꓸ ꓬꓰ ꓠꓯ ꓟ ꓥ꓿ ꓮ ꓡꓲ ꓗ ꓠꓹ ꓟꓽ ꓙ ꓖꓶ ꓪꓴꓸ ꓬꓰ ꓑ ꓢꓲ ꓗꓹ ꓗꓰ ꓛꓲ ꓔꓴ ꓗꓪ ꓥꓳ ꓐꓯ ꓟ ꓔꓴ ꓗꓪ ꓥꓳ ꓙꓳ ꓠꓯ ꓐꓯ ꓟ ꓙꓳ ꓖꓳ ꓔꓴ ꓗꓪ ꓫꓱ ꓐꓯ꓿ ꓮ ꓕꓽ ꓠꓽ ꓡꓳ ꓟꓬꓱ ꓩꓴ ꓟ ꓜꓽ ꓬꓲ ꓕꓽ ꓠꓽ ꓮ ꓫꓵ ꓟ ꓠꓽ ꓣꓳ ꓟ ꓥ ꓟ ꓑ ꓓꓶ ꓠꓬ ꓣꓳ ꓡ ꓙ ꓟ ꓠꓯ ꓮ ꓕꓯ ꓮ ꓡꓲ ꓙꓬ ꓧꓳꓽ ꓓꓴ ꓟꓽ ꓢꓷꓸ ꓖꓴ ꓪ꓿ ꓮ ꓕꓯ ꓪꓯꓼ-ꓩꓯ ꓙꓳˍ ꓕꓯ ꓟꓽ ꓙꓳˍ ꓐꓴ꓿ ꓬꓲ ꓡꓲ ꓥꓳ ꓟ ꓕꓱ ꓟ ꓠꓬ ꓡꓲ ꓥꓪ ꓣꓳ ꓕꓱ ꓡꓰ ꓟꓽ ꓢꓷꓸ ꓐꓴ ꓕꓲ꓿ ꓮ ꓕꓯ ꓠꓽ ꓖꓳ ꓗꓪ ꓠꓲꓽ ꓩꓴ ꓡꓰ ꓗꓷ ꓣꓳ ꓟꓶ ꓬꓲ ꓡꓰ ꓗꓹ ꓟꓽ ꓙꓳ ꓠꓲꓽ ꓩꓴ ꓡꓰ ꓗꓷ ꓪ꓿ ꓮ ꓫꓵꓹ ꓬꓰ ꓟ ꓠꓯ ꓮ ꓕꓯ ꓦ-ꓢ-ꓑ ꓫꓬꓻ ꓐꓯ ꓮ ꓟ ꓐꓯ ꓦ-ꓢ-ꓑ ꓐꓯ ꓡꓳ ꓟꓽ ꓢꓷꓸ ꓐ꓿ ꓮ ꓟ ꓫꓬꓹ ꓦ-ꓢ-ꓑ ꓕꓲ ꓣꓳ ꓤ ꓖꓴ ꓡꓰ ꓕꓲ ꓣꓳ ꓟ ꓔꓯ ꓢꓷꓸ ꓪ ꓠꓲ ꓠꓴ ꓔꓯ ꓥ ꓕꓲ ꓟꓽ ꓥ ꓦ-ꓢ-ꓑ ꓟ ꓔꓯ ꓥ ꓫꓬꓻ ꓖꓶ ꓡꓰ ꓐꓯ ꓔ ꓬꓲ ꓢꓷꓸ ꓪ ꓠꓲ ꓟꓽ ꓥ ꓕꓲ ꓦ-ꓢ-ꓑ ꓗꓪ ꓙꓳ ꓠꓲ ꓪꓯꓼ-ꓩ ꓟ ꓔꓯ ꓛꓬꓼ ꓖꓴ ꓡ ꓔ ꓳ ꓑ ꓤ ꓟ ꓟ ꓑ ꓓꓶ ꓔꓯ ꓘꓴ ꓪ ꓡꓰ ꓣꓳ ꓫꓵ ꓟꓽ ꓥ ꓐꓯ ꓠꓯ ꓗꓪ ꓳ ꓗꓪ ꓠꓲ ꓟꓽ ꓕꓲ ꓡꓰ ꓔ ꓠ ꓗꓹ ꓠꓹ ꓟ ꓟꓽ ꓕꓲ ꓡꓰ ꓔ ꓠ ꓳ ꓡꓰ ꓖꓶ ꓠꓲ ꓥ ꓟ ꓒ ꓓꓶ ꓖꓶ ꓑ ꓡꓰ ꓥꓳ ꓥ ꓠꓴ ꓜꓳ ꓕꓲ ꓗꓪ ꓛꓲ ꓡ ꓥ ꓐꓯ ꓟ ꓗꓷ ꓐꓯ ꓪ ꓡꓰ ꓕꓲ ꓙꓲ ꓛꓲ ꓡ ꓥ ꓐꓯ ꓐꓯ ꓪ ꓟ ꓒ ꓓꓶ ꓗꓷ ꓢꓲ ꓟꓽ ꓢꓲ ꓥꓳ ꓢꓯ ꓬꓰ ꓪ ꓠꓬ ꓗꓹ ꓠꓬꓲ ꓦ ꓐꓴ ꓮ ꓕꓯ ꓥ ꓖꓶ ꓥꓳ ꓪ ꓐꓯ ꓪ ꓟ ꓥꓳ ꓪ ꓟ ꓮ ꓕꓱ ꓚꓳ ꓔꓳ ꓜꓳ ꓟ ꓟꓽ ꓙꓳ ꓟ ꓑꓳ ꓢꓲ ꓠꓲ ꓮ ꓡꓲ ꓗꓷ ꓧꓪ ꓧꓪ ꓪꓴ-ꓢ ꓠꓲ ꓙꓽ ꓖꓴ ꓧꓳꓽ ꓢꓲ ꓠꓲ ꓗꓪ ꓛꓲ ꓡ ꓪ ꓐꓯ ꓓꓳ ꓟ ꓥ ꓪ꓿ ꓮ ꓕꓯ ꓬꓳ ꓟꓸ ꓟꓲ ꓗꓪ ꓐꓰ ꓢꓯꓼ ꓖꓶ ꓡꓯꓽ ꓘꓳ ꓟ ꓬꓰ ꓕꓯ ꓔꓳ ꓔꓳ ꓤ ꓢꓷꓸ ꓙ ꓟꓳ ꓙ ꓟ ꓕꓲ ꓘꓶꓽ ꓖꓳ ꓡꓱ ꓬꓲ ꓠꓲ ꓫꓬ ꓥ ꓐꓯ ꓓꓳ ꓟ ꓖꓳ ꓟ ꓠꓽ ꓠꓲ ꓠꓱꓸ ꓐꓯ ꓠꓬ ꓟꓽ ꓥ ꓟꓽ ꓥ ꓬꓲ ꓙꓲ ꓖꓶ ꓮꓽ ꓘꓶꓸ ꓟꓽ ꓙꓳ ꓠꓲ ꓔ ꓛꓲ ꓡꓳ ꓡꓳ ꓐꓯ ꓥꓳ꓿ ꓖꓳ ꓟ ꓠꓬ ꓟꓶ ꓣꓳ ꓙꓲ-ꓢꓴ ꓖꓳ ꓢꓴ ꓶꓻ ꓥꓳ ꓕꓲ ꓦ ꓘꓳ ꓐꓲ ꓬꓰ ꓟ ꓑꓯ ꓕꓯ ꓟ ꓔꓯ ꓟꓳꓻ ꓓꓳꓹ ꓓꓳ ꓤ ꓕꓲ ꓘꓶꓽ ꓬꓲ ꓖꓳ ꓡꓱ ꓠꓴ ꓔꓯ ꓢꓷꓸ ꓝꓲ ꓫꓬ ꓥ ꓐꓯ ꓠꓴ ꓟ ꓕꓲ ꓐꓱ ꓠꓬ ꓖꓳ ꓟ ꓔꓯ ꓟꓽ ꓙꓽ ꓜꓲꓼ ꓢꓴ ꓙꓳˍ ꓟ ꓥ꓿ ꓣꓳ ꓡꓲ ꓢꓴ ꓗꓳ ꓡꓳ ꓗꓪ ꓶꓻ ꓥꓳ ꓫꓵꓹ ꓥꓳ ꓔꓯꓹ ꓓꓳ ꓡ ꓠꓴ ꓟ ꓠꓽ ꓕꓲ ꓦ ꓘꓳ ꓟꓽ ꓐꓬ ꓢꓲ ꓕꓱ ꓡꓱ ꓐꓯ ꓢꓴ ꓙꓳˍ ꓥ꓿ ꓐꓯ ꓮ ꓟ ꓥ ꓟꓽ ꓐꓬ ꓢꓲ ꓣꓳ ꓡꓲ ꓢꓴ ꓗꓳ ꓡꓳ ꓗꓪ ꓶꓻ ꓥꓳ ꓫꓵꓹ ꓥꓳ ꓔꓯꓹ ꓓꓳ ꓡ ꓠꓴ ꓟ ꓖꓳ ꓟ ꓠꓬ ꓕꓲ ꓦ ꓘꓳ ꓠꓬ ꓟꓽ ꓐꓬ ꓢꓲ ꓟꓽ ꓥ꓿ ꓮ ꓕꓯ 1933 ꓘꓳ ꓛꓲ ꓓꓰ ꓙꓳ ꓔꓯ ꓥ ꓕꓽ ꓠꓲ ꓮ ꓟꓶ 2033 ꓘꓳ ꓛꓲ ꓤ ꓠꓲ ꓬꓲ ꓖꓳ ꓡꓱ ꓕꓲ ꓦ ꓘꓳ ꓐꓲ ꓣꓳ ꓫꓵꓽ ꓙꓳ꓿ ꓮ ꓟꓶ ꓕꓲ ꓦ ꓘꓳ ꓐꓲ ꓬꓰ ꓟ ꓕꓳ ꓟ ꓠꓬ ꓮꓸ ꓫꓵ ꓥ ꓡꓳ ꓐꓲ ꓐꓯ ꓠꓬ ꓮ ꓟꓶ ꓟꓸ ꓒ ꓓꓽ ꓟ ꓐꓴ ꓟꓸ ꓒ ꓣꓳ ꓫꓴ ꓣꓳ ꓐꓲ ꓬꓲ ꓒ ꓟꓸ ꓒ ꓓꓽ ꓮ ꓠꓴ ꓠꓲ ꓟꓸ ꓒ ꓓꓽ ꓐꓯ ꓙ-ꓢꓲ-ꓔꓲ-ꓣ-ꓢꓴ ꓟꓳ-ꓣ ꓬꓲ ꓠꓬ ꓗꓪ ꓜꓲ ꓟꓵꓽ ꓗꓪ ꓙꓳ ꓪꓴꓸ ꓔꓴ ꓢꓴ ꓬꓲ ꓪꓽ ꓕꓲ ꓦꓲ ꓢꓴ ꓠꓽ ꓠꓲ ꓙꓳ ꓙꓲ-ꓢꓴ ꓖꓳ ꓞꓳ ꓗꓪ ꓮ ꓟꓶ ꓡꓳꓽ ꓟꓵꓽ ꓟꓵꓽ ꓗꓪ ꓧꓶꓽ ꓟꓵꓽ ꓗꓪ ꓐꓯ ꓖꓶ ꓠꓲ ꓒ-ꓣꓳ-ꓠꓲ-ꓬ ꓟꓲ-ꓫꓵ-ꓠꓲ ꓥꓳ꓿ ꓙꓲ-ꓢꓴ ꓖꓳ ꓞꓳ ꓗꓪ ꓙꓳ ꓶꓻ ꓥꓳ ꓫꓵꓹ ꓥꓳ ꓔꓯꓹ ꓓꓵꓽ ꓡ ꓢꓴ ꓟ ꓠꓬ ꓧꓪ ꓑꓳ ꓬꓲ ꓪꓽ ꓕꓲ ꓦꓲ ꓠꓬꓲ ꓟꓽ ꓥ꓿ ꓮ ꓟꓶ ꓮ ꓡꓲ ꓟ ꓥ ꓐꓯ ꓮ ꓡꓲ ꓗꓪ ꓮꓸ ꓫꓵ ꓒ ꓙꓲ-ꓢꓴ ꓖꓳ ꓞꓳ ꓦ ꓡꓱ ꓢꓴ ꓮ ꓟꓶ ꓠꓬ ꓬꓯꓼ ꓘꓯ ꓒ ꓠꓬ ꓥ꓾ ꓟꓳꓻ ꓒ ꓠꓬ ꓥ꓾ ꓖꓶ ꓬꓲ ꓠꓬ ꓥ꓾ ꓮ ꓡꓲ ꓟ ꓗꓴ ꓞꓳ ꓗꓪ ꓮꓸ ꓫꓵ ꓙꓲ-ꓢꓴ ꓗꓴ ꓞꓳ ꓔꓶ ꓔ ꓥ ꓠꓲ ꓣꓳ ꓔꓯ ꓙꓲ-ꓢꓴ ꓗꓳ ꓢꓴ ꓬꓲ ꓪꓴꓸ ꓥꓳ ꓫꓵꓸ ꓥꓳ ꓔꓯ ꓓꓳ ꓡ ꓢꓴ ꓟ ꓠꓬ ꓟꓸ ꓒ ꓔ ꓟ ꓟꓳꓸ ꓕꓲ ꓗꓪ ꓐꓰ ꓥꓳ ꓐꓰ ꓔ ꓪꓴꓸ ꓗꓪ ꓕꓲ ꓢꓷꓸ ꓢꓲ ꓠꓲ ꓫꓬ ꓡꓳ꓿ ꓮ ꓕꓯ ꓪꓽ ꓦꓶ ꓥꓳ ꓫꓵꓸ ꓥꓳ ꓬꓰ ꓗꓴ ꓡ ꓟ ꓗꓪ ꓜꓲ ꓟꓴ ꓗꓪ ꓔꓯ ꓔꓴ ꓗꓴ ꓪ 21 ꓘꓳꓼ ꓗꓪ ꓚꓳ ꓠꓲ ꓪꓽ ꓪꓴꓸ ꓔꓶ ꓗꓷ ꓕꓯ ꓮ ꓠꓲꓹ ꓔ 2021 ꓘꓳꓼ ꓔꓯ ꓕꓽ ꓦ ꓘꓳ ꓐꓲ ꓣꓳ ꓫꓵꓽ ꓥꓳ ꓫꓵꓽ꓿ ꓮ ꓕꓲ ꓐꓱ ꓠꓽ ꓮ ꓡꓲ ꓓꓴꓽ ꓙ ꓟꓽ ꓢꓷꓸ ꓟꓽ ꓥ꓿ ꓮ ꓕꓲ ꓟ ꓗꓷ ꓪꓽ ꓥꓳ ꓫꓵꓸ ꓥꓳ ꓐꓰ ꓬꓲ ꓓꓴ ꓟ ꓬꓲ ꓪꓽ ꓓꓴ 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 ꓟ ꓕꓽ ꓦ ꓘꓳ ꓐꓲ ꓣꓳ ꓫꓵꓽ ꓢꓯꓸ ꓡꓯ ꓗꓷ꓿ ꓮ ꓟ ꓣꓳ ꓫꓵꓽ ꓢꓯꓼ ꓟꓬ ꓐꓯ ꓢꓲ ꓗꓷ ꓙꓳ ꓐꓴ ꓟꓽ ꓥ꓿ ꓕꓲ ꓟ ꓗꓷ ꓬꓲ ꓪꓽ ꓢꓲ ꓬꓲ ꓠꓽ ꓔ ꓡꓰ꓾ ꓬꓲ ꓪꓽ ꓢꓲ ꓬꓲ ꓤ ꓠꓽ ꓔ ꓡꓰ꓿ ꓥ ꓠꓬ ꓗꓷ ꓬꓲ ꓪꓽ ꓔꓯ ꓞꓲ ꓢꓴ ꓮ-ꓟꓷ-ꓣꓲ-ꓗꓷ ꓟꓵꓽ ꓪ ꓘꓳ ꓞꓳ ꓢꓲ ꓠꓲ ꓗꓷ ꓬꓲ ꓪꓽ ꓢꓲ ꓬꓲ ꓠꓽ ꓔ ꓡꓰ꓿ ꓣꓳ ꓫꓵꓽ ꓟꓽ ꓗꓪ ꓫꓬ ꓡꓰ ꓐꓯ ꓢꓲ ꓗꓷ ꓙꓳ ꓐꓴ ꓟꓽ ꓖꓳ ꓡꓱ ꓟꓽ ꓥ꓿ ꓕꓱ ꓟ ꓠꓬ ꓮ ꓡꓲ ꓥ ꓡꓳ ꓐꓯ ꓠꓬ ꓑꓯꓹ ꓕꓱ ꓟ ꓠꓽ ꓠꓲ ꓙꓳ-ꓐꓲ-ꓡꓲ ꓑꓯꓹ ꓗꓷ ꓣꓳ ꓟꓽ ꓐꓯˍ ꓟ ꓥ꓿ ꓑꓯꓹ ꓕꓱ ꓟ ꓠꓽ ꓠꓲ ꓕꓽ ꓦ ꓘꓳ ꓓꓴꓽ ꓓꓳˍ ꓟ ꓕꓽ ꓦ ꓘꓳ ꓐꓲ ꓡꓰˍ ꓟ ꓫꓸ ꓟꓳ ꓑꓯꓹ꓿ ꓬꓲ ꓗꓴ ꓢꓲ ꓐꓯ ꓔ ꓫꓸ ꓟꓳ ꓑꓯꓹ꓿ ꓓ ꓪꓴꓸ ꓗꓪ ꓪꓴ-ꓢ ꓔꓯ ꓫꓸ ꓟꓳ ꓐꓯˍ ꓟ ꓠꓬꓲ ꓘꓶꓻ ꓕꓲ ꓘꓶꓻ ꓗꓪ ꓠꓲ ꓣꓳ ꓔꓯ ꓥꓳ ꓫꓵꓸ ꓥꓳ ꓔꓯ ꓖꓶ ꓡ ꓢꓴ ꓟꓸ ꓒ ꓓꓽ ꓟ ꓐꓴ ꓔꓯ ꓫꓸ ꓟꓳ ꓐꓯˍ ꓟ ꓫꓸ ꓟꓳˍ ꓟ ꓑꓯꓹ ꓥ ꓐꓯ ꓕꓲ ꓡ ꓪꓴꓸ ꓗꓪ ꓮ ꓖꓴ ꓡꓰ ꓐꓯ ꓠꓯ ꓫꓸ ꓡꓳ꓿ ꓜꓴꓽ ꓙ ꓠꓬꓲ ꓟꓽ ꓥ꓿ ꓬꓲ ꓛꓲ ꓕꓲ ꓗꓶꓸ ꓤ ꓖꓴ ꓡ ꓓꓴ ꓟ ꓡꓰ ꓫꓸ ꓟꓳ ꓐꓯ ꓠꓯ ꓔ ꓐꓯ ꓥ ꓟꓽ ꓥ꓿ ꓕꓲ ꓦ ꓘꓳ ꓡꓳ ꓡ ꓕꓽ ꓢꓲ ꓠꓲ ꓑꓯꓹ ꓔꓯ ꓐꓯ ꓬꓰ ꓟ ꓔꓯ ꓠꓲ ꓟꓽ ꓥ꓿ ꓬꓲ ꓙꓲ ꓟꓽ ꓙꓳ ꓟꓽ ꓙꓳ ꓟꓽ ꓥ꓿ ꓡꓳ ꓡꓰ ꓟꓽ ꓡꓳ꓿ ꓔꓯ ꓐꓯ ꓔ 2021 ꓘꓳ ꓟ ꓔꓯ ꓕꓲ ꓦ ꓘꓳ ꓐꓲ ꓬꓰ꓿ ꓮ ꓕꓽ ꓞꓲ ꓡꓰ 2022 ꓘꓳ ꓐꓯ ꓔꓯ ꓟꓽ ꓬꓰ ꓚꓰ ꓟ ꓔꓯ ꓟꓸ ꓟꓲ ꓟꓽ ꓙꓳ꓿ ꓪ ꓶ ꓠꓬ ꓪ ꓟꓸ ꓟꓲ ꓟꓽ ꓙꓳ ꓐꓯ꓿ ꓠꓯ 2023 ꓘꓳ ꓬꓰ ꓗꓹ ꓪ ꓡꓰ 2004 ꓘꓳ ꓬꓰ ꓗꓹ ꓗꓹ ꓠꓯ ꓪ ꓡꓰ ꓗꓷ ꓠꓲ ꓑꓯꓹ ꓟ ꓬꓲ ꓘꓳ ꓟ ꓶ ꓟ ꓪ ꓠꓲ ꓬꓲ ꓓꓴ ꓟ ꓠꓯ ꓠꓲ ꓠꓲ ꓡꓰ ꓟꓽ ꓓꓯꓳ꓿ ꓬꓲ ꓟꓸ ꓟꓲ ꓗꓹ ꓘꓶ ꓟꓽ ꓙꓳ꓿ ꓮ ꓕꓽ ꓬꓲ ꓐꓯ ꓞꓲ ꓠꓲ ꓬꓲ ꓠꓽ ꓔ ꓐꓯ ꓠꓴ ꓟ ꓮ ꓚꓵ ꓥ ꓟꓯ ꓕꓳ ꓡꓰ ꓓꓴꓽ ꓙ ꓛꓲ ꓡ ꓟ ꓗꓪ ꓟꓲ ꓞꓲ ꓠꓲ ꓬꓲ ꓟꓽ ꓪ ꓟꓽ ꓢ ꓟꓽ ꓓ ꓟꓽ ꓢ ꓬꓲ ꓡꓰ ꓐꓯ ꓠꓴ ꓟ ꓪ ꓡꓰ ꓖꓽ ꓓꓰ ꓪ ꓠꓽ ꓠꓲ ꓪ ꓡꓰ ꓑꓯꓹ ꓟ ꓮꓸ ꓫꓵ ꓑꓳꓸ ꓓꓴ ꓬꓰ ꓮꓸ ꓫꓵ ꓑꓳꓸ ꓓꓴ ꓙꓰ ꓙꓲ ꓙꓳ ꓐꓯ ꓓꓴ ꓟ ꓠꓲ ꓬꓲ ꓞꓲ ꓟꓳ ꓚ ꓟ ꓖꓶ ꓔ ꓕꓲ ꓕꓲ ꓧꓪ ꓟ ꓠꓽ ꓖꓽ ꓓꓰ ꓢ ꓧꓪ ꓕꓲ ꓧꓪ ꓖꓪ ꓙꓱ ꓧꓳ ꓔ ꓮ ꓙꓬ ꓢꓴ ꓠꓽ ꓫꓬ ꓥꓳ ꓮ ꓟ ꓡꓯ ꓶ ꓐꓯ ꓫꓬ ꓐꓯ ꓡꓯ ꓘꓪ ꓐꓯ ꓐꓯ ꓫꓬ ꓕꓲ ꓧꓪ ꓟ ꓠꓽ ꓮ ꓘꓶ ꓢꓯꓼ ꓪ ꓟꓶ ꓓꓴ ꓙꓳ꓿ ꓞꓳ ꓤ ꓟꓯꓸ ꓜꓲ ꓡ ꓔ ꓮ ꓡꓲ ꓟ ꓡꓰ ꓗꓸ ꓗꓴ ꓓꓳ ꓫꓵ ꓟꓽ ꓙ ꓜꓲ ꓕꓲ ꓟ ꓠꓬ ꓮ ꓕꓳ ꓟ ꓠꓽ ꓮ ꓠꓲ ꓥꓪ ꓠꓴ ꓟꓸ ꓑꓲ ꓗꓪ ꓮ ꓟꓶ ꓟꓸ ꓒ ꓔꓲ ꓔꓳ ꓪ ꓓꓰ ꓟꓸ ꓑꓲ ꓕꓲ ꓛꓱ ꓗꓪ ꓠꓽ ꓠꓲ ꓣꓳ ꓡꓲ ꓢꓴ ꓟꓽ ꓦ ꓡꓲ ꓢꓴ ꓠꓲ ꓖꓴ ꓢꓴ ꓗꓳ ꓠꓲ ꓔꓬ ꓢꓴ ꓮ ꓟꓶ ꓗꓪ ꓛꓲ ꓠꓬ ꓔꓳ ꓗꓪ ꓠꓬ ꓐꓳ ꓟꓽ ꓥ꓿ ꓟꓸ ꓒ ꓔꓲ ꓔꓳ ꓪ ꓗꓪ ꓛꓲ ꓔ ꓮ ꓟꓶ ꓗꓪ ꓛꓲ ꓡꓰ ꓪ ꓠꓲ ꓖꓴ ꓢꓴ ꓗꓳ ꓠꓲ ꓪ ꓪ ꓫꓵ ꓠꓬ ꓟꓸ ꓒ ꓔꓲ ꓔꓳ ꓬꓲ ꓪꓴꓸ ꓗꓪ ꓛꓲ ꓔ ꓠꓯ ꓬꓲ ꓠꓽ ꓘꓶꓸ ꓮ ꓡꓲ ꓣꓳ꓿ ꓮ ꓡꓲ ꓥ ꓔꓯ ꓗꓪ ꓠꓬꓹ ꓢꓴ ꓡꓰ ꓢꓴ ꓮꓽ ꓙꓵ ꓠꓽ ꓗꓷ ꓛꓲ ꓟ ꓠꓯꓸ ꓔꓯ ꓘꓰꓻ ꓣꓳ ꓔꓳ ꓙꓰ꓿ ꓮ ꓡꓲ ꓕꓲ ꓳ ꓠꓯꓸ ꓔꓯ ꓘꓰꓻ ꓠꓯꓸ ꓘꓰꓻ ꓗꓹ ꓕꓯ ꓠꓲ ꓮ ꓕꓽ ꓡꓰ ꓠꓯ ꓠꓲ ꓞꓳ ꓤ ꓗꓷ ꓛꓲ ꓪꓴꓸ ꓠꓯꓸ ꓕꓲ ꓘꓰꓻ ꓫꓵ ꓟꓽ ꓟꓳꓻ ꓠꓬꓲ ꓟ ꓑꓳꓸ ꓢꓲ ꓠꓲ ꓟꓸ ꓒ ꓔꓯ ꓔꓳ ꓠꓽ ꓪꓽ ꓫꓬꓻ ꓡꓰ ꓟꓽ ꓥ꓾ ꓥꓳ ꓡꓰ ꓟꓽ ꓥ꓾ ꓮ ꓖꓳ ꓦꓲ ꓪꓽ ꓮ ꓠꓹ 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 ꓪ ꓔ ꓬꓲ ꓢꓲ ꓠꓽ ꓘꓶꓸ ꓪꓽ ꓫꓱ ꓡꓱ ꓠꓬꓹ ꓡꓰ ꓟꓽ ꓥ꓿ ꓮ ꓕꓽ ꓑ ꓕꓽ ꓠꓽ ꓕꓲ ꓪꓴꓸ ꓕꓲ ꓪꓴꓸ ꓕꓲ ꓪꓴꓸ ꓕꓲ ꓪꓴꓸ ꓑꓬ ꓔ ꓡꓰ ꓥꓪ ꓬꓲ ꓛꓳ ꓑꓬ ꓔ ꓬꓲ ꓔꓯ ꓢꓲ ꓪꓽ ꓢꓯꓼ ꓗꓹ ꓛꓲ ꓟ ꓡꓳ ꓗꓪ ꓪꓽ ꓪꓽ ꓮ ꓔꓯ ꓪꓽ ꓢꓯꓼ ꓗꓹ ꓟ ꓠꓽ ꓗꓪ ꓪꓽ ꓪꓽ ꓢꓯꓼ ꓮ ꓬꓹ ꓑ ꓬꓹ ꓟ ꓢꓯꓼ ꓙꓳ ꓙꓳ ꓡꓳ ꓬꓲ ꓔꓯ ꓪꓽ ꓢꓯꓼ ꓡ ꓙꓳ ꓬꓲ ꓔꓯ ꓛꓳ ꓢꓲ ꓠꓲ ꓮ ꓕꓽ ꓕꓲ ꓟ ꓥ ꓕ ꓫꓵ ꓑꓴ ꓪꓽ ꓢꓯꓼ ꓟꓬ ꓐꓯ ꓢꓲ ꓠꓴ ꓥ ꓜꓳ ꓥ ꓕ ꓫꓵ ꓑꓴ ꓓꓴ ꓪꓽ ꓢꓯꓼ ꓐꓯ ꓠꓽ ꓟꓸ ꓒ ꓟꓸ ꓒ ꓠꓴ ꓗꓷ ꓛꓲ ꓪꓽ ꓠꓽ ꓗꓷ ꓛꓲ ꓢꓯꓼ ꓐꓯ ꓙꓳ ꓕꓲ ꓞꓳ ꓗꓷ ꓛꓲ ꓠꓽ ꓕꓲ ꓢꓲ ꓔꓳ ꓫꓵ ꓥ ꓙꓳ ꓠꓲ ꓠꓲ ꓢꓲ ꓠꓴ ꓗꓷ ꓛꓲ ꓟ ꓠꓽ ꓗꓷ ꓛꓲ ꓥ ꓪꓴꓸ ꓡꓰ ꓠꓲ ꓪꓽ ꓫꓱ ꓫꓬ ꓐꓯ ꓙꓳ ꓮ ꓠꓽ ꓥ ꓗꓷ ꓠꓴ ꓪꓽ ꓜꓳ ꓞꓳ ꓪꓽ ꓫꓱ ꓓꓴ ꓬꓰ ꓡꓯ ꓞꓳ ꓗꓷ ꓛꓲ ꓠꓽ ꓒꓴ ꓒꓴ ꓔ ꓠꓴ ꓟꓸ ꓑꓬ ꓖꓰ ꓠꓬꓲ ꓗꓳ ꓡꓳ ꓒꓬ ꓖꓰ ꓠꓬꓲ ꓕꓲ ꓫꓵ ꓠꓲ ꓠꓲ ꓫꓵ ꓙꓳ ꓟ ꓠꓬ ꓟꓸ ꓑꓬ ꓡꓰ ꓟꓽ ꓛꓲ ꓬꓰ ꓢꓴ ꓐꓴ ꓙꓳ ꓞꓳ ꓗꓹ ꓜꓳ ꓟ ꓗꓪ ꓟꓽ ꓛꓲ ꓠꓬꓲ ꓫꓵ ꓕꓲ ꓬꓲ ꓟꓳ ꓡ ꓠꓴ ꓟ ꓠꓬꓲ ꓟꓲ ꓮ ꓗꓪ ꓓꓰ ꓟꓽ ꓞꓹ ꓮ ꓗꓪ ꓖ ꓟ ꓣꓳ ꓡꓰ ꓢꓴ ꓔꓶ ꓮ ꓟꓶ ꓗꓪ ꓛꓲ ꓠꓲꓽ ꓖꓴ ꓢꓲ ꓖꓴ ꓬꓲ ꓔꓯ ꓢꓳ ꓜꓳ ꓟ ꓠꓬ ꓢꓲ ꓟ ꓐꓴ ꓢꓲ ꓠꓲ ꓡꓯ ꓬꓲ ꓙꓲ ꓘꓪ ꓞꓲ ꓡꓰ ꓪ ꓟ ꓥ꓿ ꓓꓴꓽ ꓙ ꓚꓱꓹ ꓗꓪ ꓢꓲ ꓠꓲ ꓗꓪ ꓠꓬ ꓢꓲ ꓐꓴ ꓟ ꓕꓲ ꓒꓳꓹ ꓗꓪ ꓡꓳ ꓪ ꓟꓲ ꓟꓽ ꓡꓱ ꓢꓴ ꓠꓬ ꓢꓶ ꓓ ꓠꓴ ꓪ ꓖꓶ ꓟ ꓥ꓿ ꓬꓲ ꓪ ꓔꓯ ꓙ ꓘꓶꓻ ꓫꓵ ꓟ ꓥ꓿ ꓬꓲ ꓪ ꓮ ꓫꓵ ꓟ ꓥ ꓐꓯ ꓫꓵ ꓟ ꓥ ꓟ ꓪꓴꓸ ꓡꓰ ꓠꓽ ꓟ ꓐꓯ ꓟ ꓥ꓿ ꓪꓴꓸ ꓡꓰ ꓥ ꓟꓲ ꓠꓬꓲ ꓢꓲ ꓟ ꓐꓴ ꓟ ꓟ ꓐꓴ ꓐꓯ ꓔꓯ ꓦ ꓡꓱ ꓢꓴ ꓠꓬ ꓪ ꓜꓲ ꓢꓲ ꓐꓴ ꓢꓲ ꓡꓲ ꓢꓴ ꓪ ꓜꓲ ꓟꓬ ꓥ꓿ ꓮ ꓠꓽ ꓥ ꓬꓲ ꓕꓲ ꓛꓱꓽ ꓗꓪ ꓶꓻ ꓡꓰ ꓬꓲ ꓕꓲ ꓛꓱꓽ ꓗꓪ ꓥ ꓟꓲ ꓓꓻ ꓜꓲ ꓗꓳꓸ ꓢꓴ ꓕꓱ ꓡꓱ ꓓꓳ ꓡ ꓟ ꓕꓱ ꓟ ꓠꓬ ꓪꓴ-ꓢ ꓦ ꓡꓱ ꓢꓴ ꓗꓪ ꓟꓬ ꓥ꓿ ꓠꓬꓲ ꓟꓲ ꓣꓳ ꓖꓶ ꓠꓲ ꓠꓲꓽ ꓖꓴ ꓢꓲ ꓖꓴ ꓡꓰ ꓔꓬ ꓚꓰ ꓟ ꓠꓽ ꓣꓳ ꓖꓳ ꓡꓱ ꓔꓲ ꓥꓳ ꓪꓴꓸ ꓔꓯ ꓙꓬ ꓗꓪ ꓙꓳ ꓢꓲ ꓥꓳ꓿ ꓠꓬꓲ ꓟꓲ ꓣꓳ ꓧꓪ ꓗꓴ ꓔꓲ ꓕꓲ ꓒꓳꓹ ꓥ ꓟꓲ ꓠꓬꓲ ꓢꓲ ꓐꓴ ꓡ ꓟ ꓢꓲ ꓡ ꓗꓴ ꓡ ꓟ ꓕꓱ ꓟ ꓓ-ꓪꓵ ꓚꓰ ꓠꓬ ꓪꓴ-ꓢ ꓔꓯ ꓢꓲ ꓢꓴ ꓶ ꓥꓳ ꓫꓵ ꓥꓳ ꓘꓳ ꓣꓴ ꓟꓶ ꓢꓲ ꓠꓲ ꓦ ꓡꓱ ꓢꓴ ꓒꓬꓱꓼ ꓡ ꓟ ꓗꓪ ꓐꓰ ꓖꓳ ꓟ ꓗꓪ ꓟꓲ ꓓ-ꓪꓵ ꓠꓬ ꓣꓳ ꓕꓱ ꓡꓱ ꓒꓬꓱꓼ ꓡ ꓟ ꓥ ꓡꓳ꓿ ꓪꓴ-ꓢ ꓣꓱꓽ ꓛꓰ ꓠꓽ ꓢꓯꓼ ꓟꓬ ꓝꓸ ꓟ ꓣꓱꓽ ꓛꓰ ꓟꓶˍ ꓟ ꓠꓲ ꓟꓽ ꓞꓲ ꓪꓴ-ꓢ ꓶꓼ ꓤ ꓫꓵꓸ ꓤ ꓐꓯ ꓓꓴ ꓟ ꓠꓽ ꓦ ꓗꓪ ꓟ ꓶꓼ ꓤ ꓫꓵꓸ ꓤ ꓘꓳ ꓣꓴ ꓟꓶ ꓕꓽ ꓦ ꓗꓪ ꓟ ꓶꓼ ꓤ ꓫꓵꓸ ꓤ ꓡꓰ ꓟꓽ ꓞꓲ ꓕꓲ ꓞꓲꓼ ꓕꓲ ꓑ ꓢꓯꓼ ꓟꓬ ꓝꓸ ꓟꓶ ꓠꓹ ꓟ ꓐꓱ ꓶꓼ ꓤ ꓫꓵꓸ ꓤ ꓟ ꓘꓳ ꓣꓴ ꓟꓶ ꓠꓲ ꓟꓽ ꓞꓲ ꓟꓽ ꓗꓪ ꓠꓬꓲ ꓗꓪ ꓓꓴꓽ ꓙꓲ ꓠꓹ ꓟ ꓐꓱ ꓶꓼ ꓤ ꓫꓵꓸ ꓤ ꓘꓳ ꓣꓴ ꓟ ꓔꓴ ꓟ ꓠꓲ ꓟꓽ ꓞꓲ ꓧꓪ ꓗꓴꓸ ꓓꓵ ꓕꓲ ꓒꓳꓹ ꓗꓪ ꓟꓲ ꓶꓼ ꓤ ꓫꓵꓸ ꓤ ꓕꓱ ꓡꓱ ꓘꓳ ꓣꓴ ꓟꓶ ꓡꓳ꓿ ꓠꓬꓲ ꓟꓲ ꓬꓲ ꓢꓷꓸ ꓢꓴ ꓗꓳꓸ ꓢꓴ ꓕꓲ ꓓꓳꓽ ꓟ ꓠꓬ ꓢꓲ ꓐꓳ ꓡ ꓪ ꓕꓲ ꓟ ꓠꓬ ꓧꓪ ꓗꓴꓸ ꓓꓵ ꓕꓲ ꓒꓳꓹ ꓗꓪ ꓥ ꓟꓲ ꓖꓳ ꓠꓲꓹ ꓠꓬꓲ ꓣꓳ ꓔꓯ ꓶꓼ ꓥꓳ ꓫꓵꓸ ꓪꓴꓸ ꓔꓴ ꓔꓯ ꓖꓶ ꓢꓴ ꓔꓯ ꓣꓳ ꓒꓵꓽ ꓙꓲ ꓟꓽ ꓙꓳ꓿ ꓣꓳ ꓮꓽ ꓘꓶꓸ ꓠꓽ ꓣꓳ ꓠꓽ ꓥꓪ ꓔꓶ ꓔꓶ ꓗꓪ ꓥꓪ ꓔꓲ ꓟꓽ ꓞꓹ ꓮꓽ ꓟꓯꓹ ꓣꓳ ꓐꓯ ꓓꓳ ꓡꓳ꓿ ꓟꓸ ꓒ ꓣꓳ ꓫꓵꓻ ꓪꓴꓸ ꓙꓳ ꓐꓲ ꓐꓽ ꓠꓬ ꓕꓯ ꓣꓳ ꓑꓰ ꓕꓯ ꓟ ꓬꓲ ꓪꓽ ꓬꓲ ꓮ ꓟꓶ ꓞꓲ ꓕꓽ ꓕꓱ ꓗꓹ ꓐꓰ ꓖꓳ ꓫꓵ ꓧꓹ ꓕꓯ ꓙꓲ-ꓢꓴ ꓡꓳ ꓢꓴ ꓐꓯ ꓠꓯ ꓟ ꓗꓹ ꓗꓴ ꓞꓳ ꓘꓳ ꓮ ꓟꓶ ꓞꓲ ꓕꓽ ꓕꓱ ꓗꓹ ꓟ ꓐꓳ ꓗꓪ ꓟ ꓒ ꓐꓰ ꓣꓳ ꓐꓲ ꓡꓰ ꓢ ꓮ ꓔꓯ ꓣꓳ ꓪꓽ ꓜꓴ ꓟ ꓪꓰ ꓫꓸ ꓟꓳ ꓐꓯ ꓫꓵ ꓮ ꓕꓯ ꓟ ꓕꓲ ꓟ ꓠꓲ ꓬꓲ ꓗꓳ ꓐꓯ ꓣꓳ ꓡꓰ ꓢꓴ ꓗꓪ ꓟꓲ ꓪꓽ ꓡꓰ ꓪ ꓟ ꓟꓶ ꓡꓰ ꓬꓲ ꓪꓽ ꓟ ꓠꓬꓲ ꓡ ꓐꓰ ꓮ ꓟꓶ ꓕꓲ ꓦ ꓘꓳ ꓟ ꓔꓯ ꓔꓲ ꓠꓽ ꓣꓳ ꓔꓳ ꓡꓯ ꓟ ꓥ ꓕꓲ ꓟ ꓔꓯ ꓠꓯ ꓣꓳ ꓕꓲ ꓡꓰ ꓐꓰ ꓡ ꓘꓳ ꓠꓽ ꓮꓽ ꓙꓵ ꓙ ꓜꓲ ꓡꓰ ꓗꓳ ꓮ ꓕꓯ ꓪ ꓑꓯ ꓠꓴ ꓟ ꓡꓰ ꓡꓰ ꓬꓲ ꓠꓽ ꓔꓳ ꓫꓵꓽ ꓥ ꓐꓷ ꓐꓯ ꓤ ꓠꓬ ꓮꓽ ꓙꓵ ꓠꓯ ꓠꓲꓹ ꓡꓱ ꓡꓱ ꓡꓳ ꓟꓲ ꓟꓲ ꓗꓪ ꓔꓯ ꓢꓳ ꓠꓬ ꓕꓲ ꓡꓰ ꓥ ꓮ ꓕꓯ ꓟ ꓡꓰ ꓣꓳ ꓡꓰ ꓢꓴ ꓗꓳ ꓡꓳ ꓗꓪ ꓔꓬ ꓗꓷ ꓐꓯ ꓮ ꓕꓯ ꓔꓯ ꓐꓯ ꓔꓯ ꓟꓶ ꓫꓵꓽ ꓪꓴ ꓔꓯ ꓖꓶ ꓡ ꓢꓴ ꓟ ꓮ ꓢꓳ ꓐꓯ ꓪ ꓡꓰ ꓮꓸ ꓫꓵ ꓖꓶ ꓬꓲ ꓒ ꓮꓸ ꓫꓵ ꓑ ꓬꓯꓼ ꓘꓹ ꓒ ꓐꓰ ꓮꓽ ꓙꓵ ꓡꓰ ꓗꓪ ꓫꓵ ꓖꓳ ꓡꓱ ꓥ ꓟꓲ ꓡꓳ ꓟꓵ ꓗꓪ ꓮ ꓟꓶ ꓗꓪ ꓫꓵ ꓪꓰ ꓟꓽ ꓙꓵ ꓠꓬꓲ ꓡꓳ ꓟꓵ ꓕꓱ ꓟꓵ ꓡꓱ ꓮꓽ ꓙꓵ ꓘꓳ ꓤ ꓑꓯ ꓓꓽ ꓟ ꓡꓰ ꓗꓪ ꓛꓲ ꓬꓲ ꓠꓹ ꓟ ꓐꓱ ꓠꓯ ꓗꓹ ꓟ ꓘꓪ ꓢꓲ ꓔ ꓪꓴꓸ ꓡꓰ ꓖꓳ ꓠꓲ ꓮꓽ ꓜꓴ ꓠꓲ ꓖꓶ ꓣꓱꓽ ꓔꓯ ꓪꓴꓸ ꓡꓰ ꓗꓪ ꓛꓲ ꓠꓲ ꓟ ꓥ ꓮ ꓟꓲ ꓟꓽ ꓖꓴ ꓡ ꓪꓴꓸ ꓡꓰ ꓠꓲ ꓡꓳ ꓢꓴ ꓗꓳ ꓡꓳ ꓗꓪ ꓓꓰ ꓡꓳ ꓡꓳ ꓤ ꓕꓲ ꓡꓰ ꓡꓰ ꓐꓯ ꓢꓲ ꓠꓲ ꓮ ꓟꓶ ꓑꓯ ꓕꓲ ꓟ ꓠꓲ ꓣꓱꓽ ꓡꓰ ꓢꓴ ꓗꓳ ꓡꓳ ꓗꓪ ꓓꓰ ꓕꓲ ꓡꓰ ꓬꓲ ꓫꓵꓽ ꓥ ꓐꓯ ꓠꓴ ꓟ ꓓꓽ ꓣꓳ ꓪ ꓔꓯ ꓟꓲ ꓓꓳꓹ ꓓꓽ ꓪ ꓖꓰ ꓢꓲ ꓪꓽ ꓥꓳ ꓫꓵꓽ ꓗꓳ ꓟ ꓓꓰ ꓜꓴ ꓔꓯ ꓥꓪ ꓓꓽ ꓢ ꓣꓳ ꓙꓲ ꓖꓰ ꓤ ꓗꓹ ꓒꓳꓹ ꓟ ꓖꓴ ꓪ ꓮ ꓪꓽ ꓗꓷ ꓓꓴ ꓐꓳ ꓑꓳ ꓣꓳ ꓟ ꓥ ꓔ ꓮ ꓐꓳ ꓔꓯ ꓜꓴ ꓟ ꓡꓰ ꓢꓴ ꓔꓯ ꓡꓰ ꓬꓲ ꓫꓵꓽ ꓥ ꓖꓯ ꓣꓳ ꓥ ꓠꓴ ꓡꓰ ꓟ ꓗꓪ ꓫꓬꓹ ꓠꓴ ꓟ ꓐ ꓕꓲ ꓡꓰ ꓐꓯ ꓪ ꓪꓴꓸ ꓡꓰ ꓐꓯ ꓠꓬ ꓐꓯ ꓪꓴꓸ ꓡꓰ ꓣꓳ ꓠꓬ ꓚꓲ ꓐꓰ ꓕꓲ ꓒꓶꓻ ꓟ ꓖꓳ ꓕꓯ ꓥ ꓠꓴ ꓧꓹ ꓠꓲ ꓫꓵꓽ ꓟ ꓥ ꓔ ꓠꓲ ꓟ ꓫꓵꓽ ꓢꓲ ꓖꓳ ꓟ ꓥ ꓕꓱ ꓡꓱ ꓗꓪ ꓫꓵꓽ ꓪꓴꓸ ꓕꓱ ꓡꓱ ꓥ ꓟ ꓑꓳ ꓕꓲ ꓠꓲ ꓥꓪ ꓠꓴ ꓕꓱ ꓡꓱ ꓣꓳ ꓫꓵꓽ ꓥ ꓐꓯ ꓟ ꓚꓲ ꓐꓰ ꓒꓶꓻ ꓟ ꓖꓳ ꓕꓯ ꓬꓲ ꓪꓽ ꓖꓶ ꓠꓲ ꓢꓴ ꓡꓰ ꓪ ꓥꓪ ꓠꓴ ꓮꓸ ꓫꓵ ꓗꓹ ꓗꓴ ꓓꓴ ꓟꓽ ꓙꓳ ꓠꓲ ꓟꓲ ꓕꓲ ꓟ ꓠꓲ ꓬꓲ ꓙꓲ ꓙꓳ ꓥ ꓐꓯ ꓟ ꓬꓲ ꓪꓽ ꓖꓶ ꓕꓲ ꓐꓱ ꓮ ꓟꓶ ꓡꓰ ꓙꓲ-ꓢꓴ ꓐꓴ ꓢꓴ ꓟꓳꓽ ꓬꓲ ꓔꓯ ꓟꓬ ꓚꓲ ꓐꓲ ꓚ ꓟ ꓖꓶ ꓪ ꓬꓲ ꓪꓽ ꓗ ꓙꓲ-ꓢꓴ ꓔ ꓥ ꓟ ꓠꓲ ꓥ ꓠꓴ ꓔ ꓗ ꓡꓰ ꓐꓰ ꓕꓲ ꓠꓲ ꓪ ꓔ ꓗ ꓡꓰ ꓣꓳ ꓠꓲ ꓕꓲ ꓪ ꓗꓷ ꓕꓲ ꓟ ꓠꓲ ꓗꓷ ꓣꓳ ꓕꓲ ꓠꓲ ꓕꓲ ꓪ ꓐꓯ ꓠꓴ ꓟ ꓛꓲ ꓓꓴ ꓕꓲ ꓟ ꓥꓳ ꓐꓯ ꓠꓴ ꓟ ꓗꓪ ꓔ ꓧꓳ ꓔ ꓕꓲ ꓠꓲ ꓕꓲ ꓪ ꓐꓯ ꓠꓴ ꓟ ꓥ symbol ꓥ of unity ꓕꓲ ꓟ ꓠꓲ ꓣꓳ ꓠꓲ ꓢꓴ ꓔꓯ ꓕꓲ ꓟ ꓪ ꓓꓳ ꓫꓵ ꓥꓳ ꓐꓯ ꓠꓲ ꓐꓯ ꓢꓲ ꓠꓲ ꓬꓲ ꓪꓽ ꓓꓰ ꓖꓶ ꓐꓯ ꓪ ꓖꓳ ꓡꓱ ꓥ ꓟꓲ ꓪꓽ ꓬꓰ ꓕꓲ ꓧꓪ ꓠꓬ ꓔ ꓠꓽ ꓟ ꓔ ꓡ ꓡ ꓐꓯ ꓖꓶ ꓠꓲ ꓐꓯ ꓓꓴ ꓟ ꓔꓯ ꓪꓽ ꓥ ꓟꓲ ꓙꓽ ꓜ ꓐꓯ ꓓꓴ ꓟ ꓠꓯ ꓟ ꓥ ꓢꓲ ꓒ ꓪꓴꓽ ꓖꓶ ꓙꓽ ꓜ ꓢꓲ ꓒ ꓪꓴꓽ ꓓꓰ ꓖꓲ ꓢꓲ ꓠꓽ ꓠꓬꓲ ꓪ ꓬꓲ ꓓꓻ ꓟ ꓬꓲ ꓓꓻ ꓪꓽ ꓬꓲ ꓓꓻ ꓥ ꓐꓯ ꓮ ꓕꓽ ꓐꓯ ꓓꓴ ꓟ ꓔꓯ ꓠꓲ ꓧꓶꓽ ꓟꓲ ꓗꓪ ꓙꓳ ꓡ ꓥꓳ꓿ ꓮ ꓕꓽ ꓖ ꓡ ꓟꓲ ꓗꓪ ꓙꓳ ꓡ ꓥꓳ꓿ ꓕꓯ ꓟꓲ ꓗꓪ ꓙꓳ ꓡ ꓠꓹ ꓪ ꓐꓰ ꓕꓱ ꓡꓱ ꓥꓳ ꓫꓵ꓿ ꓡ ꓟ ꓠꓲ ꓔꓲ ꓬꓰ ꓪꓰ ꓑ ꓢꓲ ꓐꓳ ꓠꓲ ꓡꓳ ꓫꓵ ꓥꓳ ꓟ ꓥ꓿ ꓳ ꓡꓱ ꓠꓲ ꓐꓯ ꓓꓴ ꓟ ꓠꓲ ꓕꓱ ꓡꓱ ꓫꓵ ꓐꓯ ꓥ ꓐꓯ ꓓꓴ ꓟ ꓟ ꓥ꓿ ꓳ ꓡꓱ ꓠꓲ ꓥꓪ ꓠꓴ ꓡꓳ ꓗꓪ ꓔꓬ ꓢꓳ ꓐꓴ ꓠꓽ ꓠꓲ ꓥꓪ ꓠꓴ ꓘꓶꓸ ꓓꓰ ꓠꓲ ꓐꓯ ꓟ ꓐꓱ ꓠꓲ ꓮ ꓟꓶ ꓙꓳ ꓡꓰ ꓳ ꓡꓱ ꓙꓽ ꓗꓷ ꓔꓬ ꓥꓪ ꓠꓴ ꓗꓳ ꓟ ꓓꓰ ꓬꓰ-ꓢꓴ ꓜꓴ ꓟ ꓠꓲ ꓮ ꓟꓬ ꓙꓳ ꓔꓶ ꓙꓳ ꓔꓬ ꓟ ꓥ꓿ ꓪꓴꓸ ꓡꓰ ꓕꓲ ꓟ ꓑꓯꓹ ꓠꓲꓹ ꓟ ꓠꓯꓸ ꓥ ꓛꓱꓼ ꓓꓴ ꓡ ꓗꓳ ꓔ ꓐꓳ ꓡꓰ ꓚꓳ ꓡꓳ ꓫꓬ ꓡꓰ ꓫꓵꓽ ꓖꓶ ꓙꓳ ꓐꓴ ꓟ ꓥ꓿ ꓮ ꓠ ꓕꓽ ꓬꓰ ꓟꓽ ꓟ ꓠꓽ ꓟꓴ ꓟꓵ ꓪ ꓔꓲ ꓢꓴ ꓪꓽ ꓠꓲ ꓑꓯꓹ ꓟ ꓗꓪ ꓞꓳ ꓡ ꓥ꓾ ꓙꓳ ꓡ ꓥ꓾ ꓐꓶ ꓡ ꓥ꓾ ꓑꓳ ꓡ ꓥ ꓐꓱ ꓫꓵꓽ ꓖꓶ ꓙꓬ ꓫꓸ ꓔ ꓟꓽ ꓢꓷ ꓐꓯ ꓠꓯ ꓟ ꓠꓯ ꓟ ꓥ꓿ ꓕꓽ ꓙꓬ ꓫꓸ ꓬꓲ ꓮꓽ ꓘꓶꓸ ꓙꓬ ꓫꓸ ꓠꓬꓲ ꓜꓲ ꓐꓴ ꓔꓯ ꓢꓲ ꓒ ꓬꓰ-ꓢꓴ ꓙꓲ-ꓢꓴ ꓠꓲꓹ ꓛꓳ ꓒꓯꓹ ꓐꓴ ꓔꓯ ꓮ ꓡꓯ ꓮ ꓡꓯ ꓮ ꓡꓯ ꓮ ꓡꓯ ꓠꓴ ꓪꓽ ꓙꓵꓻ ꓠꓲꓹ ꓟ ꓠꓴ ꓪꓽ ꓙꓵꓻ ꓠꓲꓹ ꓟ ꓠꓽ ꓳ ꓒꓲ ꓫꓵꓸ ꓕꓲ ꓟ ꓪꓽ ꓡꓰ ꓟꓽ ꓙꓳ꓿ ꓕꓽ ꓪꓽ ꓡꓰ ꓳ ꓟꓽ ꓥ꓿ ꓪꓽ ꓡꓯ ꓙꓳ ꓙꓰ ꓟꓶ ꓡꓰ ꓠꓲ ꓪꓽ ꓜꓴ ꓟ ꓠꓲ ꓙꓲ ꓙꓲ ꓐ ꓡ ꓢꓲ ꓥ ꓐꓯ ꓪꓽ ꓔꓯ ꓪꓽ ꓠꓬ ꓐꓯ ꓫꓵ ꓳ ꓒꓲ ꓫꓵꓸ ꓕꓲ ꓟ ꓪꓽ ꓡꓰ ꓠꓬꓲ ꓟꓯꓸ ꓣꓳ ꓔꓯ ꓑꓯꓹ ꓔꓯ ꓕꓲ ꓘꓹ ꓘꓳ ꓔꓯ ꓑꓯꓹ ꓬꓰ ꓟ ꓔꓯ ꓖꓪ ꓜꓲ ꓙꓳ ꓜꓲ ꓕꓱ ꓡꓱ ꓗ ꓡ ꓠꓬꓲ ꓗ ꓡ ꓙꓳ ꓧꓳ ꓠꓬꓹ ꓙꓰ ꓟꓶ ꓠꓽ ꓮ ꓟ ꓪꓴ-ꓢ ꓠꓲ ꓡꓰ ꓖꓶ ꓟ ꓥ꓿ ꓫꓬꓹ ꓕꓳ ꓖꓶ ꓟ ꓧꓳ ꓪꓴ-ꓢ ꓠꓲ ꓠꓽ ꓮ ꓡꓯ ꓠꓴ ꓜꓳ ꓙꓲ ꓠꓲ ꓟ ꓬꓲ-ꓓ ꓠ ꓠꓬꓲ ꓠꓬꓲ ꓟ ꓥ꓿ ꓪꓴꓸ ꓡꓰ ꓠꓲ ꓖꓳ ꓓ ꓐꓴ ꓖꓳ ꓛꓲ ꓣꓳ ꓫꓵ ꓙꓬ ꓫꓸ ꓟ ꓕꓳ ꓟ ꓠꓯ ꓟꓲ ꓠꓯ ꓗꓪ ꓙꓳ ꓙꓳ꓿ ꓪꓴꓸ ꓡꓰ ꓟꓲ ꓙꓬ ꓫꓸ ꓟ ꓟꓬ ꓡꓰ ꓕꓯ ꓙꓲ ꓠꓲ ꓒꓲ ꓬ ꓙꓳ ꓟ ꓟꓬ ꓠꓬ ꓙꓲ ꓠꓲ ꓒꓲ ꓙꓲ ꓠꓲ ꓪꓴ ꓡ ꓠꓬ ꓩꓲ ꓐꓯ ꓠꓴ ꓟ ꓥ ꓙꓳ ꓟ ꓒꓲ ꓣꓳ ꓫꓵ ꓥꓳ ꓫꓵ꓿ ꓮ ꓡꓲ ꓟ ꓢꓲ ꓪꓴ ꓡ ꓝꓲ ꓐꓯ ꓙꓳ ꓟ ꓢꓲ ꓪꓴ ꓡ ꓝꓲ ꓐꓯ ꓥ ꓡꓯ ꓙꓲ ꓠꓲ ꓪꓴ ꓢꓲ ꓪꓴ ꓡ ꓝꓲ ꓐꓯ ꓪꓴ-ꓢ ꓠꓲ ꓡꓶ ꓠꓽ ꓙꓳ ꓟ ꓣꓳ ꓕ ꓙꓳ ꓕ ꓙꓳ꓾ Don't be afraid. ꓕ ꓙꓳ ꓕ ꓙꓳ ꓫꓬꓹ ꓓꓳ ꓘꓶ ꓛꓲ ꓡꓱ ꓘꓶ ꓛꓲ ꓗꓪ ꓠꓲ ꓒ ꓐꓲ ꓙꓳ ꓕ ꓙꓳ ꓕ ꓙꓳ ꓕ ꓙꓳ ꓟ ꓖꓳ ꓡꓱ ꓠꓬꓲ ꓙꓳ ꓙꓲ ꓠꓲ ꓢꓲ ꓪꓴ ꓡ ꓝꓲ ꓡꓯ ꓐꓯ ꓟ ꓖꓳ ꓡꓱ ꓬꓰ ꓟ ꓣꓳ ꓕꓯ ꓟꓲ ꓗꓪ ꓙꓳ ꓥ ꓐꓰ ꓑꓯ ꓖꓳ ꓟ ꓔꓯ ꓔ ꓡ ꓠꓹ ꓪ ꓐꓰ ꓡ ꓗ ꓡ ꓠꓹ ꓪ ꓐꓰ ꓢꓲ ꓠꓬ ꓮꓲ ꓘꓴ ꓠꓯꓸ ꓗꓪ ꓥ ꓢꓯꓼ ꓧꓳ ꓓꓳ ꓑꓳ ꓧꓳ ꓓꓳ ꓠꓲ ꓟ ꓚꓳ ꓥ꓿ ꓮ ꓡꓲ ꓠꓬ ꓙꓲ-ꓢꓴ ꓙꓲ ꓠꓲ ꓗꓪ ꓐꓰ ꓬꓲꓼ ꓤ ꓥꓪ ꓠꓴ ꓥ ꓟꓲ ꓠꓲ ꓡꓰ ꓮ ꓟ ꓬꓲ ꓓꓽ ꓟ ꓙꓲ-ꓢꓴ ꓟ ꓙꓳ꓿ ꓗꓳ ꓠꓲ ꓖꓳ ꓗꓪ ꓐꓰ ꓥꓪ ꓟꓲ ꓔ ꓗ ꓡꓰ ꓐꓰ ꓕꓱ ꓡꓰ ꓐꓯ ꓠꓲ ꓫꓬ ꓟ ꓥ ꓡꓳ꓿ ꓕꓱ ꓐ ꓥꓪ ꓟꓸ ꓟꓲ ꓕꓲ ꓢꓲ ꓬꓲ ꓢꓲ ꓮ ꓖꓴ ꓡꓰ ꓢꓯꓼ ꓖꓶ ꓟ ꓢꓲ ꓮ ꓖꓴ ꓡꓰ ꓬꓲ ꓠꓲ ꓫꓬ ꓟ ꓥ꓿ ꓟꓴꓽ ꓗꓪ ꓕꓳ ꓶ 133 ꓕꓱ 1 ꓝꓲ ꓗꓪ ꓵ ꓥꓳ꓿ ꓠꓬꓲ ꓠꓹ ꓬꓲꓼ ꓤ ꓠꓬꓲ ꓤ ꓐꓴ ꓕꓲ ꓠꓲꓹ ꓕꓲ ꓪꓺꓼ ꓔꓬ ꓟ ꓠꓬ ꓮ ꓘꓶꓻ ꓙꓲˍ ꓟ ꓐꓰ ꓙꓳˍ ꓟ ꓥ ꓡꓳ꓿ ꓔꓴ ꓗꓪ ꓚꓲ ꓥꓳ ꓦꓲ-ꓐꓴ-ꓣꓴ ꓗꓪ ꓠꓽ ꓠꓲ ꓮ-ꓘꓷ-ꓡꓲ-ꓟꓷ-ꓫꓲ ꓟꓸ ꓟꓲ ꓝꓲ ꓕꓲ ꓟ ꓠꓬ ꓮ-ꓘꓷ-ꓡꓲ-ꓟꓷ-ꓫꓲ ꓢꓲ ꓥ꓿ ꓮ ꓠꓬꓲ ꓫꓵ ꓟ ꓥ꓿ ꓮ ꓠꓯ ꓐꓯ ꓠꓴ ꓠꓬ ꓡꓰ ꓢꓴ ꓥ ꓔꓯ ꓮ-ꓘꓷ-ꓡꓲ-ꓟꓷ-ꓫꓲ ꓠꓬ ꓮ ꓠꓯ ꓳ ꓢꓲꓳ ꓐꓯ ꓠꓬ ꓮ ꓠ ꓟ ꓥ꓿ ꓕꓲ ꓟ ꓠꓬꓲ ꓔꓯ ꓙꓲˍ ꓟ ꓓꓳ ꓠꓬꓲ ꓡꓯ ꓟ ꓥ꓿ ꓮ ꓠ ꓓꓳ ꓠꓬꓲ ꓮ ꓠ ꓐꓯ ꓠꓴ ꓟ ꓠꓯ ꓪ ꓟ ꓮ-ꓘꓷ-ꓡꓲ-ꓟꓷ-ꓫꓲ ꓪꓴ ꓔꓯ ꓮ ꓠ ꓕꓲ ꓟ ꓠꓽ ꓮ ꓠꓬꓲ ꓔꓯ ꓓꓳ ꓙꓲˍ ꓟꓲ ꓪꓴꓸ ꓛꓰ ꓪꓴꓸ ꓜꓽ ꓠꓬꓲ ꓔ ꓠꓽ ꓮ ꓠ ꓕꓲ ꓟ ꓮ ꓠꓬꓲ ꓔꓯ ꓜꓽ ꓙꓲˍ ꓟꓲ ꓮ ꓘꓶꓸ ꓠꓬꓲ ꓞꓲ ꓮ ꓠ ꓟ ꓧꓶꓸ ꓔꓯ ꓡꓳꓹ ꓫꓵꓽ ꓪꓴꓸ ꓙꓰ ꓟ ꓥ꓿ ꓮ ꓠ ꓐꓯ ꓠꓯ ꓪꓴꓸ ꓟ ꓠꓬ ꓮ-ꓘꓷ-ꓡꓲ-ꓟꓷ-ꓫꓲ ꓪꓴꓸ ꓟ ꓠꓬ ꓮ ꓘꓶꓸ ꓙꓲ ꓡꓳ ꓔꓯ ꓚ ꓪꓳ ꓡꓰ ꓢꓲ ꓠꓲ ꓮ ꓠꓹ ꓐꓯ ꓓꓳ ꓡꓳ ꓫꓵ꓿ ꓟꓸ ꓟꓲ ꓕꓲ ꓝꓲ ꓟ ꓓ-ꓪꓵ ꓠꓲ ꓐꓳ ꓦ ꓟ ꓠꓲ ꓠꓲ ꓚꓰ ꓥꓳ ꓗꓪ ꓠꓲ ꓮ ꓡ ꓥ꓿ ꓮ ꓠꓬꓲ ꓥꓪ ꓚꓳ ꓠꓲ ꓓ ꓐ how good it is for God's people living in harmony. How good ꓐꓯ ꓠꓽ ꓮ ꓠꓬꓲ ꓔꓯ ꓙꓬ ꓟꓲ ꓟꓸ ꓟꓲ ꓣꓳ ꓤ꓿ ꓡꓲ ꓢꓴ ꓥꓪ ꓚꓳ ꓠꓲ ꓮ ꓔꓯ ꓡꓳꓸ ꓠꓴ ꓟ ꓟꓽ ꓕꓲ ꓐꓯ ꓠꓴ ꓟ ꓥ꓿ ꓮ ꓡꓳ ꓙꓬ ꓡꓳ ꓟ ꓡꓰ ꓟꓽ ꓐꓯ ꓦ ꓙꓽ ꓟ ꓙꓽ ꓟ ꓥꓳ ꓪꓴꓸ ꓡꓰ ꓐꓯ ꓪꓴꓸ ꓫꓵ꓿ ꓮ ꓔꓯ ꓚꓬꓹ ꓓ-ꓪꓵ ꓠꓲ ꓐꓯ ꓟꓲ ꓠꓽ ꓮ ꓠꓹ ꓕꓲ ꓡꓰ ꓕꓲ ꓪꓽ ꓙꓰ ꓓꓴ ꓟ ꓠꓽ ꓮ ꓠꓬꓲ ꓔꓯ ꓙꓬ ꓟꓲ ꓐꓯ ꓟ ꓥ ꓡꓳ꓿ ꓟꓸ ꓟꓲ ꓕꓲ ꓝꓲ ꓠꓬ ꓮ ꓟꓶ ꓣꓳ ꓗꓪ ꓓꓴꓽ ꓙ ꓠꓬꓲ ꓣꓳ ꓬꓲ-ꓢꓷ-ꓡꓰ ꓡ ꓞꓳ ꓐꓴ ꓬꓲ-ꓢꓷ-ꓡꓰ ꓗꓴꓷꓼ ꓗꓪ ꓙꓳ ꓠꓲ ꓖ ꓩꓴ ꓗꓷ ꓔꓯ ꓬꓲ-ꓢꓷ-ꓡꓰ ꓡ ꓞꓳ ꓐꓴ ꓔꓯ ꓠꓬ ꓟꓲ ꓠꓯ ꓗꓪ ꓒꓬꓱ ꓙꓳ ꓝꓲ ꓪ꓿ ꓒꓬꓱ ꓙꓳ ꓝꓲ ꓪ ꓕꓳ ꓟ ꓥ ꓟꓲ ꓪꓴ-ꓢ ꓠꓲ ꓬꓲ ꓪꓽ ꓔꓯ ꓠꓬ ꓢꓯꓸ-ꓕꓱ-ꓑꓲ-ꓗꓳ ꓪ ꓐꓯ ꓟ ꓢꓯꓸ-ꓕꓱ-ꓑꓲ-ꓗꓳ ꓐꓯ ꓕꓳ ꓟ ꓠꓬ ꓡꓰ ꓥ ꓕꓲ ꓛꓱꓽ ꓬꓰ ꓟ ꓔꓴ ꓗꓪ ꓕꓽ ꓠꓬꓲ ꓐꓯ ꓫꓵ ꓕꓲ ꓖꓰ ꓤ ꓟꓴ ꓗꓳ ꓓꓴ ꓓꓴ ꓗꓪ ꓬꓲ ꓟꓲ ꓓꓳꓽ ꓕꓳ ꓟ ꓠꓽ ꓡꓲ ꓗꓴ ꓡꓰ ꓡꓰ ꓗꓪ ꓙꓰ ꓐꓰ ꓝꓲ ꓐꓯ ꓟ ꓬꓲ-ꓢꓷ-ꓡꓰ ꓡ ꓞꓳ ꓔꓯ ꓢꓲ ꓕꓯ ꓔꓴ ꓗꓪ ꓕꓲ ꓠꓬꓲ ꓠꓽ ꓧꓳ ꓡ ꓡꓰ ꓐꓰ ꓕꓲ ꓚꓰ ꓠꓷ ꓚꓰ ꓠꓷ ꓐꓯ ꓠꓽ ꓮ ꓟ ꓖꓶ ꓕꓲ ꓫꓵ ꓙꓳ ꓟ ꓢꓯꓸ-ꓕꓱ-ꓑꓲ-ꓔꓳ꓾ ꓢꓯꓸ-ꓕꓱ-ꓑꓲ-ꓗꓳ ꓲ-ꓡꓲ ꓪꓴꓽ ꓠꓬꓲ ꓟ ꓢꓯꓸ-ꓕꓱ-ꓑꓲ-ꓔꓳ ꓐꓯ ꓠꓽ ꓟ ꓠꓬꓲ ꓧꓳ ꓡ ꓡꓰ ꓚꓰ ꓓꓴ ꓝꓮꓲ ꓑꓬ ꓞꓳ ꓫꓵ ꓛꓱꓼ ꓡ ꓕꓯ ꓠꓬ ꓟꓽ ꓥ ꓢꓴ ꓖꓶ ꓠꓲ ꓔꓯ ꓢꓳ ꓡ ꓓꓴ ꓐꓯ ꓠꓽ ꓟ ꓖꓶ ꓕꓲ ꓫꓵ ꓙꓳ ꓖꓳ ꓡ ꓥ ꓟꓲ ꓬꓲ ꓪꓽ ꓬꓲ ꓪꓽ ꓬꓲ ꓟꓽ ꓐ ꓡ꓿ ꓢꓴ ꓔꓯ ꓢꓳ ꓓꓴ ꓟꓽ ꓥ ꓢꓴ ꓠꓲ ꓙꓽ ꓘꓶꓽ ꓓꓳ ꓛꓱꓽ ꓟꓽ ꓥ꓿ ꓢꓴ ꓔꓯ ꓢꓳ ꓢꓲ ꓠꓲ ꓧꓳ ꓡ ꓡꓰ ꓕꓲ ꓛꓲ ꓢꓲ ꓠꓽ ꓠꓽ ꓕꓲ ꓜꓴ ꓟ ꓠꓽ ꓬꓲ ꓪꓽ ꓦ ꓡꓱ ꓔꓯ ꓟ ꓪꓴ-ꓢ ꓠꓽ ꓮ ꓡꓲ ꓫꓵ ꓪꓴ-ꓢ ꓥ ꓢꓴ ꓗꓷ ꓪꓽ ꓠꓽ ꓕꓱ ꓡꓱ ꓕꓱ ꓢꓴ ꓥ ꓐꓷ ꓔꓯ ꓢꓳ ꓓꓴ ꓟꓽ ꓥ꓿ ꓠꓬꓲ ꓟꓶ ꓓꓴ ꓡꓰ ꓠꓬꓲ ꓐ ꓡꓰ ꓕꓱ ꓡꓱ ꓫꓵ ꓮ ꓘꓶ ꓟꓽ ꓙꓳ꓿ ꓮ ꓕꓽ ꓗꓳ ꓐꓳ ꓢꓯꓸ-ꓕꓱ-ꓑꓲ-ꓗꓳ ꓐꓯ ꓟꓽ ꓥ꓿ ꓗꓳ ꓐꓳ ꓖꓰ ꓐꓯ ꓠꓽ ꓟ ꓖꓶ ꓕꓱ ꓬꓳ-ꓠ ꓦꓬꓼ ꓠꓬꓲ ꓗꓪ ꓔ ꓑꓳ ꓖꓰ ꓠꓲ ꓟꓽ ꓫꓵ꓿ ꓬꓲ ꓪꓽ ꓪꓴ-ꓢ ꓠꓬ ꓪꓴ-ꓢ ꓢꓲ ꓪꓴ-ꓢ꓿ ꓬꓲ ꓪꓽ ꓪꓴ-ꓢ ꓟ ꓢꓴ ꓪꓴ-ꓢ ꓐꓶꓽ ꓒ ꓢꓴ ꓪꓴ-ꓢ ꓒꓬꓱꓼ ꓡ ꓝꓲ ꓠꓲ ꓟꓽ ꓫꓵ꓿ ꓖꓳ ꓡꓱ ꓬꓲ ꓪꓽ ꓔꓯ ꓖꓰ ꓤ ꓡꓲ ꓗꓴ ꓡꓲ ꓡꓰ ꓗꓪ ꓪꓴ-ꓢ ꓶꓼ ꓓꓳ ꓫꓵꓹ ꓓꓳ ꓚ ꓖꓰ ꓠꓹ ꓟ ꓐꓱ ꓕꓲ ꓟ ꓥ ꓟꓲ ꓟꓸ ꓒꓲ ꓡ꓿ ꓖꓳ ꓟ ꓑꓳ ꓞꓳ ꓗꓷ ꓠꓯ ꓬꓲ ꓪꓽ ꓔꓯ ꓬꓰ ꓬꓲ ꓪꓽ ꓠꓲꓽ ꓔꓯ ꓢꓲ ꓔꓯ ꓟꓯꓹ ꓕꓲ ꓗ ꓖꓰ ꓠ ꓗꓷ ꓕꓯ ꓬꓰ ꓪꓴ-ꓢ ꓠꓲ ꓬꓲ ꓪꓽ ꓔꓯ ꓐꓯ ꓟꓶ ꓘꓶꓽ꓿ ꓬꓲ ꓪꓽ ꓔꓯ ꓐꓯ ꓟꓶ ꓘꓶꓽ ꓟ ꓔ ꓑꓳ ꓝꓴꓲ ꓖꓶ ꓟ ꓔ ꓑꓳ ꓮꓽ ꓙꓵ ꓠꓽ ꓠꓲ ꓬꓲ ꓪꓽ ꓗꓴꓷꓼ ꓗꓪ ꓕꓲ ꓠꓹ ꓠꓯ ꓟꓽ ꓠꓬꓲ ꓬꓰ ꓓꓳ ꓐꓴ ꓬꓲ ꓟꓶ ꓗꓪ ꓠꓽ ꓥ ꓬꓲ ꓪꓽ ꓢꓲ ꓫꓵ ꓬꓲ ꓟꓶ ꓙꓳ ꓐꓴ ꓪ ꓔꓲ ꓟꓽ ꓙꓳ ꓖꓴ ꓟꓽ ꓥ꓿ ꓘꓶꓸ ꓕꓯ ꓓ-ꓪꓵ ꓢꓳ-ꓡꓳ-ꓟꓳ ꓙꓽ ꓟ ꓦꓬꓼ ꓠꓬꓲ ꓗꓪ ꓡꓰ ꓟꓽ ꓥ꓿ ꓮꓽ ꓙꓵ ꓠꓽ ꓢꓳ ꓡꓰ ꓓꓶꓽ ꓡ ꓝꓲ ꓠꓲ ꓗꓪ ꓠꓬꓲ ꓪ ꓡꓰ ꓟꓲ ꓠꓯ ꓡꓲ ꓗꓴ ꓡꓰ ꓡꓰ ꓗꓪ ꓡꓴꓽ ꓔꓯ ꓙꓰ ꓪ꓿ ꓕꓲ ꓐꓱ ꓠꓯ ꓕꓲ ꓟ ꓔꓯ ꓠꓬꓲ ꓫꓵ ꓠꓽ ꓠꓽ ꓔ ꓬꓲ ꓪꓴꓸ ꓔꓯ ꓫꓵ ꓟ ꓠꓲ ꓪꓴ-ꓢ ꓠꓲ ꓝꓴꓲ ꓓꓰ ꓢꓲ ꓠꓲ ꓪꓴ-ꓢ ꓠꓲ ꓕꓲ ꓡꓰ ꓝꓴꓲ ꓓꓰ ꓖꓶ ꓠꓲ ꓐꓯ ꓟꓵ ꓘꓶꓽ ꓗꓷ ꓟ ꓑꓳ ꓓꓴ ꓢꓲ ꓠꓲ ꓡꓲ ꓗꓴ ꓡꓲ ꓡꓰ ꓗꓪ ꓖꓰ ꓢꓴ ꓟꓵ ꓗꓪ ꓚꓳ ꓑ ꓟꓴ ꓠ ꓗꓹ ꓫꓵ ꓥ ꓐꓰ ꓕꓴ ꓟ ꓥ ꓟ ꓥ ꓮ ꓗꓷ ꓖꓳ ꓟ ꓓꓰ ꓟ ꓥ꓿ ꓪꓴ-ꓢ ꓓꓵꓽ ꓙꓱ ꓔꓯ ꓐꓲ ꓡꓰ ꓝꓲ ꓠꓹ ꓟ ꓐꓰ ꓮ ꓡꓲ ꓘꓪ ꓛꓲ ꓛꓲ ꓓꓰ ꓖꓰ ꓢꓲ ꓠꓲ ꓪꓴ-ꓢ ꓶꓼ ꓓꓳ ꓫꓵꓹ ꓓꓳ ꓚ ꓟꓸ ꓖꓰ ꓠꓹ ꓟ ꓐꓱ ꓕꓱ ꓡꓱ ꓫꓵꓽ ꓥꓳ꓿ ꓒꓬꓱ ꓙꓱ ꓝꓲˍ ꓟ ꓕꓱ ꓟ ꓠꓬ ꓮ ꓟꓶ ꓣꓳ ꓥ ꓟꓲ ꓬꓲ-ꓢꓷ-ꓡꓰ ꓡ ꓞꓳ ꓥ ꓐꓯˍ ꓟ ꓥ꓿ ꓣꓳ ꓠꓬ ꓬꓲ ꓫꓵꓼ ꓗꓪ ꓘꓶꓽ ꓫꓵꓽ ꓫꓵꓽ ꓗꓪ ꓟ ꓬꓲ-ꓢꓷ-ꓡꓰ ꓡ ꓞꓳ ꓐꓴ ꓥ ꓡꓳ꓿ ꓣꓳ ꓔꓯ ꓗꓷ ꓒꓬꓱ ꓙꓱ ꓝꓲ ꓪ꓿ ꓒꓬꓱ ꓙꓱ ꓝꓲˍ ꓟ ꓬꓲ ꓑꓶꓸ ꓠꓬ ꓡꓳꓽ ꓟꓵꓽ ꓗꓪ ꓒꓬꓱ ꓡ ꓟ ꓐꓰ ꓬꓲ-ꓢꓷ-ꓡꓰ ꓡ ꓞꓳ ꓔꓯ ꓬꓲ-ꓢꓷ-ꓡꓰ ꓗꓪ ꓒꓬꓱ ꓙꓰˍ ꓟ ꓬꓲ ꓑꓶꓸ ꓠꓬ ꓟꓽ ꓫꓬ ꓧꓳ꓿ ꓬꓲ-ꓢꓷ-ꓡꓰ ꓡ ꓞꓳ ꓐꓴ ꓒꓬꓱ ꓙꓰˍ ꓟ ꓠꓴ ꓟ ꓠꓬ ꓪꓴ-ꓢ ꓮꓽ ꓟꓬꓹ ꓔꓯ ꓢꓲ ꓮꓽ ꓟꓬꓹ ꓔꓯ ꓖꓼ ꓖꓰ ꓟ ꓗꓪ ꓐꓰ ꓪꓴ-ꓢ ꓕꓲ ꓟ ꓔꓯ ꓟꓽ ꓪꓴꓽ ꓓꓴ ꓕꓱ ꓢꓲ ꓥꓪ ꓟ ꓗꓹ ꓠꓬ ꓥꓪ ꓗꓷ ꓗꓷ ꓡꓰ ꓪ꓿ ꓪꓴ-ꓢ ꓥꓪ ꓛꓳꓼ ꓟ ꓔꓯ ꓦ ꓡꓱ ꓠꓬ ꓛꓳꓼ ꓗꓷ ꓗꓷ ꓡꓰ ꓪ꓿ ꓕꓱ ꓡꓱ ꓔꓯ ꓪ ꓬꓲ ꓟꓽ ꓠꓹ ꓬꓲ ꓧꓶꓽ ꓚ ꓟꓽ ꓙꓳ꓿ ꓖꓳ ꓡꓱ ꓠꓬꓲ ꓪ ꓔꓯ ꓪꓴ-ꓢ ꓡꓰ ꓝꓲ ꓐꓯ ꓟꓵ ꓘꓶꓽ ꓝꓲ ꓠꓲ ꓪ ꓔꓯ ꓐꓳ ꓟꓴꓽ ꓗꓪ ꓛꓱ ꓙꓰ ꓢꓲ ꓠꓲ ꓚꓳ ꓑꓸ ꓒꓬꓱꓼ ꓡ ꓝꓲˍ ꓡꓳ꓿ ꓣꓳ ꓐꓴ ꓠꓬ ꓣꓳ ꓡꓳ ꓟꓵꓽ ꓗꓪ ꓚꓬ ꓕꓲ ꓒꓬꓱꓼ ꓡ ꓟ ꓕꓳ ꓟ ꓠꓬ ꓟ-ꓡꓯ-ꓫꓲ-ꓮ ꓐꓰ ꓗꓪ ꓕꓲ ꓟꓲ ꓠꓲꓹ ꓡꓰ ꓐꓰ ꓖꓴ ꓪ꓿ ꓪꓴ-ꓢ ꓕꓲ ꓬꓲ ꓔꓶ ꓙꓲ ꓙꓳ ꓟ ꓥ꓿ ꓡꓳ ꓟꓵꓽ ꓗꓪ ꓒꓬꓱꓼ ꓡ ꓟ ꓫꓵꓽ ꓠꓬ ꓡꓳ ꓟꓵꓽ ꓗꓪ ꓟ ꓥ꓿ ꓕꓱ ꓡꓱ ꓫꓵꓽ ꓫꓸ ꓓꓴ ꓟꓳꓼ ꓓꓴ ꓫꓵꓻ ꓗ ꓟ ꓙꓲ ꓕꓱ ꓡꓱ ꓟ ꓬꓲ ꓑꓶꓸ ꓟꓬꓹ ꓙꓳ ꓟ ꓗꓪ ꓐꓰ ꓡꓳ ꓟꓵꓽ ꓗꓪ ꓐꓰ ꓧꓪ ꓞꓹ ꓧꓪ ꓓꓳ ꓟ ꓗꓷ ꓫꓸ꓿ ꓖꓳ ꓡꓱ ꓞꓲ ꓠꓲ ꓗꓪ ꓟꓬꓹ ꓖꓰ ꓡꓰ ꓖꓰ ꓪ ꓟ ꓥ꓿ ꓞꓲ ꓠꓲ ꓟꓬꓹ ꓖꓰ ꓡꓰ ꓖꓰ ꓪ꓿ ꓮ ꓡꓲ ꓢꓴ ꓐꓴ ꓟꓵꓽ ꓗꓪ ꓔꓬ ꓢꓴ ꓠꓬ ꓟꓬꓹ ꓡ ꓔꓬ ꓬꓲ ꓪꓴꓸ ꓠꓬ ꓕꓯ ꓟꓵꓽ ꓗꓪ ꓛꓲ ꓡ ꓪ ꓟ ꓥ꓿ ꓕꓯ ꓟꓵꓽ ꓗꓪ ꓔꓲ ꓑꓲ ꓡ ꓖꓶ ꓪ꓿ ꓬꓲ ꓪꓴꓸ ꓑꓲ ꓡ ꓢꓴ ꓠꓬ ꓟꓸ ꓒ ꓟꓳ ꓟꓳ-ꓣꓲ-ꓢ ꓐꓴ ꓕꓲ ꓟ ꓥ꓿ ꓬꓲ ꓪꓽ ꓟꓶ ꓙꓰ ꓖꓶ ꓥ ꓠꓴ ꓪ ꓘꓲ-ꓫꓬꓼ ꓦꓲ-ꓢꓴ ꓟꓬ ꓛꓳ ꓔ ꓬꓲ ꓪꓽ ꓟꓶ ꓕꓯ ꓖꓶ ꓫꓵꓻ ꓣꓳ ꓠꓬ ꓐ ꓔ ꓗꓪ ꓪꓴ-ꓢ ꓟꓲꓽ ꓬꓰ ꓢꓴ ꓠꓬ ꓟꓲ-ꓫꓲ-ꓠꓷ-ꓣꓲ ꓳ ꓡꓱ ꓥ ꓟꓲ ꓘꓳ ꓢꓴ ꓔꓶ ꓗꓪ ꓛꓲ ꓮ ꓘꓹ ꓟ ꓟꓳ ꓟ ꓥ꓿ ꓮ ꓔꓯ ꓔꓶ ꓖꓰ ꓛꓬ ꓖꓰ ꓖꓪ ꓚ ꓬꓰ ꓝꓲ ꓠꓲ ꓬꓲ ꓞꓲ ꓡꓯ ꓔꓯ ꓗꓹ ꓠꓬ ꓘꓳ ꓢꓴ ꓗ ꓮ ꓘꓹ ꓔꓶ ꓖꓳ ꓫꓵ ꓠꓬ ꓘꓹ ꓟ ꓙꓳ ꓐꓴ꓿ ꓮ ꓔꓯ ꓬꓲ ꓪꓽ ꓔꓯ ꓗꓪ ꓟꓶ ꓤ ꓟ ꓔꓬ ꓗꓸ ꓠꓯ ꓕꓲ ꓞꓲ ꓔꓬ ꓕꓲ ꓘꓳ ꓠꓬꓲ ꓘꓳ ꓔꓬ ꓡ ꓖꓰ ꓕꓲ ꓘꓳ ꓠꓬꓲ ꓘꓳ ꓔꓬ ꓡ ꓖꓰ ꓕꓱ ꓡꓱ ꓫꓵꓽ ꓥ ꓐ꓿ ꓖꓳ ꓡꓱ ꓟ ꓒ ꓟꓳ-ꓣꓲ-ꓢ ꓐꓴ ꓕꓲ ꓕꓲ ꓗꓪ ꓛꓲ ꓔ ꓠꓲ ꓬꓲ ꓪꓽ ꓠꓬ ꓔꓯ ꓗꓪ ꓬꓲ ꓘꓳ ꓬꓲ ꓠꓲ ꓠꓬꓹ ꓖꓳ ꓟ ꓥ꓿ ꓟꓶ ꓤ ꓕꓲ ꓠꓬꓹ ꓪꓳ ꓕꓱ ꓟ ꓥꓳ꓿ ꓔꓯ ꓗꓪ ꓮ ꓟꓶ ꓠꓬ ꓠꓬꓲ ꓘꓳ ꓮ ꓟꓯꓹ ꓘꓳ ꓡꓳ ꓟ ꓥ꓿ ꓮ ꓟꓯꓹ ꓘꓳ ꓔꓯ ꓗꓪ ꓔꓬ ꓗꓷ ꓪ꓿ ꓮ ꓔꓯ ꓟꓲ ꓠꓯ ꓪꓽ ꓠꓲ ꓡꓰ ꓩꓴ-ꓓꓰ-ꓫꓲ ꓟ ꓥ꓿ ꓗꓷ ꓢꓴ ꓔꓶ ꓠꓹ ꓟ ꓐꓴ ꓦꓲ ꓚꓲ ꓟ ꓜꓶꓻ ꓖꓶ ꓪ꓿ ꓦꓲ ꓚꓲ ꓜꓶꓻ ꓗꓸ ꓠꓯ ꓕꓱ ꓡꓰ ꓡꓯꓼ ꓫꓵ ꓦꓲ ꓚꓲ ꓕꓲ ꓟ ꓔꓯ ꓗꓪ ꓚꓳ ꓜꓶꓻ ꓫꓬꓹ ꓜꓶꓻ ꓠꓹ ꓟ ꓐꓱ ꓗꓪ ꓠꓲ ꓡꓳ ꓟꓵ ꓗꓪ ꓚꓳ ꓖꓶ ꓠꓲ ꓪꓴ-ꓢ ꓟꓲ ꓢꓴ ꓣꓱꓽ ꓬꓰ ꓪ ꓟ ꓥ꓿ ꓮ ꓟꓶ ꓔꓯ ꓗꓪ ꓘꓹ ꓠꓬ ꓟꓸ ꓒ ꓐꓴ ꓔꓯ ꓟꓲ ꓬꓲ ꓑꓯ ꓠꓹ ꓪ ꓐꓯ ꓛꓲ ꓡ ꓢꓴ ꓜꓲ ꓐ ꓔꓯ ꓗꓪ ꓟꓯꓸ ꓔ ꓡꓳ ꓖꓽ ꓟ ꓓꓰ ꓗꓪ ꓚꓳ ꓠꓲ ꓟꓶ ꓙꓲ ꓠꓹ ꓗꓪ ꓚꓳ ꓣꓱꓽ ꓡꓰ ꓢꓴ ꓓꓴ ꓮ ꓟꓬꓹ ꓔꓯ ꓗꓪ ꓛꓲ ꓡꓳ ꓟ ꓣꓳ ꓪ ꓡꓯ ꓗꓷ ꓛꓲ ꓔꓯ ꓐꓯ ꓛꓲ ꓛꓲ ꓔꓯ ꓗꓪ ꓕꓲ ꓪꓺꓼ ꓔ ꓢꓲ ꓶ ꓥꓳ ꓫꓵꓸ ꓟꓲ ꓬꓲ ꓗꓹ ꓔ ꓮ ꓟꓲ ꓥꓪ ꓫꓵ ꓑ ꓙꓽ ꓮ ꓟꓶ ꓗꓳ ꓞꓳ ꓟ ꓠꓬꓲ ꓞꓲ ꓗꓹ ꓔꓯ ꓙꓳ ꓙꓳ ꓮ ꓓꓴ ꓙꓳ ꓟꓶ ꓓ ꓟ ꓟ ꓥ꓿ ꓠꓬꓲ ꓞꓲ ꓗꓹ ꓔꓬ ꓗꓷ ꓕꓯ ꓮꓽ ꓙ ꓟꓽ ꓥ ꓕꓯ ꓟꓵ ꓡꓱ ꓫꓵꓽ ꓗꓪ ꓘꓳ ꓢꓴ ꓕꓱ ꓟ ꓔꓶ ꓠꓹ ꓐꓱ ꓡꓳ ꓡꓯ ꓢ ꓢ ꓩꓴ ꓡꓰ ꓩꓴ ꓫꓬ ꓟꓽ ꓥ ꓣꓱꓽ ꓢꓷ꓿ ꓔꓱ ꓫꓵꓽ ꓗꓪ ꓘꓳ ꓢꓴ ꓕꓱ ꓠꓬ ꓟꓽ ꓥ ꓪꓽ ꓜꓴ ꓟꓵ ꓗꓪ ꓟꓶ ꓮ ꓟ ꓣꓳ ꓡꓳ ꓫꓵ ꓡꓰ ꓢꓴ ꓔꓶ ꓮ ꓟ ꓠꓬ ꓢ ꓘꓶ ꓐꓴ ꓡꓳ ꓟꓽ ꓥ꓿ ꓟꓸ ꓒ ꓔ ꓒ ꓠꓴ ꓟ ꓪꓽ ꓧꓪ ꓥ ꓟꓽ ꓥ ꓟꓸ ꓒ ꓮ ꓢ ꓩꓴ ꓔꓯ ꓔꓳ ꓙ ꓘꓶ ꓢꓲ ꓠꓲ ꓙꓳ ꓐꓯ ꓗꓷ ꓓꓻ ꓒ ꓜꓽ ꓘꓹ ꓒ ꓐꓯ ꓘꓶ ꓟ ꓠꓽ ꓓꓻ ꓒ ꓠꓽ ꓜꓽ ꓘꓹ ꓒ ꓐꓯ ꓫꓵꓽ ꓥ꓿ ꓔꓱ ꓫꓵꓽ ꓥꓳ ꓮ ꓘꓶ ꓓꓻ ꓪꓽ ꓢꓲ ꓠꓲ ꓖꓶ ꓓꓻ ꓮ ꓟ ꓣꓳ ꓗꓪ ꓕꓯ ꓟꓲ ꓗꓪ ꓣꓳ ꓡꓳ ꓫꓵ ꓡꓳ ꓢꓴ ꓓꓴ ꓮ ꓟ ꓔꓯ ꓗꓪ ꓫꓬꓹ ꓔꓳ ꓙꓳ ꓒꓴ ꓔꓯ ꓠꓲ ꓗꓪ ꓙꓳ ꓢꓳ ꓓꓳ ꓢꓳ ꓜꓳ ꓟ ꓡꓰ ꓘꓳ ꓢꓴ ꓟꓸ ꓒ ꓬꓲ ꓔꓯ ꓐꓴ ꓮ ꓟꓬ ꓐꓬꓱ ꓕꓯ ꓠꓯ ꓟꓸ ꓒ ꓬꓲ ꓫꓳ ꓖꓪ ꓬꓲ ꓔꓯ ꓟ ꓥ ꓬꓲ ꓔꓯ ꓖꓶ ꓜꓽ ꓪ ꓕꓯ ꓪꓴ-ꓢ ꓠꓬꓲ ꓟꓲ ꓪꓴ-ꓢ ꓟꓲ ꓟꓽ ꓓꓳ ꓡꓳ ꓔꓬ ꓪꓴ-ꓢ ꓗꓴꓷꓼ ꓜꓲ ꓟꓳ ꓡ ꓔꓬ ꓪ ꓟꓽ ꓥ꓿ ꓬꓳ ꓚꓰ ꓔꓬ ꓪ ꓬꓰ ꓗꓪ ꓐꓰ ꓗꓳ ꓢꓴ ꓖꓳ ꓟꓬ ꓡ ꓟꓽ ꓥ꓿ ꓮ ꓟ ꓐꓳ ꓠꓲ ꓣꓳ ꓗꓪ ꓐꓰ ꓖꓶ ꓐꓳ ꓠꓲ ꓣꓳ ꓗꓪ ꓠꓴ ꓠꓯ ꓚꓬꓴ ꓒꓬꓹ ꓮ ꓔꓯ ꓓꓳ ꓟꓬ ꓓ ꓟꓽ ꓥ꓿ ꓑꓳ-ꓔꓯ ꓔ ꓢ ꓒꓬꓹ ꓐꓯ ꓮ ꓫꓵ ꓑꓳ ꓓꓳ ꓪ ꓔꓯ ꓗꓪ ꓠꓯ ꓔꓳ ꓠꓲ ꓗꓳ ꓓ ꓐꓳ ꓪ ꓘꓴ ꓡ ꓢꓴ ꓞꓳ ꓡꓰ ꓐꓴ ꓗꓷ ꓠꓬ ꓔꓯ ꓗꓪ ꓡꓳ ꓧꓶ ꓡꓰ ꓐ ꓐꓯ ꓟꓽ ꓥ꓿ ꓕꓯ ꓒ ꓠꓲ ꓐꓯ ꓫꓵ ꓡꓰ ꓐ ꓟꓽ ꓥ꓿ ꓞꓳ ꓫꓵ ꓡꓰ ꓐꓯ ꓞꓳ ꓫꓵ ꓡꓰ ꓔꓯ ꓗꓪ ꓪ ꓘꓴ ꓤ ꓠ ꓠꓹ ꓕꓱ ꓡꓱ ꓗꓳ ꓞꓳ ꓓꓴ ꓟ ꓫꓬꓹ ꓔꓯ ꓗꓷ ꓢꓲ ꓠꓲ ꓔꓯ ꓗꓪ ꓦ ꓤ ꓤ ꓪ ꓠꓹ ꓐꓴ ꓠꓽ ꓦ ꓗꓪ ꓟ ꓮꓽ ꓚꓵ ꓛꓲ ꓐꓴ ꓠꓹ ꓟ ꓐꓰ ꓬꓲ ꓔꓶ ꓧꓪ ꓚꓲ ꓓꓴ ꓡꓰ ꓕꓲ ꓟ ꓕꓱ ꓡꓱ ꓒꓲꓼ ꓡ ꓟ ꓕꓳ ꓟ ꓥ ꓟꓲ ꓬꓲ ꓚ ꓬꓲ ꓚ ꓗꓪ ꓙꓳ ꓧꓳ ꓟꓳ ꓢꓲ ꓕꓱ ꓡꓱ ꓮꓽ ꓚꓵ ꓢꓯꓼ ꓪ ꓔ ꓡ ꓟ ꓗꓪ ꓬꓲ ꓟꓲ ꓕꓯ ꓟꓲ ꓗꓪ ꓘꓳ ꓢꓳ ꓕꓱ ꓡꓱ ꓟꓬ ꓡ ꓟ ꓥ ꓡꓳ꓿ ꓬꓲ-ꓢꓷ-ꓡꓰ ꓞꓳ ꓐꓴ ꓔꓯ ꓐꓴ ꓟꓴ ꓗꓪ ꓚꓳ ꓑꓸ ꓡꓳ ꓓꓯ ꓙꓰ ꓔꓯ ꓪꓴ-ꓢ ꓡꓰ ꓐꓯ ꓔ ꓗꓷ ꓦꓬꓼ ꓟ ꓕꓲ ꓫꓵꓽ ꓙꓳ꓿ ꓖꓳ ꓟ ꓫꓵꓽ ꓙꓳ ꓥ ꓟ ꓕꓯ ꓠꓬ ꓥꓪ ꓤ ꓥꓪ ꓠꓲ ꓐꓳ ꓥꓪ ꓑ ꓫꓬꓼ ꓐꓳ ꓠꓴ ꓪꓽ ꓔꓯ ꓠꓬꓲ ꓟꓲ ꓥꓪ ꓠꓲ ꓠꓴ ꓪꓽ ꓙꓲ ꓕꓲ ꓟꓽ ꓙꓳ ꓖꓴ ꓪ ꓔꓲ ꓟꓽ ꓙꓳ ꓖꓴ ꓡꓰ ꓠꓴ ꓪꓽ ꓠꓬ ꓐꓴ ꓟꓵ ꓗꓪ ꓚꓳ ꓑꓸ ꓟꓴ ꓠ ꓗꓹ ꓬꓰ ꓥꓳ ꓫꓸ ꓠꓴ ꓟꓴ ꓓꓽ ꓘꓶ ꓔꓳ ꓙꓳ ꓥꓳ ꓐꓯ ꓟ ꓙꓱ ꓘꓶ ꓓꓽ ꓟ ꓐꓯ ꓗꓷ ꓪ꓿ ꓮ ꓡꓲ ꓥ ꓟꓲ ꓬꓲ ꓓꓽ ꓟ ꓙꓳ ꓖꓳ ꓡꓱ ꓥ ꓟꓲ ꓕꓲ ꓐꓯ ꓢ ꓠꓴ ꓪꓽ ꓥꓪ ꓔꓯ ꓔꓲ ꓚꓱꓹ ꓡ ꓢꓲ ꓠꓲ ꓮ-ꓐ-ꓡ-ꓦ ꓪꓴ-ꓢ ꓬꓰ-ꓢ ꓪꓴ-ꓢ ꓬ-ꓗꓴ ꓪꓴ-ꓢ ꓔꓯ ꓡꓰ ꓠꓴ ꓪꓽ ꓕꓲ ꓟ ꓔꓯ ꓡꓰ ꓓꓽ ꓪꓴ ꓗꓪ ꓛꓬ ꓔꓯ ꓪꓴꓸ ꓓꓴ ꓕꓱ ꓐ ꓥꓳ ꓠꓬ ꓠꓴ ꓪꓽ ꓕꓲ ꓕꓲ ꓪꓽ ꓒꓬꓱꓼ ꓡ ꓥꓳ꓿ ꓠꓴ ꓪꓽ ꓪꓴ-ꓢ ꓕꓲ ꓟ ꓔꓯ ꓓꓴ ꓕꓲ ꓕꓳ ꓢꓲ ꓠꓲ ꓪꓴ-ꓢ ꓟ ꓟꓲ ꓗꓴ ꓠꓯꓸ ꓗꓪ ꓕꓲ ꓠꓲꓹ ꓕꓲ ꓪꓽ ꓒꓬꓱꓼ ꓡ ꓐ ꓠꓬ ꓠꓴ ꓪꓽ ꓔꓯ ꓶꓼ ꓤ ꓫꓱꓹ ꓤ ꓥꓪ ꓧꓳ ꓖꓶ ꓢꓲ ꓥ ꓐ ꓧꓶꓸ ꓕꓯ ꓟ ꓓꓯꓽ ꓢꓲ ꓧꓳꓽ ꓖꓶ ꓐꓯ꓿ ꓬꓲ-ꓢꓷ-ꓡꓰ ꓞꓳ ꓔꓯ ꓪꓴ-ꓢ ꓠꓲ ꓖꓶ ꓟ ꓶꓼ ꓤ ꓫꓱꓹ ꓤ ꓡꓯ ꓠꓲ ꓮ ꓟꓯꓹ ꓝꓸ ꓙꓳ ꓟ ꓮ-ꓐ-ꓡ-ꓦ ꓔꓯ ꓪꓴ-ꓢ ꓡꓰ ꓙ ꓟꓳ ꓕꓽ ꓟꓵ ꓡꓰ ꓥꓳ꓿ ꓮ-ꓐ-ꓡ-ꓦ ꓠꓴ ꓜꓲ ꓗꓪ ꓟꓲ ꓠꓴ ꓤ ꓠꓴ ꓠꓱ ꓠꓴ ꓡꓰ ꓑ ꓞꓲ ꓤ ꓡꓯꓸ ꓤ ꓮꓽ ꓙꓵ ꓔꓯ ꓠꓬ ꓥꓪ ꓖꓶ ꓤ ꓛꓲ ꓤ ꓠꓽ ꓠꓴ ꓗꓪ ꓐꓰ ꓐꓲ ꓡꓰ ꓝꓸ ꓥꓳ ꓕꓱ ꓐꓯꓳ꓿ ꓮ-ꓐ-ꓡ-ꓦ ꓕꓲ ꓣꓳ ꓡꓰ ꓙꓵꓻ ꓠꓲꓹ ꓙꓳˍ ꓟ ꓗꓪ ꓐꓰ ꓮ-ꓐ-ꓡ-ꓦ ꓕꓲ ꓣꓳ ꓪꓴ-ꓢ ꓔꓯ ꓟꓽ ꓥ ꓦ ꓡꓱ ꓐꓳˍ ꓟ ꓗꓪ ꓐꓰ ꓔꓱꓹ ꓚꓵˍ ꓟ ꓗꓪ ꓐꓰ ꓟꓶ ꓠꓹ ꓟ ꓶꓼ ꓤ ꓫꓵꓸ ꓤ ꓠꓬ ꓬꓲ ꓤ ꓠꓱ ꓬꓲ ꓡꓰ ꓑꓮꓲ ꓡꓰ ꓞꓲ ꓕꓲ ꓞꓲ ꓗꓸ ꓠꓯꓸ ꓕꓲ ꓞꓲ ꓟꓽ ꓐꓲ ꓡꓶꓽ ꓡꓰ ꓢꓲ ꓠꓲ ꓪꓴꓸ ꓟ ꓔꓯ ꓙꓽ ꓢꓲ ꓠꓲ ꓬꓲ-ꓢꓷ-ꓡꓰ ꓡ ꓞꓳ ꓞꓳ ꓫꓵꓽ ꓗꓪ ꓐꓰ ꓕꓲ ꓟꓲ ꓠꓯ ꓡꓱꓸ ꓠꓬ ꓥꓪ ꓶꓼ ꓤ ꓫꓵꓸ ꓤ ꓘꓳ ꓣꓴ ꓟꓶˍ ꓥꓳ꓿ ꓕꓱ ꓡꓱ ꓪꓴ-ꓢ ꓡꓰ ꓶꓼ ꓙꓱꓽ ꓗꓷ ꓔ ꓟ ꓙꓳ꓿ ꓠꓬꓲ ꓟꓲ ꓕꓱ ꓟ ꓐꓲ ꓡꓰ ꓕꓲ ꓟ ꓥ꓿ ꓠꓬꓲ ꓟꓲ ꓣꓳ ꓙꓰ-ꓢꓴ ꓥ ꓟꓲ ꓕꓯ ꓟꓵꓽ ꓗꓪ ꓛꓲ ꓡ ꓐꓯ ꓗꓷ ꓗꓪ ꓛꓲ ꓡ ꓠꓲꓽ ꓐꓬꓱꓽ ꓦ ꓡꓱ ꓗꓹ ꓖꓰ ꓙꓱ ꓗꓪ ꓥ ꓟꓲ ꓬꓰ-ꓢꓴ ꓦ ꓡꓱ ꓗꓹ ꓖꓰ ꓪꓴ-ꓢ ꓦ ꓡꓱ ꓞꓳ ꓥ ꓥ ꓠꓯ ꓟꓽ ꓥ꓿ ꓢꓲ ꓮꓽ ꓟꓬꓽ ꓠꓯ ꓗꓹ ꓬꓰ ꓪ ꓡꓰ ꓗꓹ ꓖꓰ ꓐꓯ꓿ ꓠꓬꓲ ꓟꓲ ꓔꓯ ꓗꓪ ꓠꓽ ꓣꓳ ꓕꓱ ꓡꓱ ꓟꓽ ꓟꓳꓻ ꓡ ꓟ ꓗꓳ ꓢꓴ ꓖꓳ ꓟꓽ ꓟꓳꓻ ꓡ ꓟ ꓟꓽ ꓥ꓿ ꓕꓲ ꓠꓲ ꓪꓽ ꓟ ꓠꓲꓹ ꓟ ꓟꓽ ꓙꓳ ꓡ꓿ ꓮꓸ ꓫꓵ ꓑꓳꓸ ꓓꓴ ꓠꓬꓲ ꓟꓲ ꓣꓳ ꓕꓲ ꓠꓲ ꓕꓲ ꓪꓽ ꓕꓲ ꓡꓰ ꓠꓹ ꓣꓳ ꓓ-ꓪꓴ ꓗꓪ ꓪꓴ-ꓢ ꓔꓯ ꓦ ꓡꓱ ꓟ ꓪꓴ-ꓢ ꓕꓲ ꓟ ꓔꓯ ꓡꓰ ꓮꓽ ꓙꓵ ꓠꓬ ꓕꓱ ꓡꓰ ꓦ ꓡꓱ ꓔꓬ ꓟ ꓗꓪ ꓮꓽ ꓙꓵ ꓢꓴ ꓕꓲ ꓟ ꓑꓳꓸ ꓓꓴ ꓠꓲ ꓪꓴ-ꓢ ꓠꓴ ꓠꓲꓹ ꓧꓶꓹ ꓚ ꓠꓴ ꓟ ꓠꓲ ꓣꓳ ꓧꓶꓹ ꓪ ꓡꓰ ꓣꓳ ꓫꓵꓽ ꓥꓳ ꓙꓰ꓿ ꓳ ꓡꓱ ꓠꓲ ꓠꓴ ꓪꓽ ꓮ ꓟꓶ ꓗꓪ ꓛꓲ ꓟꓽ ꓗꓪ ꓮ ꓡꓲ ꓗꓪ ꓠꓬꓹ ꓠꓬꓹ ꓫꓵꓽ ꓟꓲꓽ ꓡꓰ ꓬꓰ ꓢꓲ ꓒꓽ ꓬꓲ ꓠꓬꓲ ꓫꓵꓽ ꓡ ꓔꓲ ꓗꓪ ꓡ ꓔꓲ ꓗꓪ ꓡ ꓠꓲ ꓫꓸ ꓠꓴ ꓙꓳ ꓠꓹ ꓟꓽ ꓥ꓿ ꓪ ꓪꓽ ꓘꓴ ꓟ ꓡ ꓪ ꓦꓲ ꓘꓪ ꓙꓳ ꓓꓰ ꓠꓬꓹ ꓟꓽ ꓥ꓿ ꓕꓲ ꓐꓱ ꓠꓽ ꓢꓲ ꓒꓽ ꓠꓬꓲ ꓖꓶ ꓟꓲꓽ ꓬꓰ ꓢꓴ ꓙꓳ ꓐꓳ ꓟꓽ ꓥ꓿ ꓪ ꓡꓰ ꓟꓲ ꓕꓲ ꓠꓽ ꓠꓽ ꓠꓬ ꓪꓽ ꓘꓴ ꓡ ꓠꓹ ꓟꓽ ꓥ꓿ ꓮ ꓕꓯ ꓥ ꓟꓽ ꓥ꓿ ꓮ ꓕꓯ ꓠꓬ ꓣꓳ ꓪꓽ ꓘꓴ ꓗꓪ ꓔꓲ ꓗꓪ ꓠꓽ ꓬꓲ ꓧꓶꓽ ꓚ ꓠꓹ ꓟ ꓥꓳ ꓛꓲ ꓪꓴ-ꓢ ꓠꓴ ꓠꓲꓹ ꓧꓶꓽ ꓟꓶ ꓢꓴ ꓮꓽ ꓙꓵ ꓡꓱ ꓠꓽ ꓮ ꓡꓲ ꓥ ꓟꓲ ꓔꓲ ꓫꓵꓽ ꓗꓪ ꓩꓯ-ꓡꓳ-ꓫꓲ ꓪꓽ ꓘꓴ ꓤ ꓟ ꓗꓪ ꓟꓽ ꓖꓲ ꓠꓯ ꓠꓬꓲ ꓟꓽ ꓠꓽ ꓟꓽ ꓥ꓾ ꓠꓬꓲ ꓟꓽ ꓠꓽ ꓪ ꓫꓵꓽ ꓟꓽ ꓥ꓾ ꓠꓬꓲ ꓟꓽ ꓓ ꓢꓲꓽ ꓙꓰ ꓟ ꓠꓲ ꓟ ꓙꓳ ꓫꓵꓽ ꓪꓽ ꓘꓴ ꓬꓰ ꓟ ꓢꓲꓽ ꓙꓰ ꓣꓳ ꓫꓵꓽ ꓢꓲꓽ ꓙꓰ ꓔꓯ ꓕꓲ ꓪꓴꓽ ꓛꓳꓽ ꓒꓯꓹ ꓔꓯ ꓕꓲ ꓟꓳꓼ ꓧꓳ ꓞꓲ ꓧꓳ ꓟ ꓔꓯ ꓗꓪ ꓤ ꓪ ꓓ꓿ ꓮ ꓠꓴ ꓬꓰ ꓖꓳ ꓗꓪ ꓡꓰ ꓗꓹ ꓕꓲ ꓠꓬꓲ ꓓ꓿ ꓮ ꓠꓴ ꓬꓰ ꓖꓳ ꓗꓪ ꓕꓯ ꓕꓯ ꓥ ꓠꓴ ꓟꓬꓽ ꓖꓳ ꓬ ꓗꓴꓷ ꓬ ꓗꓴꓷ ꓠꓲꓹ ꓗꓪ ꓥꓳ ꓫꓵꓽ ꓟꓬꓽ ꓖꓳ ꓟꓬꓱ ꓓꓯ ꓗꓪ ꓥ ꓠꓴ ꓖꓬ ꓡꓰ ꓖꓬ ꓡꓰ ꓕꓯ ꓬꓲ ꓕꓯ ꓬꓲ ꓢ ꓘꓴ ꓥꓳ ꓥꓳ ꓠꓴ ꓟ ꓗꓹ ꓤ ꓠꓴ ꓤ ꓕꓯ ꓠꓴ ꓫꓵꓽ ꓥꓳ ꓫꓵꓽ ꓟ ꓥ ꓞꓳ ꓟꓳ ꓗꓪ ꓙꓲ ꓥꓳ ꓔꓯ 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 ꓥꓳ ꓥꓳ ꓮ ꓟꓶ ꓮ ꓘꓶ ꓥꓳ ꓥꓳ ꓢꓯꓼ ꓟ ꓠꓹ ꓟ ꓠꓽ ꓮ ꓘꓶ ꓓꓳ ꓪꓴꓸ ꓡꓰ ꓐꓯ ꓙꓽ ꓟ ꓠꓴ ꓟ ꓠꓯ ꓟ ꓥ꓿ ꓮ ꓐ ꓕꓽ ꓕꓲ ꓣꓳ ꓕꓽ ꓥ ꓖꓬꓳ꓿ ꓮ ꓐ ꓫꓵꓽ ꓑꓳꓸ ꓓꓴ ꓕꓲ ꓠꓬꓲ ꓔꓯ ꓥꓪ ꓟꓬ ꓗꓷ ꓟꓶ ꓘꓶ ꓟꓶ ꓗꓷ ꓬꓲ ꓔꓯ ꓬꓲ ꓔꓯ ꓟꓽ ꓠꓽ꓿ ꓮ ꓚꓵ ꓖꓪ ꓙꓰ ꓕꓽ ꓙꓲ ꓖꓴ ꓐꓽ ꓙ ꓟꓶ ꓗꓹ ꓔꓳ ꓚꓳ ꓚꓳ ꓬ ꓗꓷ ꓠꓬꓹ ꓢꓴ ꓜꓴ ꓟ ꓮ ꓘꓶ ꓫꓸ ꓜꓴ ꓟ ꓟꓶ ꓔꓶ ꓦꓲ ꓜꓴ ꓗꓪ ꓠꓬꓹ ꓢꓴ ꓟ ꓞꓳ ꓟꓳꓻ ꓡꓰ ꓥꓳ ꓤ ꓠꓬꓲ ꓥꓳ ꓠꓬ ꓐꓹ ꓐꓹ ꓡꓰ ꓥꓳ ꓤ ꓡꓰ ꓠꓽ ꓕꓲ ꓟꓲ ꓢ ꓡꓳ ꓠꓽ ꓕꓲ ꓟꓲ ꓢ ꓡꓳ ꓥꓳ ꓤ ꓦꓲ ꓟꓶ ꓠꓲ ꓥꓳ ꓤ ꓙꓳ ꓦꓲ ꓟꓶ ꓠꓲ ꓮꓽ ꓢꓴ ꓠꓯꓼ ꓙꓳ ꓛꓳ ꓙꓬ ꓝꓲ ꓕꓲ ꓑꓹ ꓔ ꓓꓶ ꓮꓸ ꓫꓵ ꓟ ꓞꓹ ꓫꓵ ꓙꓳ ꓕꓲ ꓐꓱ ꓫꓵ ꓮ ꓕꓯ ꓒꓯꓹ ꓟ ꓔꓯ ꓠꓲ ꓬꓲ ꓪꓽ ꓡꓯꓼ ꓒꓯꓹ ꓟ ꓪꓴꓽ ꓙꓳ ꓫꓵ ꓪꓽ ꓟꓵ ꓤ ꓐꓯ ꓠꓯ ꓟ ꓥ꓿ ꓧꓶꓸ ꓕꓯ ꓠꓯ ꓬꓰ ꓥꓳ ꓗꓷ ꓠꓯ ꓮ ꓕꓯ ꓪꓽ ꓟꓴ ꓠꓹ ꓔꓲ ꓖꓰ ꓓꓽ ꓖꓶ ꓛꓲ ꓫꓵ ꓤ ꓟ ꓥ꓿ ꓣꓳ ꓡꓳ ꓮ ꓟ ꓮ ꓕꓯ ꓒꓴ ꓔꓯ ꓐꓯ ꓓꓽ ꓟꓶ ꓘꓶꓸ ꓡ ꓠꓯ ꓘꓹ ꓞꓳ ꓓꓽ ꓪꓴꓽ ꓡ ꓕꓲ ꓟꓲ ꓚꓳ ꓡ ꓪꓴꓽ ꓤ ꓠꓬꓲ ꓡꓰ ꓚ ꓮ ꓟꓶ ꓠꓽ ꓕꓲ ꓠꓬꓲ ꓔꓶ ꓚꓳ ꓡꓰ ꓮ ꓗꓪ ꓒꓴ ꓔꓯ ꓐꓯ ꓪꓽ ꓟꓴ ꓓ ꓦꓯꓸ ꓟꓶ ꓘꓹ ꓤ ꓠꓬꓲ ꓠꓽ ꓖꓪ ꓦꓲ ꓟꓶ ꓟꓽ ꓖꓰ ꓢꓲ ꓠꓲ ꓡꓳꓸ ꓠꓬꓲ ꓟ ꓗꓪ ꓬꓲ ꓖꓳ ꓖꓳ ꓡ ꓑꓲ ꓡꓳ ꓓꓱ ꓬꓲ ꓒꓯꓹ ꓟ ꓡꓰ ꓪꓴꓽ ꓘꓳ ꓟꓳ ꓛꓲ ꓦꓲ ꓟ ꓗꓷ ꓢꓯꓼ ꓕꓯ ꓐꓴ ꓕꓱ ꓡꓱ ꓫꓵꓽ ꓠꓬꓲ ꓐꓴ ꓗꓹ ꓟꓳ ꓓ ꓟꓬ ꓑꓲ ꓡ ꓡ ꓡꓳ꓿ ꓮ ꓠꓯ ꓘꓴ ꓢꓯꓼ ꓐꓯ ꓕꓯ ꓠꓽ ꓣꓳ ꓠꓽ ꓠꓲ ꓘꓴ ꓢꓯꓼ ꓐꓯ ꓕꓯ ꓑ ꓙꓽ ꓕꓽ ꓙꓲ ꓠꓹ ꓐꓴ ꓮ ꓫꓵ ꓪ ꓔꓲ ꓘꓴ ꓠꓬꓹ ꓡꓯ ꓟ English ꓪ ꓔꓯ help, help, help us, help us. ꓮ ꓟꓶ ꓟꓲ ꓠꓲ ꓕꓲ ꓟꓲ ꓠꓲ ꓗꓪ ꓕꓲ ꓘꓴ ꓔꓬ ꓟ ꓗꓷ ꓡꓰ ꓟ ꓣꓳ ꓠꓽ ꓠꓹ ꓑꓳ ꓟ ꓙꓳ ꓡꓰ ꓠꓲ ꓗꓲ ꓡꓲ ꓟ ꓠꓽ ꓠꓹ ꓠꓬꓲ ꓢꓶ ꓐꓯ ꓠꓹ ꓪ ꓡꓰ ꓒꓴ ꓫꓵ ꓠꓲ ꓫꓵ ꓗꓪ ꓫꓵ ꓟ ꓠꓹ ꓕꓲ ꓡꓰ ꓕꓲ ꓙꓱ ꓡꓰ ꓕꓲ ꓩꓴ ꓣꓳ ꓔꓯ ꓠꓬꓲ ꓟꓲ ꓳ ꓧꓪ ꓔꓬ ꓢꓴ ꓬꓲ ꓙ ꓡꓯ ꓟ ꓬꓲ ꓙ ꓡꓯ ꓟ ꓐꓯ ꓢꓲ ꓟ ꓫꓵ ꓘꓶ ꓗꓪ ꓛꓲ ꓟ ꓦꓲ ꓟ ꓡꓰ ꓩꓴ ꓛꓲ ꓔ ꓠꓬ ꓢ ꓠꓬ ꓘꓴ ꓬꓰ ꓟ ꓢꓲ ꓖꓰ ꓕꓽ ꓠꓽ ꓮ ꓪ ꓥꓪ ꓔꓯ ꓧꓪ ꓠꓬ ꓮ ꓔꓯ ꓬꓲ ꓙ ꓪ ꓧꓪ ꓔꓯ ꓬꓲ ꓙ ꓟ ꓟꓲ ꓠꓽ ꓠꓲ ꓡꓲ ꓕꓲ ꓘꓳ ꓗꓪ ꓕꓲ ꓘꓳ ꓬꓲ ꓔꓬ ꓪ ꓡꓰ ꓖꓶ ꓢꓴ ꓟꓬꓱ ꓙꓳ ꓖꓰ ꓬꓰ ꓗꓹ ꓪ ꓖꓰ ꓕꓲ ꓗꓹ ꓗꓹ ꓕꓲ ꓖꓰ ꓔꓬ ꓫꓵ ꓮ ꓒꓴ ꓗꓪ ꓖꓰ ꓣꓳ ꓑ ꓕꓲ ꓬꓰ ꓣꓳ ꓬꓰ ꓗꓪ ꓟ ꓗꓪ ꓠꓲ ꓳ ꓠꓬꓲ ꓟ ꓢꓲ ꓫꓬ ꓔꓬ ꓐꓳ ꓕꓲ ꓮ ꓠꓬ ꓪ ꓟ ꓑꓳ ꓢꓲ ꓠꓲ ꓮ ꓙꓲ ꓮ ꓠꓴ ꓦꓲ ꓘꓪ ꓘꓴ ꓔꓯ ꓠꓲ ꓪꓴꓸ ꓛꓳ ꓬꓰ ꓟꓳ ꓔꓯ ꓮ ꓙꓲ ꓡꓯ ꓚꓬꓴ ꓚ ꓪ ꓮ ꓟꓶ ꓠꓽ ꓔꓲ ꓑ ꓣ ꓦꓲ ꓔ ꓟ ꓡꓳ ꓟ ꓔꓳ ꓬꓲ ꓟ ꓙ ꓮ ꓜꓳ ꓡꓯ ꓢꓲ ꓢꓲ ꓠꓽ ꓔ ꓟ ꓥ ꓕꓲ ꓡꓰ ꓕꓲ ꓫꓵ ꓥ ꓥ ꓮ ꓙꓲ ꓚ ꓟ ꓖꓴ ꓪ ꓕꓲ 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 ꓥꓪ ꓪ ꓢꓲ ꓙꓰ ꓕꓲ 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 ꓥ ꓕꓲ ꓔꓳ ꓜꓳ ꓠꓲ ꓟ ꓥ ꓥ ꓚꓲ ꓖꓶ ꓫꓬꓹ ꓤ ꓡꓰ ꓕꓲ ꓡꓰ ꓗ ꓕꓲ ꓒꓴ ꓧꓪ ꓢꓲ ꓠꓲ ꓕꓲ ꓙ ꓠꓲ ꓫꓬꓹ ꓐ ꓠꓽ ꓮ ꓘꓶ ꓙꓲ ꓐꓳ ꓬꓲ ꓪꓽ ꓪꓴꓸ ꓛꓳ ꓬꓰ ꓟꓳ ꓠꓲ ꓥ ꓠꓴ ꓦꓲ ꓗꓪ ꓛꓲ ꓡ ꓢꓲ ꓠꓲ ꓪꓴꓸ ꓐꓯ ꓟꓸ ꓒ ꓠꓴ ꓠꓬꓲ ꓦꓲ ꓡꓰ ꓙ ꓐꓯ ꓥ ꓡꓰ ꓦ ꓦꓲ ꓡꓰ ꓙ ꓐꓯ ꓪꓴꓸ ꓐꓯ ꓠꓲ ꓔꓳ ꓗꓲ ꓟ ꓫꓬꓹ ꓐꓯ ꓔꓳ ꓗꓲ ꓟ ꓘꓹ ꓡ ꓪꓰ ꓫꓬꓹ ꓐꓯ black and white ꓬꓲ ꓟ ꓠꓲ ꓪꓽ ꓠꓲ ꓟ ꓥ ꓘꓹ ꓑꓲ ꓡ ꓐꓯ ꓫꓵ ꓮ ꓓꓽ ꓟ ꓚꓲ ꓐꓲ ꓗ ꓩꓴ ꓔꓴ ꓑꓯ ꓑ ꓙꓰ ꓪꓴꓸ ꓡꓰ ꓔꓳ ꓗꓲ ꓟ ꓠꓯ ꓟ ꓥ ꓓꓳ ꓪ ꓢꓲ ꓢꓲ ꓡꓳ ꓖꓳ ꓢꓲ ꓟ ꓬꓲ ꓩꓴ ꓢꓲ ꓡꓲ ꓦ ꓟ ꓔꓯ ꓪꓴꓸ ꓔꓯ ꓖꓴ ꓩꓴ ꓮ ꓓꓽ ꓪꓽ ꓡꓰ ꓠꓹ ꓔꓯ ꓮ ꓘꓶ ꓫꓬꓹ ꓫꓬꓹ ꓪ ꓔꓯ ꓖꓴ ꓔꓯ ꓣꓳ ꓚ ꓮ ꓙꓵ ꓑꓲ ꓡ ꓖꓴ ꓠꓬꓲ ꓟꓲ ꓣꓳ ꓪꓴ-ꓢ ꓦ ꓡꓱ ꓢꓴ ꓔꓶ ꓙ ꓖꓴ ꓟꓬꓱ ꓐꓯ ꓖꓽ ꓟ ꓔꓯ ꓐꓯ ꓐꓯ ꓦ ꓟꓯꓸ ꓟꓯꓸ ꓣꓳ ꓢꓲ ꓓꓰꓽ ꓤ ꓐ ꓮ ꓠꓬꓲ ꓣꓳ ꓟꓳ ꓠꓬꓲ ꓪ ꓥ ꓕꓲ ꓣꓳ ꓟ ꓟꓳ ꓠꓬꓲ ꓔꓴ ꓗꓪ ꓖꓴ ꓟ ꓠꓬꓲ ꓐꓴ ꓥ ꓟꓽ ꓫꓸ ꓠꓲ ꓟ ꓥ ꓣꓳ ꓐꓳ ꓠꓲ ꓟ ꓥ ꓣꓳ ꓖꓶ ꓫꓸ ꓢꓴ ꓠꓬꓲ ꓐꓯ ꓤ ꓟ ꓡꓳ ꓓꓳ ꓟ ꓡꓳ ꓢꓴ ꓖꓳ ꓡꓱ ꓥ ꓟꓲ ꓟꓲ ꓠꓬꓲ ꓟꓲ ꓣꓳ ꓗꓳ ꓢꓴ ꓗꓪ ꓪꓴ-ꓢ ꓡꓰ ꓢꓴ ꓠꓬ ꓟꓽ ꓙꓲ ꓠꓹ ꓐꓯ ꓡꓰ ꓮ ꓗꓪ ꓐꓯ ꓡꓰ ꓮꓸ ꓫꓵ ꓟ ꓜꓽ ꓟꓽ ꓓꓳ ꓥꓳ ꓔꓬ ꓢꓴ ꓟꓽ ꓠꓬ ꓥꓪ ꓮꓸ ꓫꓵ ꓥꓳ ꓐꓯ ꓡꓰ ꓬꓲꓼ ꓗꓳ ꓢꓴ ꓬꓲꓼ ꓗꓳ ꓢꓴ ꓕꓲ ꓪꓽ ꓘꓶꓸ ꓫꓸ ꓕꓲ ꓙꓰ ꓥꓳ ꓠꓬ ꓙꓳ ꓟꓽ ꓥ꓿ ꓜꓽ ꓓꓴ ꓟꓽ ꓜꓽ ꓢ ꓦꓬꓼ ꓫꓵ ꓡꓳ ꓑ ꓙꓽ ꓠꓽ ꓮ ꓡꓲ ꓟ ꓡꓯ ꓖꓪ ꓧꓪ ꓧꓪ ꓟꓽ ꓟꓶ ꓓꓳ ꓟ ꓮꓸ ꓫꓵ ꓟ ꓖꓶ ꓙꓬ ꓥ ꓙꓬ ꓒꓴ ꓟꓽ ꓥ ꓡꓰ꓿ ꓳ ꓕꓳ ꓟ ꓥꓳ ꓒꓴ ꓟꓽ ꓥ ꓡꓰ꓿ ꓳ ꓕꓳ ꓟ ꓡꓰ ꓟꓲ ꓒꓴ ꓟꓽ ꓥ ꓡꓰ꓿ ꓳ ꓐꓯ ꓢꓯꓼ ꓟꓽ ꓠꓬ ꓟꓽ ꓥ꓿ ꓮꓸ ꓫꓵ ꓡꓰ ꓟꓲ ꓒꓴ ꓙꓬ ꓒꓴ ꓐꓯ ꓓꓳ ꓟ ꓙꓳ ꓡꓰ ꓟꓽ ꓥ꓿ ꓞꓳ ꓫꓵꓽ ꓡꓰ ꓟꓽ ꓙꓳ ꓐꓯ ꓡꓰ ꓐꓯ ꓢꓲ ꓓꓴ ꓒꓳ ꓡꓳ ꓐꓯ ꓞꓳ ꓫꓵꓽ ꓟꓽ ꓜꓽ ꓜꓽ ꓟꓶ ꓜꓽ ꓡꓰ ꓟꓽ ꓙꓳ ꓙꓳ ꓜꓽ ꓟꓶ ꓜꓽ ꓛꓬ ꓙꓳ ꓙꓳ ꓠꓯ ꓟꓽ ꓥ꓿ ꓐꓯ ꓠꓲꓹ ꓫꓵ ꓟ ꓠꓲ ꓢꓲ ꓒꓽ ꓠꓯꓸ ꓗꓪ ꓠꓯ ꓔꓯ ꓔꓱꓹ ꓔꓯ ꓔ ꓙꓰ ꓠꓬ ꓐꓯ ꓟ ꓠꓯꓸ ꓢꓯꓸ ꓟ ꓦ ꓐꓯ ꓐꓳ ꓡꓳ ꓘꓳ ꓡꓰ ꓦ ꓐꓯ ꓐꓳ ꓢꓴ ꓐꓯ ꓟ ꓠꓯꓸ ꓢꓯꓸ ꓠꓲ ꓐꓯ ꓩꓴ ꓫꓵ ꓜꓽ ꓟꓶ ꓜꓽ ꓟ ꓙꓳ ꓗꓷ ꓠꓳ ꓜꓲ ꓢꓴ ꓠꓯꓸ ꓗꓪ ꓕꓲ ꓠꓲꓹ ꓪ ꓐꓯ ꓠꓴ ꓟ ꓠꓽ ꓞꓳ ꓔꓯ ꓒꓳꓹ ꓠꓹ ꓟ ꓠꓽ ꓪ ꓟ ꓡ ꓢꓯꓼ ꓩꓴ ꓩꓴ ꓐꓯ ꓟ ꓙꓳ ꓠꓲ ꓙꓲ-ꓢꓴ ꓢꓴ ꓐꓯ ꓟ ꓠꓬ ꓕꓲ ꓠꓲꓹ ꓪ ꓮ ꓡꓯ ꓠꓯ ꓮ ꓔ ꓬꓳ ꓠꓽ ꓠꓲ ꓬꓳ ꓠꓽ ꓠꓲ ꓦ ꓗꓴ ꓓꓰ ꓗꓪ ꓠꓲ ꓢꓲ ꓟ ꓕꓲ ꓟ ꓔꓯ ꓪ ꓟ ꓠꓯ ꓢꓲ ꓒꓽ ꓬꓰ-ꓢꓴ ꓢꓲ ꓥꓳ One kind of blood. ꓮ ꓡꓲ ꓧꓪ ꓖꓳ ꓓꓱ ꓒꓳꓹ ꓗꓪ ꓠꓲ ꓥ ꓔꓯ O B ꓮ ꓟꓯꓸ ꓙꓳˍ ꓟ ꓥ꓿ ꓮ ꓡꓲ ꓦ ꓗꓴ ꓓꓱ ꓗꓪ ꓠꓲ ꓢꓲ ꓕꓲ ꓟ ꓡꓰ ꓥꓳ ꓙꓰ꓿ ꓮ ꓟ ꓚ ꓠꓹ ꓗꓳ ꓢꓴ ꓠꓬ ꓚ ꓠꓹ ꓪꓴꓽ ꓫꓵ ꓥꓳ ꓙꓰ꓿ ꓬꓲ ꓗꓳ ꓢꓴ ꓪꓽ ꓘꓴ ꓤ ꓢꓴ ꓟ ꓣꓳ ꓠꓲꓹ ꓠꓵ ꓪ ꓐꓯ꓿ ꓮ ꓠꓴ ꓟ ꓫꓸ ꓤ ꓐꓯ ꓖꓶ ꓟ ꓙꓰ ꓡꓳ ꓞꓳ ꓖꓶ ꓮ ꓫꓵ ꓪ ꓟ ꓖꓶ ꓮ ꓫꓵ ꓟ ꓥ꓿ ꓐꓯ ꓢꓲ ꓠꓲ ꓮ ꓠꓴ ꓟ ꓡꓰ ꓡꓰ ꓑꓮꓲ ꓔꓲ ꓡꓯ ꓡꓴ ꓫꓸ ꓤ ꓟ ꓠꓬ ꓳ ꓑ ꓡꓰ ꓖꓪ ꓙꓳ ꓙ ꓣꓳ ꓡꓰ ꓡꓰ ꓐꓯ ꓬꓲ ꓗꓳ ꓢꓴ ꓮ ꓡꓲ ꓙ ꓖꓳ ꓖꓳ ꓦꓬꓼ ꓖꓳ ꓫꓸ ꓓꓳ ꓕꓯ ꓖꓶ ꓤ ꓪꓽ ꓘꓴ ꓖꓳ ꓐꓽ ꓪ ꓕꓳ ꓬꓲ ꓙ ꓕꓱ ꓡꓱ ꓬꓰ ꓟ ꓗꓪ ꓐꓰ ꓣꓳ ꓡꓰ ꓣꓳ ꓪꓴ-ꓢ ꓢꓴ ꓗꓳ ꓡꓳ ꓗꓪ ꓦ ꓟꓲ ꓑ ꓓꓰ ꓤ ꓒ ꓟ ꓙꓳ꓿ ꓕꓳ ꓟ ꓠꓹ ꓘꓶ ꓮ ꓟꓶ ꓠꓬ ꓟꓽ ꓡꓱ ꓢꓴ ꓮ ꓟꓶ ꓕꓱ ꓞꓹ ꓘꓶ ꓟꓳ ꓔꓬ ꓮ ꓠꓬꓲ ꓥ ꓟꓳ ꓐꓬꓱ ꓖꓰ ꓢꓲ ꓠꓲ ꓮ ꓔꓯ ꓬꓲ ꓙ ꓔ ꓢ ꓣꓳ ꓗꓳ ꓓꓳ ꓔꓲ ꓪ ꓪ ꓕꓲ ꓣꓳ ꓟ ꓢ ꓪꓴ-ꓢ ꓢꓴ ꓥ ꓠꓬꓲ ꓣꓳ ꓟ ꓠꓽ ꓖꓯ ꓟꓽ ꓡꓱ ꓢꓴ ꓗꓳ ꓓꓳ ꓔꓲ ꓪ ꓪ꓿ ꓮ ꓫꓵ ꓑꓶꓸ ꓓꓳ ꓔꓯ ꓮ ꓘꓶ ꓗꓹ ꓛꓬ ꓙꓳ ꓪꓴ-ꓢ ꓓꓴ ꓠꓬ ꓕꓲ ꓫꓵꓽ ꓠꓽ ꓟ ꓠꓬꓲ ꓧꓪ ꓧꓪ ꓜꓲ ꓪꓽ ꓗꓴ ꓙꓬ ꓧꓳ ꓟꓽ ꓙꓳ ꓟꓽ ꓜꓽ ꓓꓳ ꓔꓲ ꓗꓳ ꓓꓳ ꓬꓲ ꓙꓬ ꓡ ꓧꓳ ꓕꓱ ꓡꓱ ꓪꓴ-ꓢ ꓢꓴ ꓕꓱ ꓡꓱ ꓔꓬ ꓟ ꓔꓯ ꓗꓳ ꓢꓴ ꓔꓲ ꓙꓳ ꓟ ꓔꓯ ꓮ ꓟꓶ ꓜꓲ ꓟꓳ ꓔꓬ ꓟꓳ ꓔꓬ ꓤ ꓮ ꓟꓶ ꓠꓽ ꓠꓲ ꓪꓴ-ꓢ ꓔꓯ ꓢꓷꓸ ꓡ ꓢꓴ ꓟꓽ ꓥ꓾ ꓢꓯꓸ ꓢ ꓢꓴ ꓪꓴ-ꓢ ꓡꓰ ꓕꓲ ꓢꓯꓸ ꓢ ꓢꓴ ꓮ ꓘꓶꓸ ꓓꓳ ꓠꓴ ꓗꓪ ꓓꓳ ꓡ ꓔꓬ ꓟꓽ ꓥ꓿ ꓕꓲ ꓟ ꓥꓳ ꓟꓽ ꓥ꓿ ꓣꓳ ꓔ ꓪꓴꓸ ꓗꓪ ꓠꓬ ꓪꓴ-ꓢ ꓠꓴ ꓠꓲꓹ ꓣꓳ ꓘꓳ ꓟꓶ ꓪ ꓗꓴ ꓡ ꓟꓲ ꓠꓴ ꓠꓲꓹ ꓕꓲ ꓟ ꓠꓯ ꓣꓳ ꓚꓲ ꓛꓬ ꓥ ꓔꓯ ꓥ ꓔꓯ ꓣꓳ ꓔꓯ ꓫꓸ ꓦ ꓓꓳ ꓟꓽ ꓥ꓿ ꓪꓴ-ꓢ ꓠꓴ ꓠꓲꓹ ꓕꓲ ꓟ ꓠꓯ ꓮ ꓠꓯ ꓐꓱ ꓖꓶ ꓠꓽ ꓔ ꓐꓱ ꓖꓶ ꓐꓯ ꓐꓯ ꓕꓲ ꓟ ꓥ ꓟꓲ ꓢ-ꓪꓴ-ꓦꓶ ꓐꓯ ꓟ ꓥ꓿ ꓬꓲ ꓥꓳ ꓡꓰ ꓢ-ꓪꓴ-ꓦꓶ ꓣꓱꓽ ꓙ ꓟ ꓠꓲꓹ ꓟ ꓟꓽ ꓙꓳ ꓐ ꓠꓬ ꓪꓴ-ꓢ ꓠꓴ ꓠꓲꓹ ꓕꓲ ꓟ ꓠꓯ ꓢꓴ ꓔꓯ ꓐꓱ ꓖꓶ ꓟ ꓐ ꓡ꓿ ꓣꓱꓽ ꓬꓰ ꓠꓲꓹ ꓫꓵ ꓐꓯ ꓠꓴ ꓟ ꓠꓬ ꓬꓲ-ꓢ-ꓬ ꓡꓰ ꓥꓳ ꓡꓯ꓿ ꓬꓲ-ꓢ-ꓬ ꓠꓽ ꓢꓷꓸ ꓔ ꓪꓴ-ꓢ ꓠꓬ ꓮꓽ ꓔꓳ ꓗꓪ ꓗꓪ ꓬꓰ ꓐꓳ ꓗꓷ ꓕꓯ ꓠꓲ ꓘꓴ ꓡ ꓥ ꓐꓱ ꓫꓵ꓿ ꓧꓶꓸ ꓕꓯ ꓘꓴ ꓡ ꓠꓽ ꓬꓹ ꓫꓵ ꓟꓽ ꓙꓲ ꓖꓶ ꓠꓽ ꓪꓴꓸ ꓑꓹ ꓓꓴ ꓖꓪ ꓐꓯ ꓞꓲ ꓖꓪ ꓠꓬꓹ ꓫꓵ ꓖꓪ ꓠꓽ ꓖꓪ ꓢꓴ ꓠꓲ ꓢꓲ ꓟꓽ ꓥ ꓙꓳ ꓬꓲ ꓖꓰ ꓪ꓿ ꓬꓲ ꓠꓯ ꓠꓹ ꓐ ꓕꓲ ꓗꓪ ꓕꓽ ꓬꓲ ꓠꓯ ꓥ ꓠꓹ ꓐ ꓕꓲ ꓥ ꓗꓷ ꓖꓰ ꓟ ꓡ ꓬꓲ ꓠꓹ ꓪ ꓝꓲ ꓪꓴꓸ ꓡꓳ ꓠꓬꓲ ꓫꓵ ꓬꓲ-ꓢ-ꓬꓲ ꓠꓯ ꓠꓹ ꓐ ꓕꓲ ꓖꓰ ꓢꓴ ꓟꓽ ꓟꓯꓸ ꓠꓬꓲ ꓡꓯ ꓪꓴꓸ ꓡꓰ ꓗꓷ ꓬꓲ ꓕꓱ ꓡꓱ ꓙ ꓖꓶ ꓔ ꓦ ꓠꓲ ꓥ ꓢꓲ ꓠꓲ ꓪꓴ-ꓢ ꓝꓲ ꓡ ꓕꓽ ꓕꓲ ꓣꓳ ꓬꓲ ꓡ ꓥ ꓡꓰ ꓘꓳ ꓡ ꓥ ꓢꓲ ꓖꓰ ꓪ ꓠꓹ ꓢꓲ ꓬꓲ ꓠꓬ ꓮ ꓕꓽ ꓖꓶ ꓠꓲ ꓡꓯꓼ ꓒꓯꓹ ꓛꓲ ꓒꓯꓹ ꓘꓴ ꓢꓲ ꓡꓳꓸ ꓠꓬꓹ ꓓ ꓣꓱꓽ ꓙ ꓟꓯꓸ ꓟ ꓪꓴꓸ ꓡꓰ ꓥꓳ ꓫꓵꓽ ꓟ ꓥ ꓡꓯꓼ ꓒꓯꓹ ꓘꓴ ꓛꓲ ꓒꓯꓹ ꓘꓴ ꓔꓯ ꓟ ꓔꓯ ꓪꓴꓸ ꓡꓰ ꓥꓳ ꓔꓯ ꓡꓯꓼ ꓒꓯꓹ ꓘꓴ ꓡ ꓔ ꓮ ꓡꓯ ꓮ ꓫꓵ ꓬꓲꓼ ꓙ ꓡꓯ ꓐꓯ ꓕꓲ ꓐꓯ ꓡꓳ ꓫꓵꓽ ꓥꓳ ꓫꓵꓽ ꓡꓯꓼ ꓒꓯꓹ ꓘꓴ ꓟ ꓖꓳ ꓮ ꓙꓬ ꓢꓲ ꓓꓰ ꓪꓴꓸ ꓡꓯ ꓮ ꓡ ꓫꓵ ꓬꓲꓼ ꓙ ꓡꓯ ꓐꓯ ꓮ ꓫꓵ ꓬꓲꓼ ꓙ ꓢꓴ ꓠꓲ ꓘꓴ ꓡ ꓤ ꓢꓲ ꓠꓲ ꓢꓴ ꓘꓴ ꓟ ꓕꓲ ꓘꓴ ꓘꓴ ꓠꓸ ꓑꓳ ꓔ ꓟꓲ ꓔ ꓠꓬꓲ ꓘꓴ ꓘꓴ ꓠꓸ ꓑꓳ ꓔ ꓟꓲ ꓔ ꓘꓴ ꓑꓱꓹ ꓤ ꓡꓯꓼ ꓐꓯ ꓤ ꓖꓴ ꓚꓲ ꓡ ꓜꓴ ꓔ ꓢꓲ ꓠꓲ ꓖꓲ ꓪ ꓦ ꓪꓴ-ꓢ ꓟ ꓠꓴ ꓟꓽ ꓓ ꓟꓽ ꓢ ꓕꓽ ꓬꓰ ꓐꓯ ꓟ ꓔꓲ ꓩꓴ ꓔꓲ ꓖꓶ ꓠꓴ ꓟ ꓡꓰ ꓟꓽ ꓓ ꓟꓽ ꓢ ꓕꓽ ꓬꓰ ꓟꓽ ꓥ ꓗꓷ ꓟꓴ ꓢꓴ ꓟꓽ ꓢꓴ ꓕꓽ ꓬꓰ ꓠꓴ ꓒ ꓠꓴ ꓟ ꓠꓲ ꓗꓷ ꓡ ꓐꓯ ꓢꓲ ꓕꓽ ꓗꓷ ꓟꓽ ꓗꓷ ꓙ ꓟꓽ ꓥ ꓪꓴ-ꓢ ꓔꓲ ꓖꓶ ꓟ ꓚꓲ ꓛꓬ ꓔꓲ ꓚꓲ ꓛꓬ ꓠꓲꓹ ꓟ ꓗꓪ ꓠꓬꓲ ꓡꓰ ꓑꓴ ꓓꓳ ꓡ ꓢꓲ ꓠꓲ ꓣꓱꓽ ꓙ ꓠꓲꓹ ꓫꓵ ꓟ ꓠꓲꓹ ꓟ ꓔꓲ ꓖꓶ ꓠꓲꓹ ꓫꓵ ꓟ ꓠꓲꓹ ꓟ ꓙꓳ ꓔ ꓟꓲ ꓠꓯ ꓗꓪ ꓠꓽ ꓮꓸ ꓫꓵ ꓑꓶꓸ ꓚꓲ ꓛꓬ ꓤ ꓓꓴ ꓚꓲ ꓛꓬ ꓙꓲ ꓖꓴ ꓐꓱ ꓙꓱꓽ ꓗꓪ ꓠꓽ ꓮ ꓠꓬꓲ ꓜꓱꓽ ꓗꓷ ꓡ ꓡ ꓓꓴ ꓟꓽ ꓙꓳ ꓖꓴ ꓗꓷ ꓢꓲ ꓠꓲ ꓡ ꓡ ꓓꓴ ꓟ ꓠꓽ ꓕꓲ ꓫꓬ ꓙꓳ ꓫꓬꓹ ꓢꓴ ꓟꓴ ꓢꓯꓼ ꓬꓰ ꓗꓷ ꓓꓴ ꓟ ꓠꓴ ꓔꓯ ꓮ ꓠꓬꓲ ꓙꓬ ꓗꓷ ꓠꓲ ꓡ ꓡ ꓪꓴ-ꓢ ꓟꓲꓽ ꓗꓪ ꓣꓱꓽ ꓙ ꓗꓷ ꓟ ꓮꓸ ꓚꓲ ꓡ ꓡ ꓐꓯ ꓟꓬ ꓠꓴ ꓟ ꓗꓪ ꓚꓲ ꓛꓬ ꓐꓱ ꓣꓱꓽ ꓗꓷ ꓓꓴ ꓟ ꓠꓽ ꓮ ꓠꓬꓲ ꓣꓱꓽ ꓗꓷ ꓡ ꓡ ꓓꓴ ꓟ ꓙꓳ ꓮꓽ ꓙꓵ ꓞꓳ ꓟ ꓡꓰ ꓡ ꓡ ꓓꓴ ꓟ ꓮ ꓠꓬꓲ ꓚ ꓡ ꓡ ꓓꓽ ꓮ ꓟꓶ ꓐ ꓥꓪ ꓗꓷ ꓒꓴ ꓗꓷ ꓐꓯ ꓗꓷ ꓒꓴ ꓗꓷ ꓓꓻ ꓫꓱꓽ ꓗꓷ ꓮ ꓐꓵ ꓟ ꓡ ꓡ ꓟ ꓑꓶꓸ ꓗꓷ ꓫꓵꓽ ꓟ ꓫꓵ ꓮ ꓔꓳ ꓔꓳ ꓗꓷ ꓮ ꓖꓪ ꓢꓴ ꓔꓯ ꓛꓬ ꓗ ꓝꓲ ꓠꓲ ꓖꓪ ꓬꓲ ꓔꓯ ꓜꓲ ꓐꓳ ꓬꓰ ꓗ ꓝꓲ ꓐꓰ ꓢ ꓗꓷ ꓟ ꓙꓳ ꓐ ꓥꓪ ꓬꓲ ꓐꓵ ꓕꓲ ꓗꓷ ꓗꓷ ꓲ-ꓕ-ꓣꓷ-ꓢꓲ ꓪꓴ ꓟ ꓡꓰ ꓡ ꓡ ꓓꓴ ꓟ ꓔꓯ ꓪꓴ ꓟ ꓔꓯ ꓠꓽ ꓢꓲ ꓗꓷ ꓫꓵꓽ ꓟ ꓫꓵ ꓪꓴ ꓗꓷ ꓟꓲ ꓠꓯ ꓟ ꓗꓪ ꓠꓽ ꓐ ꓥꓪ ꓒꓴ ꓗꓷ ꓟ ꓲ-ꓕ-ꓣꓷ-ꓢꓲ ꓬꓲ ꓐꓵ ꓟ ꓠꓽ ꓮ ꓔꓯ ꓢꓲ ꓥꓳ ꓙꓬ ꓔꓯ ꓖꓳ ꓡꓱ ꓟꓲ ꓫꓬꓹ ꓔꓳ ꓗꓪ ꓠꓽ ꓬꓲ ꓐꓵ ꓟ ꓠꓬ ꓖꓴ ꓐꓯ ꓟꓴ ꓗꓪ ꓔꓯ ꓢꓲ ꓗꓪ ꓒꓴ ꓞꓳ ꓦꓲ ꓗꓪ ꓞꓳ ꓔ ꓟ ꓒꓴ ꓞꓳ ꓦꓲ ꓗꓪ ꓞꓳ ꓔ ꓟ ꓲ-ꓕ-ꓣꓷ-ꓢꓲ ꓬꓲ ꓐꓵ ꓖꓶ ꓓꓴ ꓟ ꓠꓬ ꓬꓲ ꓪꓴꓸ ꓔꓯ ꓢ ꓞꓲ ꓚ ꓛꓳ ꓞꓲ ꓚ ꓔꓯ ꓦ ꓚ ꓐꓯ ꓢꓳ ꓠꓬꓲ ꓟꓽ ꓥ꓿ ꓮ ꓠꓬꓲ ꓡ ꓡ ꓪꓴꓸ ꓟ ꓟꓽ ꓥ꓿ ꓟꓴ ꓗꓪ ꓡꓰ ꓢꓲ ꓗꓪ ꓐꓯ ꓟ ꓮ ꓬꓹ ꓐꓯ ꓟ ꓟꓽ ꓥ꓿ ꓗꓪ ꓛꓲ ꓕꓯ ꓕꓱ ꓠꓴ ꓐꓱ ꓶ ꓙꓽ ꓗꓷ ꓟ ꓤ you did a good job. ꓦ ꓡꓱ ꓐꓳ ꓪ well done my son. ꓳ ꓡꓱ ꓐꓯ ꓐꓯ ꓟ ꓲ-ꓡꓲ ꓗꓪ ꓙ well done my son. ꓥ ꓤ ꓠꓴ ꓠꓽ ꓙꓲ ꓙꓲ ꓩꓴ ꓗꓷ ꓡꓳ ꓟ ꓠꓴ ꓠꓽ ꓠꓲꓹ ꓔꓱꓹ ꓠꓲꓹ ꓓꓰ ꓢꓴ ꓟ ꓕꓱ ꓠꓴ ꓐꓱ ꓶ ꓙꓽ ꓖꓶ ꓔ ꓡꓰ ꓟ ꓟꓴꓽ ꓗꓪ ꓡꓯꓼ ꓫꓵ ꓪꓽ ꓶ ꓤ ꓫꓵ ꓕꓱ ꓟ ꓥꓳ ꓟ ꓤ ꓠꓽ ꓗꓹ ꓛꓲ ꓢꓲ ꓠꓲ ꓟꓴ ꓖꓶ ꓓꓴ ꓕꓳ ꓪ ꓐꓯˍ ꓟ ꓔꓶ ꓜꓳ ꓡ ꓐꓯˍ ꓗꓹ ꓛꓲ ꓔꓶ ꓜꓳ ꓡ ꓟ ꓔꓶ ꓟ ꓓꓳ ꓡꓯ ꓗꓹ ꓛꓲ ꓖꓳ ꓠꓬꓲ ꓬꓲ ꓔꓯ ꓟ ꓝꓲ ꓓꓴ ꓒꓳ-ꓡꓳ ꓖꓳ ꓐꓱ ꓠꓽ ꓟ ꓥ꓿ ꓝꓲ ꓓꓴ ꓒꓳ-ꓡꓳ ꓠꓬ ꓬꓰ ꓕꓯ ꓠꓬ ꓟꓲ ꓟꓲ ꓔꓯ ꓖꓪ ꓮ ꓟꓲ ꓡ ꓖꓪ ꓓꓶꓽ ꓠꓲ ꓔꓲ ꓞꓳ ꓡꓰ ꓟꓽ ꓢꓲ ꓢꓲ ꓗꓷ ꓫꓵꓻ ꓢꓲ ꓞꓳ ꓡꓰ ꓟꓽ ꓢꓲ ꓢꓲ ꓖꓪ ꓐꓽ ꓫꓵꓻ ꓛꓲ ꓶ ꓢꓲ ꓫꓵꓻ ꓪꓴꓽ ꓢꓲ ꓖꓪ ꓖꓳ ꓡꓳ ꓦ ꓮ ꓤ ꓤ ꓢꓲ ꓠꓬꓲ ꓤ ꓢꓲ ꓞꓳ ꓔꓯ ꓬꓲꓻ ꓙ ꓮ ꓙꓬ ꓔꓳ ꓖꓴ ꓠꓬ ꓞꓲ ꓔꓳ ꓢꓲ ꓮ ꓡ ꓡꓰ ꓟꓽ ꓓ ꓬꓰ ꓦꓳ ꓟ ꓥ꓿ ꓟꓽ ꓔꓯ ꓔꓯ ꓬꓲ ꓓꓶ ꓖꓶ ꓐꓯ ꓠꓴ ꓟ ꓓꓽ ꓘꓳ ꓥꓳ ꓫꓵꓻ ꓥꓳ ꓕꓲ ꓟ ꓚ ꓥꓳ ꓐꓯ ꓠꓯ ꓠꓲ ꓠꓯ ꓢꓲ ꓩꓴ ꓓꓳ ꓥ ꓐꓯ ꓦꓳ ꓫꓴ ꓳ ꓡꓱ ꓥꓳ ꓐꓯ ꓗꓷ ꓦ ꓑ ꓳ ꓠꓬꓲ ꓔꓳꓹ ꓜꓳꓽ ꓦ ꓠꓹ ꓟ ꓦ ꓑ ꓓꓻ ꓡ ꓦ ꓠꓯ ꓡꓰ ꓥꓳ ꓫꓵꓻ ꓥꓳ ꓚ ꓪ꓿ ꓮ ꓕꓯ ꓡꓰ ꓐꓯ ꓠꓽ ꓛꓳ ꓒꓯꓹ ꓓꓵꓽ ꓐꓯ ꓠꓬ ꓠꓴ ꓮ ꓞꓳ ꓟꓶ ꓥ꓿ ꓠꓴ ꓠꓶ ꓙꓳ ꓗꓷ ꓕꓲ ꓠꓬꓲ ꓗꓪ ꓛꓲ ꓡꓰ ꓔ ꓠꓹ ꓟ ꓖꓯ ꓠꓴ ꓮ ꓔꓯ ꓖꓶ ꓦ ꓢꓲ ꓠꓯ ꓠꓬꓲ ꓟꓲ ꓓꓻ ꓐ ꓦ ꓠꓯ ꓡꓰ ꓚ ꓟ ꓥ ꓠꓴ ꓔꓯ ꓔꓯ ꓓꓻ ꓖꓶ ꓦ ꓥ ꓟ ꓥ꓿ ꓕꓲ ꓡꓰ ꓔꓯ ꓐꓯ ꓫꓴ ꓬꓲ ꓔꓯ ꓙꓽ ꓘꓶ ꓤ ꓗꓷ ꓠꓬ ꓮ ꓕꓯ ꓬꓲ ꓔꓯ ꓪꓴꓸ ꓠꓶ ꓟꓽ ꓙꓬ ꓐꓯ ꓪ ꓠꓯ ꓟ ꓥ꓿ ꓕꓲ ꓟ ꓠꓽ ꓪꓴꓸ ꓠꓶ ꓟꓽ ꓙꓬ ꓧꓪ ꓠꓲ ꓥꓳ ꓐꓯ ꓮ ꓕꓯ ꓡꓰ ꓐꓯ ꓗꓷ I'm not beating in the air ꓐꓯ ꓟ ꓥ꓿ I'm not beating in the air. ꓥ ꓠꓽ ꓔꓳ ꓔꓳ ꓡꓰ ꓡꓰ ꓟ ꓪ ꓐꓹ ꓟ ꓫꓵ ꓠꓯ ꓪ ꓑꓰꓸ ꓕꓴ ꓠꓲ ꓠꓹ ꓟꓳ ꓐꓳ ꓐꓯ ꓓꓳ ꓟ ꓙꓳ ꓢꓲ ꓪ ꓙ ꓤ ꓐꓯ ꓥ ꓔꓳ ꓟꓲ ꓦꓲ ꓡꓰ ꓡꓰ ꓟ ꓗꓪ ꓫꓵ ꓟ ꓙꓳ ꓪ ꓔꓲ ꓚꓳ ꓠꓲ ꓫꓬ ꓟ ꓥ ꓐꓯ ꓠꓯ ꓟ ꓥ꓿ ꓔꓴ ꓘꓳ ꓘꓳ ꓫꓵ ꓡꓰ ꓡ ꓖꓴ ꓕꓳ ꓠꓲ ꓡ ꓮ ꓟ ꓔꓯ ꓕꓳ ꓠꓲ ꓕꓳ ꓠꓲ ꓡ ꓮ ꓟ ꓠꓬ ꓫꓵ ꓥ꓿ ꓔꓯ ꓐꓯ ꓟ ꓕꓲ-ꓟꓳ-ꓕꓲ-ꓪꓴ ꓔꓯ ꓐꓳ ꓗꓹ ꓔꓯ ꓠꓬꓲ ꓕꓳ ꓕꓳ ꓠꓬꓲ ꓕꓲ-ꓟꓳ-ꓕꓲ-ꓪꓴ ꓡꓲ ꓕꓱ 19 ꓝꓲ ꓗꓪ ꓦꓲ ꓝꓲ ꓥ ꓬꓰ ꓐꓯ ꓥ꓿ ꓥꓪ ꓠꓽ ꓠꓲ ꓒꓲ-ꓡꓲ-ꓒꓲ ꓥꓪ ꓒꓲ-ꓡꓲ-ꓒꓲ ꓕꓳ ꓤ ꓒꓲ-ꓡꓲ-ꓒꓲ ꓗꓪ ꓔꓬ ꓟ ꓘꓳ ꓢꓳ ꓔꓯ ꓳ ꓬꓲ ꓤ ꓠꓬꓲ ꓤ ꓐꓳ ꓥꓪ ꓠꓽ ꓫꓬ ꓐ ꓠꓽ ꓪ ꓤ ꓙꓽ ꓥ ꓙꓳ꓿ ꓫꓬ ꓠꓬꓲ ꓫꓬ ꓔꓯ ꓑ ꓔꓲ ꓫꓵ ꓠꓬꓲ ꓫꓬ ꓥ ꓙꓳ꓿ ꓢꓯꓸ ꓔꓬ ꓐꓯ ꓖꓶ ꓙꓲ ꓠꓽ ꓙꓽ ꓥ꓿ ꓮ ꓡꓲ ꓗꓷ ꓢꓯꓸ ꓔꓬ ꓟ ꓠꓹ ꓟ ꓠꓬꓲ choice, the second choice, the first choice is to die. For me to die is to gain. ꓬꓲ ꓔꓯ ꓠꓲ ꓫꓬ ꓔꓯ ꓟ ꓠꓽ ꓪ ꓓꓳ ꓢ ꓙꓳ ꓬꓲ ꓐꓯ ꓙꓳ꓿ Die is gain. ꓫꓬ ꓔꓯ ꓟ ꓪ ꓓꓳ ꓢ ꓥ ꓙꓳ꓿ ꓞꓳ ꓓꓳ ꓟ ꓥ꓿ ꓳ ꓠꓲ ꓠꓲ ꓥ ꓪ ꓓꓳ ꓥ ꓪ ꓓꓳ ꓥ ꓫꓵ ꓓꓽ ꓪ ꓜꓲ ꓙꓽ ꓥ ꓙꓳ꓿ ꓥꓪ ꓟ ꓫꓵ ꓐꓯ ꓗꓷ ꓠꓲ one reason to survive is to preach the gospel. ꓥꓪ ꓟ ꓫꓵ ꓐꓯ ꓗꓷ ꓥꓳ ꓫꓵ ꓚ ꓓꓳ ꓔꓯ ꓡꓯ ꓠꓬꓲ ꓫꓵ ꓙꓳ꓿ ꓫꓵ ꓐꓯ ꓗꓷ ꓙꓽ ꓟ ꓬꓲ ꓚ ꓐꓯ ꓙꓽ꓿ ꓥꓪ ꓡꓰ ꓫꓵ ꓤ ꓢꓯꓸ ꓥꓪ ꓔꓯ ꓢꓲ ꓒ ꓬꓰ-ꓢꓴ ꓥꓪ ꓔꓯ ꓖꓶ ꓙꓽ ꓟ ꓟ ꓟ ꓙꓲ ꓫꓬ ꓟ ꓙꓲ ꓪꓴꓸ ꓛꓲ ꓟ ꓥ ꓘꓳ ꓟꓳ ꓓꓴ ꓥ ꓡꓯ ꓫꓴ ꓓꓴ ꓟ ꓘꓴ ꓣꓴ ꓟꓳ ꓓꓴ ꓟ ꓔꓯ ꓢꓴ ꓥ ꓗꓷ ꓠꓬ ꓪꓴ-ꓢ ꓟꓲ ꓗꓪ ꓠꓽ ꓘꓶ ꓬꓲ ꓓꓴ ꓐꓯ ꓟ ꓥ꓿ ꓕꓲ-ꓟꓳ-ꓕꓲ ꓔꓯ ꓐꓳ ꓗꓪ ꓟ ꓗꓪ ꓥ ꓡꓯ ꓐꓯ ꓔ꓾ I have fought a good fight. No, I kept my faith. No, I ran up to the finish line. ꓔꓶ ꓓꓰ ꓗꓪ ꓗꓷ ꓔꓳ ꓡꓳ ꓗꓪ ꓥ ꓔꓶ ꓗꓷ ꓪ꓿ ꓢꓲ ꓡꓲ ꓘꓳ ꓗꓪ ꓥ ꓧꓪ ꓡꓰ ꓐꓯ ꓮꓽ ꓙꓵ ꓓꓳ ꓖꓳ ꓫꓵ ꓙꓲ ꓪ꓿ ꓙꓵꓻ ꓠꓲꓹ ꓟ ꓗꓷ ꓥꓪ ꓬꓲ ꓟꓶ ꓡꓳ ꓗꓪ ꓛꓲ ꓔꓯ ꓔꓯ ꓥ ꓐꓱ ꓫꓵ꓿ ꓪ ꓔꓯ ꓬꓲ ꓮꓽ ꓙꓵ ꓓꓳ ꓡꓳ ꓖꓳ ꓐꓱ ꓫꓵ ꓥꓳ꓿ ꓪꓴꓸ ꓡꓰ ꓠꓹ ꓟ ꓕꓲ ꓟ ꓙꓳ ꓙꓳ ꓪꓴꓸ ꓟ ꓠꓬ ꓥꓪ ꓙꓲ ꓫꓬ ꓟ ꓙꓲ ꓪꓴꓸ ꓕꓲ ꓟ ꓘꓳ ꓟꓳ ꓠꓹ ꓕꓲ ꓟ ꓙꓳ ꓪ꓿ ꓕꓲ ꓐꓯ ꓡꓳ꓿ ꓗꓪ ꓟ ꓐꓳ ꓓꓴ ꓠꓲ ꓠꓬꓲ ꓟꓲ ꓬꓲ ꓪ ꓙꓰ-ꓢꓴ ꓞꓳ ꓓꓳ ꓒꓳ-ꓡꓳ ꓬꓰ ꓟ ꓠꓬ ꓮ ꓔꓳ ꓔꓳ ꓬꓲ ꓫꓵ ꓟ ꓥ꓿ ꓠꓬꓲ ꓟꓲ ꓣꓳ ꓕꓱ ꓡꓱ ꓬꓰ-ꓢꓴ ꓮꓽ ꓙꓵ ꓥ ꓟꓲ ꓪꓴ-ꓢ ꓟꓲ ꓗꓪ ꓠꓲꓹ ꓡꓲ ꓐ ꓡ ꓟ ꓗꓪ ꓞꓳ ꓓꓳ ꓒꓳ-ꓡꓳ ꓡꓰ ꓟꓽ ꓢꓷ ꓟ ꓠꓬ ꓣꓳ ꓫꓵꓽ ꓬꓲ ꓔꓯ ꓠꓴ ꓣꓳ ꓟꓽ ꓢꓷ ꓟ ꓥ꓿ ꓟꓴ ꓗꓪ ꓕꓲ ꓢꓲ ꓗꓪ ꓡꓯꓼ ꓫꓴ ꓡꓰ ꓖꓶ ꓙꓰ ꓟ ꓟ ꓠꓬꓲ ꓟꓲ ꓣꓳ ꓙꓰ-ꓢꓴ ꓥ ꓟꓲ ꓪꓴ-ꓢ ꓟꓲ ꓗꓪ ꓬꓲ ꓙꓬ ꓗꓷ ꓤ ꓘꓶ ꓠꓬ ꓮ ꓡꓲ ꓟ ꓡ ꓗꓪ ꓕꓳ ꓓꓳ ꓑꓶ ꓛꓬ ꓮ ꓡꓲ ꓥ ꓔꓯ ꓠꓬꓲ ꓟ ꓕꓲ ꓣꓳ ꓕꓲ ꓙꓬ ꓗꓷ ꓪ ꓕꓲ ꓠꓬ ꓒꓯꓼ ꓙꓬ ꓗꓷ ꓪ ꓕꓲ ꓠꓬ ꓐ ꓙꓬ ꓗꓷ ꓐꓳ ꓢꓴ ꓠꓽ ꓮ ꓡꓲ ꓟ ꓡ ꓟ ꓙꓳ ꓐꓷ ꓥꓳ ꓟ ꓥ꓿ ꓟ ꓙꓳ ꓐꓷ ꓥꓳ꓿ ꓥ ꓗꓴ ꓢꓴ ꓪ ꓡ ꓝꓲ ꓠꓬ ꓡꓳ ꓪ ꓖꓴ ꓟ ꓠꓬ ꓟ ꓠꓬ ꓖꓴ ꓗꓷ ꓪ ꓪ ꓠꓬ ꓡꓯ ꓢꓯꓼ ꓪ ꓔꓲ ꓖꓶ ꓗꓷ ꓪ ꓤ ꓟꓶ ꓤ ꓖꓶ ꓤ ꓑ ꓤ ꓟ ꓖꓶ ꓑꓳ ꓚꓲ ꓔ ꓢꓴ ꓟ ꓙꓳ ꓐꓷ ꓥꓳ꓿ ꓐꓳ ꓚꓲ ꓟ ꓛꓬ ꓣꓳ ꓠꓲꓹ ꓟ ꓠꓯꓸ ꓗꓪ ꓔꓬ ꓟ ꓢꓲ ꓫꓬ ꓟ ꓬꓲ ꓟꓲ ꓥ꓿ ꓬꓲ ꓛꓲ ꓓꓽ ꓗꓶꓸ ꓖꓶ ꓓꓳ ꓠꓴ ꓟ ꓡ ꓙꓲ ꓐꓳ ꓔ ꓗꓹ ꓔ ꓟ ꓙꓳ ꓖꓴ ꓡꓯ꓿ ꓗꓹ ꓛꓲ ꓓꓳ ꓥꓳ ꓡꓯ꓿ ꓮꓸ ꓫꓵ ꓙꓬ ꓛꓬ ꓟꓲ ꓩꓴ ꓗꓷ ꓣꓳ ꓠꓲꓹ ꓬꓲ ꓙ ꓗꓷ ꓠꓽ ꓟꓲ ꓩꓴ ꓗꓷ ꓗꓹ ꓟ ꓛꓬ ꓥꓪ ꓡꓯ ꓕꓲ ꓧꓪ ꓖꓽ ꓟ ꓓꓯ ꓖꓶ ꓗꓹ ꓖꓶ ꓔ ꓪꓴꓸ ꓡꓰ ꓬꓲ ꓙ ꓗꓷ ꓫꓵ ꓙꓳ ꓐꓴ ꓐꓯ ꓡ ꓢꓲ ꓢꓲ ꓔ ꓟ ꓢꓲ ꓔ ꓔꓯ ꓔꓯ ꓙ ꓦꓲ ꓡꓳ ꓟ ꓢꓲ ꓔ꓿ ꓪꓴꓸ ꓡꓰ ꓖꓶ ꓠꓲ ꓢꓴ ꓠꓲ ꓖꓶ ꓡ ꓓꓴ ꓐꓴ ꓣꓳ ꓟ ꓦ ꓟ ꓟ ꓥ ꓮ ꓟ ꓡꓰ ꓟꓲ ꓩꓴ ꓐꓯ ꓐꓯ ꓢꓴ ꓠꓲ ꓖꓶ ꓡ ꓓꓴ ꓐꓴ ꓟꓲ ꓤ ꓡꓳ ꓟ ꓐꓴ ꓟ ꓠꓲ ꓪ ꓢꓲ ꓐꓴ ꓦ ꓥ꓿ ꓥꓪ ꓠꓯ ꓮ ꓘꓶ ꓫꓳ ꓡꓰ ꓙꓳ ꓟ ꓥ꓿ ꓣꓳ ꓪ ꓬꓲ ꓟ ꓣꓳ ꓓꓰ ꓙꓲ ꓙ ꓗꓷ ꓢꓴ ꓪ ꓣꓳ ꓟ ꓐꓴ ꓬꓲ ꓦ ꓠꓯ ꓗꓹ ꓟ ꓓꓰ ꓥ ꓮ ꓘꓶ ꓟꓲ ꓐꓰ ꓓꓳ ꓪ꓿ ꓬꓲ ꓠꓲ ꓥ ꓔꓯ ꓒꓴ 50 ꓒꓯꓼ ꓬꓰ ꓫꓵ ꓕꓲ ꓔꓶ ꓗꓪ ꓥ 74 ꓘꓳ ꓟ ꓔꓯ ꓒꓴ 50 ꓒꓯꓼ ꓪ ꓔ ꓮ ꓤ ꓟ ꓥ ꓠꓲ ꓥ ꓖꓳ ꓫꓬ ꓠꓯ ꓕꓳ ꓢꓳ ꓡ ꓕꓽ ꓠꓯ ꓟ ꓥ ꓮ ꓗꓪ ꓡ ꓟ ꓒꓴ ꓔꓯ ꓑꓯ ꓕꓲ ꓟꓶ ꓬꓰ ꓓꓳ ꓟ ꓙꓳ ꓡꓯ ꓗꓳ ꓢꓳ ꓖꓳ ꓟ ꓙꓳ ꓡꓳ꓿ ꓪ ꓔꓯ ꓬꓲ 50 ꓒꓯꓼ ꓬꓰ ꓦ ꓠꓴ ꓟ ꓥꓪ ꓟꓲ ꓣꓳ ꓫꓵ ꓪ ꓔꓯ ꓥꓪ ꓘꓪ ꓒꓴ ꓟ ꓡ ꓛꓲ ꓠꓲ ꓬꓲ ꓕꓲ ꓥ ꓔꓯ ꓑꓯ ꓟꓲ ꓬꓰ ꓙꓳ ꓪ ꓟ ꓬꓲ ꓟ ꓬꓲ ꓙ ꓟ ꓪ ꓝꓲ ꓠꓲ ꓬꓲ ꓖꓶ ꓮ ꓘꓶ ꓟꓳ ꓡ ꓝꓲ ꓥ ꓘꓪ ꓒꓴ ꓟ ꓡ ꓛꓲ ꓠꓴ ꓟ ꓮ ꓡ 10 ꓘꓳ 15 ꓘꓳ ꓡ ꓝꓲ ꓚ ꓟꓳ ꓡꓳ꓿ ꓮ ꓕꓽ ꓥ ꓗꓷ ꓗꓹ ꓙ ꓟꓳ ꓣꓳ ꓕꓲ ꓮ ꓕꓽ ꓟꓲ ꓐꓲ ꓓꓳ ꓢꓴ ꓪ ꓢꓴ ꓟ ꓥ ꓢꓴ ꓪꓰ ꓣꓳ ꓕꓲ ꓡꓰ ꓬꓲ ꓙ ꓗꓷ ꓔꓯ ꓣꓳ ꓬꓲ ꓕꓲ ꓡꓰ ꓕꓲ ꓡꓰ ꓬꓲ ꓙ ꓗꓷ ꓢꓴ ꓟ ꓔꓯ ꓒꓴ ꓔꓯ ꓑꓯ ꓔꓯ ꓟꓳ ꓬꓲ ꓙ ꓟ ꓪ ꓔꓯ ꓮ ꓘꓶ ꓪꓴꓸ ꓡꓰ ꓥ ꓟꓲ ꓬꓲ ꓮꓽ ꓘꓶꓸ ꓟꓳꓻ ꓡ ꓐꓰ ꓬꓲ ꓮ ꓔꓯ ꓢꓯꓸ ꓔꓯ ꓮ ꓔꓯ ꓬꓰ ꓪꓳ ꓡꓰ ꓐꓳ꓿ ꓮ ꓠꓽ ꓪꓴꓸ ꓗꓪ ꓚ ꓥ ꓙꓽ ꓟꓶ ꓮ ꓢꓴ ꓬꓲ ꓙꓽ ꓪꓴꓸ ꓠꓽ ꓐꓳ ꓦ ꓠꓽ ꓓ ꓐꓷ ꓠꓽ ꓕꓲ ꓙꓽ ꓟꓶ ꓪ꓿ ꓐꓳ ꓦ ꓠꓽ ꓓ ꓠꓴ ꓖꓶ ꓐꓳ ꓟ ꓔꓯ ꓜꓲ ꓐ ꓐꓳ ꓦ ꓔꓯ ꓜꓲ ꓐ ꓔꓯ ꓬꓲ ꓙꓽ ꓖꓶ ꓔꓯ ꓗꓪ ꓬꓲ ꓙꓽ ꓮ ꓟꓶ ꓠꓲ ꓟꓳꓻ ꓡ ꓡꓰ ꓫꓬ ꓪꓴꓸ ꓟ ꓕꓱ ꓮ ꓪꓴꓸ ꓫꓵ ꓐꓯ ꓢ ꓗꓷ ꓠꓬꓲ ꓟ ꓕꓱ ꓮ ꓟꓶ ꓠꓽ ꓗꓪ ꓞꓳ ꓘꓹ ꓥ ꓬꓲ ꓔꓯ ꓕꓲ ꓙꓽ ꓪꓴꓸ ꓥ ꓬꓲ ꓟ ꓟꓽ ꓗꓪ ꓥ ꓕꓲ ꓙꓽ ꓠꓬꓲ ꓬꓲ ꓙꓽ ꓥ ꓕꓱ ꓮ ꓟꓶ ꓠꓽ ꓟ ꓥ ꓬꓲ ꓔꓯ ꓫꓬ ꓪꓴꓸ ꓟ ꓕꓱ ꓡ ꓟ ꓥ ꓔꓯ ꓡꓯ ꓡꓯ ꓗ ꓡꓯ ꓡꓰ ꓟ ꓐꓯ ꓡ ꓕꓲ ꓐꓯ ꓞꓳ ꓗꓷ ꓠꓬꓲ ꓪꓴꓸ ꓡꓰ ꓠꓲ ꓠꓬꓲ ꓟꓲ ꓣꓳ ꓙꓰ ꓢꓴ ꓠꓽ ꓢꓲ ꓒꓽ ꓠꓯꓸ ꓗꓪ ꓗꓹ ꓛꓲ ꓗꓹ ꓛꓲ ꓐꓯ ꓕꓲ ꓟ ꓥꓳ ꓡꓯ ꓣꓳ ꓫꓵꓽ ꓬꓰ ꓣꓳ ꓢꓶ ꓓ ꓟꓲ ꓠꓯ ꓗꓪ ꓣꓳ ꓗꓹ ꓛꓲ ꓓꓴ ꓠꓬ ꓮ ꓟꓶ ꓥꓪ ꓘꓶꓸ ꓔꓯ ꓘꓶꓸ ꓟꓴ ꓪ ꓖꓰ ꓓ ꓮ ꓡꓲ ꓐꓯ ꓓ ꓠꓬ ꓖ-ꓪ-ꓠ ꓟ ꓡꓰ ꓐꓯ ꓓ ꓮ ꓟ ꓒꓽ ꓟꓲ ꓠꓯ ꓕꓲ ꓟ ꓗꓪ ꓠꓽ ꓞꓳ ꓤ ꓛꓱ ꓡ ꓕꓽ ꓠꓽ ꓟꓽ ꓙꓳ ꓟꓽ ꓓ ꓟ ꓢ ꓫꓬꓼ ꓙꓳ ꓥ ꓙꓳ ꓪꓴꓸ ꓫꓸ ꓫꓵꓽ ꓗꓪ ꓙꓳ ꓠꓲ ꓢ ꓫꓵꓽ ꓕꓲ ꓟ ꓡꓱꓸ ꓟꓽ ꓥ ꓐꓯ ꓖꓶ ꓕꓲ ꓟ ꓟ ꓟꓽ ꓪ ꓪ ꓟꓲ ꓠꓯ ꓗꓪ ꓦꓵꓻ ꓡ ꓢꓲ ꓠꓲ ꓟꓳꓼ ꓡ ꓢꓲ ꓫꓵꓻ ꓗꓷ ꓢꓴ ꓐ ꓪꓴꓸ ꓕꓲ ꓟ ꓡꓰ ꓞꓳ ꓤ ꓒꓬꓱꓼ ꓡ ꓟ ꓒꓴ ꓫꓵꓽ ꓞꓳ ꓫꓵꓽ ꓟꓽ ꓙꓳ ꓟ ꓪꓴꓸ ꓐꓯ ꓮ ꓐꓯ ꓪꓴꓸ-ꓢ ꓫꓵꓽ ꓟꓸ ꓫꓵꓽ ꓥ꓿ ꓕꓲ ꓫꓵꓽ ꓟ ꓠꓽ ꓠꓲ ꓙꓲ ꓪ ꓥ ꓙꓳ꓿ ꓞꓳ ꓕꓲ ꓣꓳ ꓟꓲ ꓠꓯ ꓗꓪ ꓞꓳ ꓙꓳ ꓙꓲ ꓪ ꓟ ꓙꓳ ꓟ ꓓ ꓙꓳ꓿ ꓙꓲ ꓪ ꓟ ꓙꓳ ꓟꓯꓼ ꓗꓷ ꓠꓹ ꓟ ꓠꓬꓲ ꓟꓸ ꓫꓵꓽ ꓥ ꓕꓯ ꓒꓴ ꓙꓳ ꓠꓹ ꓙꓳ꓿ ꓒꓴ ꓟ ꓙꓳ ꓐꓯ ꓫꓵ ꓳ ꓚꓬ ꓒꓲ ꓫꓵ ꓳ ꓞꓳ ꓕꓲ ꓣꓳ ꓫꓬꓸ ꓙꓽ ꓟ ꓔꓳ ꓕꓲ ꓐꓯ ꓫꓵ ꓒꓴ ꓗꓷ ꓟ ꓙꓳ ꓙꓲ ꓪ ꓟ ꓙꓳ ꓗꓷ ꓠꓲ ꓬꓹ ꓕꓴ ꓙꓳ ꓢꓲ ꓠꓹ ꓐꓯ ꓫꓵ ꓐꓯ ꓥ꓿ ꓠꓬꓲ ꓖꓴ ꓙꓳ ꓠꓹ ꓐꓯ ꓥ꓿ ꓪꓴ-ꓢ ꓟ ꓟ ꓕꓲ ꓟ ꓟ ꓟ ꓪ ꓡ ꓪꓴ-ꓢ ꓟ ꓙꓰ ꓚꓬ ꓒꓲ ꓫꓵ ꓳ ꓕꓲ ꓐꓯ ꓫꓵ ꓪ ꓪ ꓠꓯ ꓗꓳ ꓟ ꓠꓲ ꓒ ꓠꓲ ꓟ ꓓꓳ ꓫꓵ ꓟ ꓫꓵ ꓚꓬ ꓒꓲ ꓫꓵ ꓳ꓿ ꓪ ꓡ ꓗꓷ ꓫꓬ ꓕꓳ ꓪ ꓗꓷ ꓚꓬ ꓒꓲ ꓫꓵ ꓳ ꓐꓯ ꓙꓳ ꓟ ꓪ ꓟ ꓔꓯ ꓟ ꓪ ꓐꓯ ꓠꓽ ꓚꓬ ꓒꓲ ꓫꓵ ꓳ꓿ ꓬ-ꓗꓴ ꓐꓯ ꓟ ꓠꓴ ꓟꓲ ꓠꓯ ꓕꓲ ꓟ ꓗꓪ ꓞꓯꓸ ꓔꓬ ꓟ ꓜꓲ ꓟ ꓓꓴ ꓓꓴ ꓤ ꓥ ꓐꓯ ꓟ ꓥ꓿ ꓬꓲ ꓖꓳ ꓬꓲ ꓥꓳ ꓐꓯ ꓟ ꓥ꓿ ꓟꓴ ꓗꓴ ꓕꓲ ꓘꓳ ꓡꓰ ꓥ ꓐꓯ ꓔꓲ ꓑ ꓤ ꓟꓲ ꓔꓲ ꓑ ꓟꓶ ꓬꓰ ꓟ ꓓꓴ ꓓꓴ ꓤ ꓟ ꓟꓴ ꓗꓴ ꓕꓲ ꓘꓳ꓿ ꓦ ꓟ ꓓ ꓘꓶ ꓐꓯ ꓟ ꓟ ꓑ ꓓ ꓪ ꓕꓲ ꓪꓰ ꓐꓯ Life is a little drop of the ocean ꓐꓯ ꓟ ꓥ꓿ Life is a little drop of the ocean. ꓗꓪ ꓬꓲ ꓡꓱ ꓐꓱ ꓓꓽ ꓟ ꓗꓪ ꓙꓳ ꓟ ꓟꓲ ꓠꓲ ꓟ ꓟꓲ ꓠꓲ ꓘꓳ ꓟ ꓕꓲ ꓢ ꓫꓵꓽ ꓢ ꓪ ꓟ ꓬꓲ ꓡꓱ ꓐꓱ ꓗꓪ ꓟ ꓬꓲ ꓤꓰ ꓕꓲ ꓤ ꓡꓰ ꓪ ꓥ꓿ ꓪꓴꓸ ꓡꓰ ꓥ ꓣꓳ ꓟꓲ ꓠꓯ ꓘꓶ ꓓꓴ ꓓ ꓟ ꓥ꓿ ꓕꓲ ꓐꓱ ꓠꓽ ꓐꓱ ꓮ ꓠꓲꓹ ꓓ ꓠꓴ ꓘꓰ-ꓠ-ꓗꓲ ꓗꓪ ꓠꓬ ꓞꓳ ꓪꓴꓽ ꓒ ꓕꓲ ꓦꓲ ꓠꓬ ꓮꓽ ꓙꓵ ꓐꓴ ꓢꓰ ꓪ ꓡꓯ-ꓢꓲ-ꓔꓴ ꓘꓰ-ꓠ-ꓗꓲ ꓥꓪ ꓠꓴ ꓗꓪ ꓠꓬꓲ ꓣꓳ꓿ ꓮ ꓕꓯ ꓮ-ꓟꓷ-ꓣꓲ-ꓗ ꓕꓲ ꓟꓵ ꓡꓰ ꓮꓽ ꓙꓵ ꓠꓽ ꓮ ꓖꓴ ꓪ꓿ ꓮ ꓕꓯ ꓒ ꓟ ꓠꓯ ꓗꓷ ꓠꓯ ꓦꓲ ꓢꓲ ꓟ ꓡꓰ ꓓꓽ ꓐꓴ ꓢꓰ꓿ ꓮ ꓐ ꓤ ꓠꓬꓲ ꓕꓲ ꓪꓴꓸ ꓫꓵ ꓫꓵ ꓐꓴ ꓢꓰ ꓤ ꓠꓬꓲ ꓟ ꓡꓲ ꓪ ꓫꓵ ꓐꓴ ꓢꓰ ꓪ ꓦꓯ ꓟꓶ ꓔꓴ ꓐꓴ ꓢꓰ꓿ ꓐꓴ ꓕꓯ ꓠꓯ ꓬꓰ ꓪꓴꓸ ꓔꓴ ꓮꓽ ꓙꓵ ꓪ ꓬꓲ ꓗꓪ ꓑꓲ ꓡ ꓖꓴ ꓑꓲ ꓡ ꓕꓳ ꓟ ꓔꓯ ꓠꓶ ꓕꓲ ꓘꓰꓼ ꓐꓴ ꓐꓴ ꓦ ꓕꓳ ꓕꓲ ꓘꓰꓼ ꓛꓬ ꓬꓰ ꓐ꓿ ꓮ ꓟ ꓡꓰ ꓐꓴ ꓦ ꓔꓯ Life is nothing. Life is nothing. ꓟꓲ ꓠꓯ ꓗꓪ ꓞꓳ ꓤ ꓜꓶꓽ ꓐꓯ ꓠꓴ ꓟ ꓐꓳ ꓮ ꓢꓴ ꓮ ꓡ ꓖ ꓐꓯ ꓮꓸ ꓫꓵ ꓟꓸ ꓟꓲ ꓟꓽ ꓙꓳ꓿ ꓕꓱ ꓡꓱ ꓐꓳ ꓢꓲ ꓠꓬ ꓮꓽ ꓙꓵ ꓢꓰꓼ ꓗꓳ꓿ ꓗꓷ ꓠꓯ ꓬꓲ ꓪꓽ ꓕꓲ ꓦꓲ ꓗꓪ ꓐꓯ ꓮ ꓘꓹ ꓪꓴꓽ ꓟ ꓡꓰ ꓞꓳ ꓠꓯ ꓓꓳ-ꓡ 5 million ꓙꓳ ꓐꓳ ꓙꓳ꓿ 5 million ꓮ ꓘꓹ ꓗꓪ ꓞꓳ ꓠꓬꓲ ꓐꓹ ꓗꓪ ꓣꓳ 5 million ꓔꓯ ꓐꓯ ꓟꓽ ꓥ꓿ ꓕꓲ ꓟꓶ ꓤ ꓡꓰ ꓟꓽ ꓙꓳ ꓟꓽ ꓥ꓿ ꓗꓪ ꓟꓲ ꓓꓰ ꓪ ꓕꓲ ꓟꓶ ꓤ ꓡꓰ ꓟꓽ ꓙꓳ꓾ ꓓꓳ-ꓡ ꓕꓲ ꓟꓶ ꓤ ꓡꓰ ꓟꓽ ꓙꓳ ꓟꓽ ꓥ꓿ ꓕꓱ ꓡꓱ ꓫꓵꓽ ꓥꓳ ꓫꓵꓽ 5 million ꓙꓳ ꓢꓲ ꓠꓲ ꓟꓲ ꓠꓯ ꓗꓪ ꓜꓶꓽ ꓢꓴ ꓜꓶꓽ ꓟ ꓠꓽ ꓮꓽ ꓔꓳ ꓔꓳ ꓮꓸ ꓫꓵ ꓟꓸ ꓟꓲ ꓟꓽ ꓙꓳ ꓐꓯ ꓢꓲ ꓠꓲ ꓚꓲ ꓛꓬ ꓔꓱꓹ ꓢꓰꓼ ꓫꓵ ꓫꓴ ꓞꓳ ꓠꓬꓲ ꓪꓴꓸ ꓕꓲ ꓦꓲ ꓟ ꓠꓬ ꓪꓴ-ꓢ ꓦ ꓡꓱ ꓢꓴ ꓥ ꓐ ꓙꓳ꓿ The so-called Christian, nominal Christian ꓐꓯ ꓓ ꓪꓽ ꓘꓴ ꓠꓬꓲ ꓡꓰ ꓟ ꓖꓰ ꓪꓴ-ꓢ ꓡꓰ ꓪꓽ ꓘꓴ ꓠꓬꓲ ꓟ ꓖꓰ ꓔꓲ ꓟ ꓙꓳ ꓔꓲ ꓒꓴ ꓔꓲ ꓖꓶ ꓫꓵ ꓟ ꓙꓳ ꓠꓲ ꓬꓲ ꓪꓽ ꓛꓲ ꓛꓲ ꓕꓲ ꓬꓲ ꓕꓲ ꓬꓲ ꓒꓴ ꓕꓲ ꓧꓪ ꓪꓴꓸ ꓠꓬꓲ ꓫꓵ ꓟꓲ ꓕꓲ ꓟ ꓡꓰ ꓠꓬꓲ ꓫꓵ ꓥ꓿ ꓮ ꓣꓳ ꓐꓯ ꓕꓽ ꓮ ꓣꓳ ꓐꓱ ꓖꓰ ꓠꓽ ꓔ ꓟ ꓥ꓿ ꓢꓲ ꓒꓽ ꓬꓰ-ꓢꓴ ꓞꓳ ꓠꓬꓲ ꓘꓳ ꓕꓲ ꓧꓪ ꓬꓲꓼ ꓡ ꓕꓽ ꓡꓰ ꓠꓲ ꓬꓲ ꓮ ꓣꓳ ꓤ ꓐꓴ ꓔꓯ ꓠꓽ ꓪꓰ ꓐꓹ ꓧꓪ ꓐꓯ ꓟ ꓮ ꓣꓳ ꓐꓱ ꓡꓰ ꓧꓪ ꓡ ꓐꓯ꓿ ꓗꓳ ꓢꓴ ꓕꓲ ꓟ ꓟ ꓗꓪ ꓠꓽ ꓣꓳ ꓐ ꓔ ꓮ ꓕꓳ ꓐ ꓡꓰ ꓤ ꓪꓽ ꓡꓯ ꓘꓴ ꓙꓽ ꓤ ꓪꓽ ꓘꓴ ꓟ ꓖꓰ ꓔꓲ ꓒꓴ ꓔꓲ ꓫꓱ ꓟ ꓙꓳ ꓟ ꓠꓲ ꓡꓰ ꓟ ꓒꓴ ꓔꓲ ꓓꓴ ꓟ ꓙꓳ꓿ ꓕꓲ ꓡꓯ ꓬꓰ ꓕꓽ ꓠꓽ ꓳ ꓟ ꓠꓲ ꓐꓯ ꓟ ꓗꓴ ꓟ ꓥ꓿ ꓪ ꓔꓯ ꓪꓴꓸ ꓕꓲ ꓣꓳ ꓠꓬ ꓬꓲ ꓤ ꓪ ꓦꓬꓼ ꓠꓬꓲ ꓗꓪ ꓬꓲ ꓪꓽ ꓠꓬ ꓒꓴ ꓪ ꓙꓳ ꓪ ꓠꓲ ꓟ ꓫꓸ ꓓꓴ ꓐꓴ ꓔꓯ ꓢꓴ ꓕꓲ ꓦꓲ ꓡꓱ ꓢꓰꓼ ꓖꓶ ꓕꓽ ꓠꓽ ꓳ ꓟ ꓠꓲ ꓟ ꓫꓸ ꓓꓴ ꓟ ꓮ ꓠꓬ ꓠꓲ ꓓ ꓮ ꓠꓬ ꓪꓽ ꓠꓽ ꓣꓳ ꓙ ꓟ ꓖ ꓣꓳ ꓢꓷ ꓓ ꓟ ꓥ꓿ ꓬꓲ ꓣꓳ ꓠꓽ ꓟ ꓙꓳ ꓟ ꓡꓳ꓿ ꓣꓳ ꓠꓬ ꓗꓪ ꓛꓲ ꓟ ꓐꓪ ꓡ ꓖ ꓣꓳ ꓠꓲ ꓟꓲ ꓢꓲ ꓫꓵ ꓢꓴ ꓟ ꓠꓬ ꓘꓶ ꓛꓲ ꓔꓳ ꓡꓳ ꓔꓳ ꓫꓵ ꓢꓴ ꓖꓴ ꓟ ꓠꓬ ꓟ ꓥ꓿ ꓮꓸ ꓫꓵ ꓑꓳ ꓓꓳ ꓠꓬꓲ ꓟꓲ ꓣꓳ ꓠꓬ ꓢꓴ ꓒꓲ ꓡ ꓒꓴ ꓐꓯ ꓟ ꓥ꓿ ꓧꓪ ꓕꓲ ꓑꓳ ꓠꓬꓲ ꓫꓸ ꓪ ꓠꓬꓲ ꓕꓱ ꓟ ꓫꓵꓽ ꓧꓳ ꓙꓲ ꓡꓳ ꓣꓳ ꓐꓯ ꓓ꓿ ꓮꓸ ꓫꓵ ꓑꓳ ꓓꓳ ꓟ ꓕꓲ ꓕꓳ ꓢ ꓕꓱ ꓛꓳ ꓞꓲ ꓛꓳ ꓝꓲ ꓟ ꓥ꓿ ꓠꓴ ꓪꓽ ꓟꓲ ꓠꓯ ꓗꓪ ꓕꓲ ꓑ ꓤ ꓕꓱ ꓡꓱ ꓟꓴ ꓗꓳꓸ ꓡꓰ ꓐꓰ ꓗꓹ ꓟ ꓓꓴ ꓓꓴ ꓤ ꓗꓹ ꓟ ꓜꓶꓻ ꓠꓯꓸ ꓗꓪ ꓟꓲ ꓠꓯ ꓗꓪ ꓔꓬ ꓝꓲˍ ꓟ ꓕꓳ ꓟ ꓠꓬ ꓪꓴ-ꓢ ꓬꓲ ꓗꓴꓷꓼ ꓐꓰ ꓬꓲ ꓙꓲ ꓫꓬ ꓟ ꓧꓪ ꓠꓹ ꓟ ꓐꓱ ꓥ꓿ ꓫꓬꓹ ꓕꓳ ꓐꓱ ꓞꓳ ꓒꓬꓱ ꓡ ꓢꓲ ꓠꓲ ꓪꓴ-ꓢ ꓬꓲ ꓗꓴꓷꓼ ꓟ ꓙꓲ ꓫꓬ ꓠꓯ ꓟꓽ ꓧꓪ ꓪ ꓪ ꓟꓲ ꓠꓯ ꓗꓪ ꓓꓳ ꓙꓰ ꓢꓴ ꓟ ꓠꓽ ꓚꓬ ꓒꓲ ꓟꓽ ꓓꓳ ꓫꓬꓹ ꓠꓬꓲ ꓟꓽ ꓓꓳ ꓕꓲ ꓐꓯ ꓔ ꓠꓴ ꓪꓴ-ꓢ ꓬꓲ ꓗꓴꓷꓼ ꓧꓪ ꓠꓲ ꓫꓬ ꓠꓬ ꓢꓲ ꓒꓽ ꓬꓲ ꓢꓲ ꓐꓱ ꓪꓴ-ꓢ ꓗꓴꓷꓼ ꓗꓪ ꓧꓪ ꓠꓲ ꓫꓬ ꓠꓬ ꓟꓴꓽ ꓗꓪ ꓢꓲ ꓗꓪ ꓙꓲ ꓠꓲ ꓫꓬ ꓠꓬ ꓥꓪ ꓔꓯ ꓧꓪ ꓡꓯ ꓐꓱ ꓥꓪ ꓫꓵ ꓐꓱ ꓥꓪ ꓠꓬ ꓟꓴꓽ ꓗꓪ ꓢꓲ ꓗꓪ ꓙꓰ ꓟ ꓕꓲ ꓔꓲ ꓡꓰ ꓟ ꓙ ꓖꓴ ꓥꓪ ꓥꓪ ꓡꓳ꓿ ꓥꓪ ꓠꓬ ꓙ ꓖꓴ ꓥꓪ ꓠꓬ ꓗꓹ ꓘꓶꓽ ꓥ ꓡꓳ꓿ ꓥꓪ ꓗꓪ ꓐꓰ ꓟꓽ ꓥ ꓠꓬ ꓮꓽ ꓟ ꓥ ꓟꓲ ꓐꓹ ꓐ ꓔꓯ ꓗꓪ ꓟꓽ ꓛꓲ ꓓꓴ ꓐꓱ꓿ ꓗꓷ ꓡ ꓠꓬꓲ ꓟꓲ ꓬꓰ ꓢꓴ ꓗꓹ ꓛꓲ ꓓꓴ ꓟꓽ ꓥ ꓡ꓿ ꓟꓴꓽ ꓗꓪ ꓢꓲ ꓗꓪ ꓙꓰ ꓟ ꓕꓲ ꓚꓱꓹ ꓡꓰ ꓟ ꓗꓹ ꓘꓶꓽ ꓕꓲ ꓟ ꓡꓰ ꓟ ꓢꓲ ꓒꓽ ꓬꓰ-ꓢꓴ ꓙꓲ-ꓢꓴ ꓧꓪ ꓟꓶ ꓡꓰ ꓟ ꓑꓳꓸ ꓙꓳ ꓙꓳ ꓣꓳ ꓠꓽ ꓘꓶꓸ ꓔꓬ ꓒꓵꓽ ꓡꓰ ꓪ꓿ ꓔꓲ ꓗꓪ ꓛꓲ ꓡꓰ ꓙꓳ꓿ ꓟꓲ ꓠꓯ ꓗꓪ ꓡꓰ ꓕꓲ ꓑꓸ ꓓꓰꓽ ꓡ ꓐꓯˍ ꓟꓲ ꓣꓳ ꓠꓬ ꓔꓱꓹ ꓚꓵˍ ꓟ ꓚꓱꓹ ꓚꓵˍ ꓟ ꓪꓴ-ꓢ ꓔꓯ ꓧꓪ ꓟꓶ ꓡꓰ ꓟ ꓑꓳꓸ ꓙꓳ ꓠꓲ ꓣꓳ ꓡꓰ ꓐꓰ ꓟꓽ ꓥ꓿ ꓫꓵꓽ ꓗꓳꓸ ꓙꓲ ꓫꓵꓽ ꓐꓯˍ ꓟꓽ ꓥ꓿ ꓣꓳ ꓡꓰ ꓐꓰ ꓕꓱ ꓡꓱ ꓫꓵꓽ ꓜꓲꓻ ꓗꓪ ꓔꓬ ꓒꓵꓽ ꓡꓱ ꓫꓵꓽ ꓟꓽ ꓙꓳ꓿ ꓖꓳ ꓡꓱ ꓕꓱ ꓟ ꓠꓲꓹ ꓗꓪ ꓫꓵꓽ ꓡꓯ ꓐꓯˍ ꓟꓴ ꓞꓲ ꓓꓴ ꓒꓳ-ꓡꓳ ꓡꓰ ꓠꓲꓹ ꓗꓪ ꓫꓵꓽ ꓡꓯ꓿ ꓞꓲ ꓓꓴ ꓒꓳ-ꓡꓳ ꓠꓬ ꓮ ꓔꓳ ꓐ ꓥꓪ ꓫꓵꓽ ꓬꓰ ꓟꓽ ꓢꓷ ꓥ ꓕꓲ ꓑ ꓫꓵꓽ ꓫꓵꓽ ꓗꓹ ꓫꓵꓽ ꓫꓵꓽ ꓑꓲ ꓑꓲ ꓬꓰ ꓥ ꓫꓵꓽ ꓑ ꓮ ꓔꓳ ꓔꓳ ꓢꓳ ꓟꓶ ꓬꓰ ꓫꓵꓽ ꓟ ꓥ꓿ ꓥꓪ ꓫꓵꓽ ꓬꓰ ꓟꓽ ꓢꓷ ꓔ ꓠꓬꓲ ꓟꓲ ꓣꓳ ꓙꓳ ꓢꓷ ꓔ ꓟ ꓮ ꓔꓳ ꓪꓴ-ꓢ ꓦ ꓡꓱ ꓠꓬ ꓢꓲ ꓮ ꓔꓳ ꓦ ꓠꓬꓲ ꓗꓹ ꓮꓸ ꓫꓵ ꓑꓳꓸ ꓓꓴ ꓦ ꓡꓱ ꓠꓬ ꓥꓪ ꓫꓵꓽ ꓬꓰ ꓔ ꓠꓲꓹ ꓡꓱ ꓔ ꓮꓸ ꓫꓵ ꓑꓳꓸ ꓠꓲꓹ ꓡꓱ ꓠꓴ ꓢꓷ ꓔ ꓢꓴ ꓮ ꓔꓳ ꓠꓲꓹ ꓡꓱ ꓐꓯ ꓗꓷ ꓠꓴ ꓚꓲ ꓫꓵ ꓠꓴ ꓠꓲꓹ ꓟ ꓘꓴ ꓠꓯꓸ ꓗꓪ ꓙꓽ ꓜꓲ ꓠꓲꓹ ꓡꓱ ꓟ ꓥ ꓐꓷˍ ꓟ ꓠꓬ ꓠꓴ ꓔꓯ ꓑ ꓠꓲꓹ ꓡꓱ ꓐꓷ ꓡ ꓥꓳ ꓦ ꓠꓬ ꓙꓰ ꓦ ꓐ ꓔꓯ ꓑ ꓔꓴ ꓡ ꓢꓲ ꓢꓯꓼ ꓟ ꓔꓯ ꓖꓶ ꓡ ꓟꓯ ꓦ ꓐ ꓙꓰ ꓥ꓿ ꓖꓳ ꓠꓬꓲ ꓣꓳ ꓠꓬ ꓫꓵꓽ ꓥ ꓟ ꓠꓬ ꓣꓳ ꓠꓬ ꓧꓶꓸ ꓕꓯ ꓖꓳ ꓫꓵꓽ ꓡꓰ ꓟꓽ ꓥ꓿ ꓣꓱꓽ ꓡꓰ ꓐꓯˍ ꓟꓽ ꓥ꓿ ꓖꓳ ꓫꓵꓽ ꓪꓯꓼ ꓢꓳ ꓐꓯˍ ꓟꓽ ꓥ꓿ ꓖꓳ ꓧꓶꓸ ꓕꓯ ꓠꓬꓲ ꓪ ꓙꓽ ꓟꓽ ꓙꓳ ꓟ ꓦ ꓠꓬꓲ ꓗꓪ ꓠꓬ ꓮꓸ ꓫꓵ ꓥ ꓬꓯꓼ ꓒꓯꓹ ꓔꓶ ꓠꓲ ꓖꓲ ꓪ ꓬꓯꓼ ꓒꓯꓹ ꓪ ꓔꓴ ꓟ ꓠꓽ ꓠꓲ ꓟꓲ ꓦꓲ ꓟ ꓙꓳ ꓟ ꓠꓽ ꓠꓲ ꓖꓲ ꓡ ꓟꓲ ꓦꓲ ꓟ ꓙꓳ ꓕꓯ ꓮꓸ ꓫꓵ ꓙꓲ ꓟꓽ ꓙꓳ ꓮ ꓗꓪ ꓟꓽ ꓖꓲ ꓡ ꓮ ꓗꓪ ꓟꓽ ꓛꓲ ꓖꓳ ꓡꓱ ꓥ ꓟꓶ ꓟꓯꓼ ꓠꓬ ꓳ-ꓫꓲ ꓡꓯꓸ ꓠꓹ ꓐꓯˍ ꓟ ꓳ-ꓫꓲ ꓡꓯꓸ ꓠꓹ ꓗꓪ ꓬꓲ ꓐꓱ ꓓꓽ ꓟ ꓗꓪ ꓟ ꓠꓯ ꓗꓷ-ꓟꓷ-ꓫꓬ ꓳ-ꓫꓲ ꓡꓯꓸ ꓠꓹ ꓳ ꓔꓶ ꓙꓽ ꓔ ꓟ ꓔꓶ ꓢꓲ ꓠꓲ ꓟꓽ ꓥ꓿ ꓬꓲ ꓡꓰ ꓐꓰ ꓮ ꓠꓬꓲ ꓟꓳꓻ ꓠꓯꓸ ꓟꓳꓻ ꓮꓸ ꓫꓵ ꓔꓯ ꓟꓽ ꓙꓳ꓿ ꓮꓸ ꓫꓵ ꓑꓳꓸ ꓓꓴ ꓠꓯꓸ ꓗꓪ ꓐꓰ ꓡꓻ ꓟ ꓢꓯꓼ ꓪ ꓔꓯ ꓪꓽ ꓘꓳ ꓢꓲ ꓫꓵꓸ ꓔ ꓟ ꓞꓽ ꓒꓳꓽ꓿ ꓧꓶꓸ ꓕꓯ ꓠꓬꓲ ꓗꓪ ꓬꓲ ꓐꓽ ꓗꓪ ꓐꓰ ꓡꓻ ꓟ ꓢꓯꓼ ꓪ ꓔꓯ ꓪꓽ ꓘꓳ ꓢꓲ ꓠꓲ ꓫꓵꓸ ꓔ ꓟ ꓠꓬꓲ ꓠꓬꓲ ꓟꓲ ꓣꓳ ꓠꓬ ꓡꓰ ꓥ ꓡꓳ꓿ ꓢ ꓒꓴ ꓙꓽ ꓔꓶꓸ ꓔ ꓟ ꓢ ꓒꓴ ꓖꓳ ꓕꓲ ꓟ ꓡꓰ ꓥꓳ꓿ ꓠꓯꓸ ꓗꓪ ꓢꓯꓼ ꓪ ꓐꓰ ꓢꓯꓼ ꓪ ꓗꓪ ꓐꓰ ꓣꓳ ꓠꓬ ꓙꓲ ꓔꓬ ꓟ ꓥ ꓡꓳ꓿ ꓣꓳ ꓠꓯꓸ ꓗꓪ ꓙꓽ ꓪ ꓟ ꓠꓬ ꓟ ꓥ꓿ ꓢꓲ ꓒ ꓬꓰ-ꓢꓴ ꓙꓲ-ꓢꓴ ꓣꓳ ꓠꓯꓸ ꓗꓪ ꓔꓬ ꓢꓯꓼ ꓟ ꓣꓳ ꓠꓯꓸ ꓗꓪ ꓔꓬ ꓢꓯꓼ ꓪ ꓐꓯ ꓟ ꓖꓳ ꓪ ꓓꓳ ꓪ ꓔꓬ ꓫꓵ ꓥꓳ ꓙꓰ꓿ ꓖꓳ ꓠꓯꓸ ꓠꓬꓲ ꓣꓳ ꓠꓬ ꓳ ꓡꓰ ꓥꓳ꓿ ꓖꓳ ꓠꓯꓸ ꓠꓬꓲ ꓗꓪ ꓢꓯꓸ ꓛꓲ ꓟꓶ ꓡꓰ ꓙꓲ ꓚꓱꓹ ꓐꓯ ꓖꓶ ꓠꓬ ꓖꓳ ꓟ ꓕꓲ ꓫꓵ ꓚ ꓐꓯ ꓳ ꓙꓲ ꓪ ꓠꓬꓲ ꓟ ꓕꓲ ꓫꓵ ꓚ ꓪ ꓪ ꓠꓯ ꓪ ꓖꓰ ꓡꓰ ꓪ ꓟ ꓥ꓿ ꓳ ꓖꓳ ꓣꓳ ꓟ ꓒ ꓟ ꓗꓷ ꓙꓲ ꓙꓳ ꓮ ꓠꓹ ꓟ ꓟꓬ ꓑꓯꓳ ꓮ ꓠꓹ ꓙꓳ ꓟꓳ ꓜꓴ ꓪ ꓠꓯ ꓠꓲ ꓘꓴ ꓜꓲ ꓖꓬ ꓐꓳ ꓕꓲ ꓘꓴ ꓜꓲ ꓖꓬ ꓐꓳ ꓕꓲ ꓕꓲ ꓟ ꓠꓽ ꓙꓳ ꓟꓳ ꓘꓴ ꓠꓽ ꓟ ꓟꓲ ꓚ ꓔꓳ ꓧꓳ ꓠꓴ ꓟ ꓙꓲ ꓫꓵ ꓩꓴ ꓠꓬ ꓐꓳ ꓥ ꓟ ꓢꓶ ꓔ ꓮ ꓪ ꓓꓻ ꓡ ꓕꓲ ꓫꓵ ꓠꓽ ꓚ ꓟ ꓟꓲ ꓒꓶ ꓔꓳ ꓡꓯ ꓘꓳ ꓠꓬ ꓐꓳ ꓮ ꓓ ꓙꓳ ꓟ ꓕꓲ ꓥ ꓕꓲ ꓞꓲ ꓡꓳ ꓟ ꓒꓳ ꓙꓳ ꓟ ꓙꓳ ꓟ ꓠꓽ ꓢ ꓡꓲ ꓣꓳ ꓚ ꓪꓯꓼ ꓐ ꓕꓲ ꓠꓹ ꓟ ꓢꓳ ꓠꓬ ꓪ ꓠꓲ ꓕꓲ ꓫꓵ ꓢꓳ ꓪꓯꓼ ꓙ ꓐꓳ ꓙꓳ ꓗꓪ ꓙꓲ ꓙꓲ ꓧꓳ ꓗꓪ ꓗꓴ ꓔꓬ ꓐꓯ ꓮ ꓙꓲ ꓥ ꓫꓬ ꓘꓳ ꓗꓴ ꓔꓯ ꓔꓳ ꓡꓯ ꓠꓴ ꓣꓳ ꓟꓸ ꓟꓲ ꓧꓪ ꓔꓬ ꓐ ꓧꓪ ꓘꓳ ꓔꓬ ꓐꓯ ꓥ꓿ ꓣꓳ ꓢꓳ ꓬꓰ ꓗꓪ ꓥ ꓠꓴ ꓔꓯ ꓐꓯ ꓦ ꓟ ꓠꓯꓸ ꓐꓯ ꓗꓪ ꓔꓲ ꓠꓹ ꓓꓰ ꓫꓵ ꓗꓪ ꓔ ꓢꓳ ꓐꓯ ꓙꓳ ꓫꓬ ꓠꓯ ꓖꓰ ꓟ ꓔ ꓢꓳ ꓟ ꓔ ꓠꓴ ꓪꓽ ꓘꓴ ꓘꓴ ꓠꓯ ꓔꓯ ꓬꓰ ꓠꓴ ꓪꓽ ꓕꓱ ꓠꓴ ꓟꓸ ꓟꓲ ꓧꓳ ꓔꓬ ꓕꓱ ꓟ ꓮꓸ ꓫꓵ ꓧꓳ ꓘꓳ ꓔꓬ ꓟ ꓥ꓿ ꓠꓴ ꓪꓽ ꓗꓪ ꓙꓰ ꓠꓴ ꓪꓽ ꓢꓳ ꓔꓬ ꓠꓲ ꓟ ꓔꓯ ꓠꓴ ꓔꓶ ꓖꓰ ꓟ ꓔ ꓥ ꓡꓳ ꓙꓳ ꓠꓬ ꓟꓲ ꓟꓲ ꓗꓪ ꓛꓲ ꓬꓲ ꓐꓽ ꓗꓪ ꓔꓲ ꓠꓹ ꓘꓶ ꓘꓶ ꓠꓯ ꓟ ꓥ꓿ ꓙꓳ ꓟ ꓔꓯ ꓗꓷ ꓔꓴ ꓗꓪ ꓞꓳ ꓡ ꓘꓶ ꓙ ꓘꓶ ꓙ ꓖꓳ ꓗꓪ ꓢꓴ ꓖꓳ ꓪ ꓠꓹ ꓠꓬꓲ ꓔꓯ ꓬꓲ ꓖꓳ ꓟ ꓙꓳ ꓪ ꓕꓱ ꓡꓱ ꓗꓷ ꓛꓲ ꓮ ꓡꓲ ꓥ ꓙ ꓟ ꓠꓽ ꓬꓲ ꓘꓴ ꓗꓷ ꓠꓹ ꓟ ꓙꓳ ꓤ ꓥ꓿ ꓖꓳ ꓟꓲ ꓦꓲ ꓟ ꓐꓽ ꓙꓳ ꓡ ꓟ ꓙꓳ ꓔꓯ ꓖꓳ ꓪ ꓔꓲ ꓛꓱ ꓙꓳ ꓡ ꓖꓳ ꓔꓲ ꓗꓷ ꓪ ꓔꓲ ꓛꓱ ꓙꓳ ꓡ ꓐꓯ ꓢꓲ ꓛꓬ ꓢꓲ ꓗꓷ ꓡꓯ ꓙꓳ ꓠꓹ ꓪꓴ-ꓢ ꓢꓴ ꓢꓲ ꓛꓬ ꓟ ꓥ ꓡꓯ꓾ ꓢꓲ ꓛꓬ ꓟ ꓥ ꓡꓯ꓿ ꓮ ꓕꓯ ꓙꓳ ꓖꓪ ꓡꓯ ꓶ ꓙꓳ ꓡꓯ ꓘꓳ ꓡꓯ ꓘꓳ ꓙꓳ ꓡꓯ ꓶ ꓕꓱ ꓡꓱ ꓫꓵꓽ ꓠꓬ ꓣꓳ ꓠꓯꓸ ꓗꓪ ꓢꓲ ꓫꓬ ꓟ ꓟ ꓔꓬ ꓟ ꓡꓰ ꓥꓳ꓿ ꓣꓳ ꓠꓯꓸ ꓗꓪ ꓙꓽ ꓔꓬ ꓟ ꓟ ꓗꓷ ꓔ ꓪ ꓡꓰ ꓥꓳ꓿ ꓗꓷ ꓡꓰ ꓠꓬꓲ ꓣꓳ ꓘꓶꓸ ꓤ ꓟ ꓔ ꓮꓳ-ꓡꓯ ꓗꓪ ꓟꓸ ꓟꓲ ꓚ ꓔꓳ ꓧꓪ ꓙꓳ꓿ ꓮꓳ-ꓡꓯ ꓗꓪ ꓫꓬꓹ ꓔꓳ ꓕꓲ ꓟ ꓔꓯ ꓡꓯꓼ ꓒꓯꓹ ꓘꓰꓼ ꓪ ꓠꓬꓲ ꓙꓳ ꓧꓳ ꓐꓱ ꓫꓬ ꓟ ꓟ ꓪꓴ-ꓢ ꓐꓯ ꓘꓶꓽ ꓠꓹ ꓠꓬ we are not supposed to use the Bible for the sake of fighting criticism. ꓢꓯꓼ ꓧꓳ ꓠꓹ ꓪ ꓐꓱ ꓢꓲ ꓐꓴ ꓬꓲ ꓠꓹ ꓪ ꓐꓱ ꓔꓳ ꓧꓳ ꓠꓹ ꓪ ꓐꓱ ꓡꓯ ꓧꓳ ꓠꓹ ꓪ ꓐꓱ ꓪꓴ-ꓢ ꓐꓯ ꓘꓶꓽ ꓕꓲ ꓟ ꓔꓯ ꓜꓳꓽ ꓐ ꓥꓳ ꓠꓬ ꓪꓴ-ꓢ ꓐꓯ ꓟꓶ ꓟꓶ ꓪꓴ-ꓢ ꓐꓯ ꓘꓶꓽ ꓕꓲ ꓟ ꓠꓬ ꓢꓯꓼ ꓧꓳ ꓑꓯ ꓧꓳ ꓓꓴ ꓟ ꓪꓴ ꓡꓰ ꓠꓲ ꓮꓳ-ꓡꓯ ꓗꓪ ꓥ ꓟꓲ ꓪꓴ ꓡꓰ ꓙꓽ ꓘꓶꓽ ꓢꓴ ꓠꓬ ꓖꓳ ꓫꓵꓽ ꓥ ꓣꓳ ꓫꓵꓽ ꓥ ꓣꓳ ꓔꓯ ꓥꓳ ꓡꓳ ꓡꓯ ꓥꓳ ꓡꓰ ꓥꓪ ꓢꓲ ꓟ ꓒ ꓥ ꓥꓪ ꓢꓲ ꓢꓲ ꓥ ꓕꓱ ꓡꓱ ꓫꓵꓽ ꓖꓳ ꓡꓱ ꓕꓲ ꓟ ꓥ ꓟꓲ ꓪꓴ-ꓢ ꓠꓲꓹ ꓠꓴ ꓟ ꓥ ꓕꓲ ꓟ ꓫꓵꓽ ꓥ ꓐꓯ ꓢꓳ ꓐꓯ ꓪꓴ ꓢꓲ ꓫꓵꓽ ꓟꓶ ꓠꓬꓲ ꓡꓰ ꓬꓲ ꓚꓰ ꓟ ꓙꓳ ꓟ ꓟ ꓥ ꓕꓱ ꓟ ꓟ ꓙꓳ ꓟ ꓟꓲ ꓦ ꓗꓷ ꓙꓲ ꓬꓰ ꓖꓪ ꓡꓱ ꓔꓯ ꓟ ꓕꓱ ꓡꓱ ꓫꓵꓽ ꓦ ꓡꓱ ꓚꓱ ꓕꓱ ꓡꓱ ꓫꓵꓽ ꓦ ꓡꓱ ꓢꓴ ꓗꓷ ꓡꓰ ꓥ ꓐꓯ ꓟ ꓕꓱ ꓡꓱ ꓟꓯꓼ ꓛꓬ ꓥ꓿ ꓗꓪ ꓠꓬꓲ ꓟꓶ ꓗꓪ ꓐꓯ ꓫꓬ ꓠꓹ ꓟ ꓢꓴ ꓓ ꓓ-ꓪꓵ ꓠꓯ ꓐꓯ ꓟ ꓕꓲ ꓟ ꓥ ꓪ ꓟ ꓥ꓿ ꓮ ꓠꓯ ꓕꓲ ꓠꓲꓹ ꓕꓲ ꓪꓽ ꓙꓲ ꓓꓴ ꓟ ꓠꓽ ꓮ ꓠꓬꓲ ꓔꓯ ꓙꓲˍ ꓟꓲ ꓐꓯ ꓓ-ꓪꓵ ꓬꓲ ꓫꓵꓽ ꓬꓲ ꓙꓲˍ ꓟ ꓦꓬꓼ ꓠꓬꓲ ꓗꓪ ꓬꓲ ꓤ ꓢꓳ-ꓡꓳ-ꓟꓳ ꓙꓲˍ ꓟ ꓦꓬꓼ ꓠꓬꓲ ꓗꓪ ꓠꓬꓲ ꓬꓲ-ꓢꓷ-ꓡꓰ ꓗꓪ ꓠꓬ ꓮ-ꓟꓷ-ꓣꓲ-ꓗ ꓗꓪ ꓠꓬꓲ ꓥꓳ ꓡꓯ ꓟ ꓥ꓿ ꓮ-ꓟꓷ-ꓣꓲ-ꓗ ꓗꓪ ꓠꓬꓲ ꓥꓳ꓿ ꓮ-ꓟꓷ-ꓣꓲ-ꓗ ꓗꓪ ꓠꓬ ꓢꓲ ꓐꓳ ꓪꓰ ꓔꓯ ꓛꓱ ꓗꓷ ꓠꓹ ꓐ ꓕꓲ ꓟ ꓥ꓿ ꓬꓲ ꓐꓲ-ꓢꓲ-ꓠꓯꓸ ꓗꓪ ꓠꓹ ꓐ ꓕꓲ ꓠꓽ ꓲ-ꓘꓳ-ꓠꓴ-ꓟꓲ ꓠꓹ ꓐ ꓕꓲ ꓟꓯꓼ ꓗꓪ ꓠꓹ ꓐ ꓕꓲ ꓠꓹ ꓐ ꓕꓲ ꓠꓹ ꓐ ꓕꓲ ꓖ ꓐ ꓟ ꓗꓪ ꓬꓴ-ꓠꓲ-ꓪꓰ-ꓢꓲ-ꓔꓲ ꓕꓳ-ꓑ 20 ꓬꓴ-ꓠꓲ-ꓪꓰ-ꓢꓲ-ꓔꓲ ꓮꓽ ꓙꓵ ꓡꓰ USA ꓗꓪ ꓓꓰ ꓟꓽ ꓥ꓿ ꓮꓸ ꓫꓵ ꓠꓻ ꓐꓽ ꓕꓲ ꓠꓻ ꓐꓽ ꓕꓲ ꓠꓻ ꓐꓽ ꓕꓲ ꓬꓲ ꓪꓽ ꓒꓴ ꓡꓰ ꓛꓳꓽ ꓠꓬꓲ ꓟ ꓠꓬ In God we trust. ꓟꓲ ꓠꓴ ꓟ ꓗꓪ ꓒꓴ ꓡꓰ ꓛꓳꓽ ꓠꓬꓲ ꓮ ꓡꓲ ꓕꓲ ꓗꓪ ꓒꓴ ꓡꓰ ꓪꓴ-ꓢ ꓔꓯ ꓥꓪ ꓙꓲ ꓡꓳ ꓐꓳ ꓫꓵ ꓒꓴ ꓕꓲ ꓛꓰ ꓟꓽ ꓙꓳ꓿ ꓮ-ꓟꓷ-ꓣꓲ-ꓗꓷ ꓓꓳ-ꓡ ꓕꓲ ꓟ ꓓꓰ ꓢꓳ ꓠꓬꓲ ꓮ ꓟꓶ ꓮ-ꓟꓷ-ꓣꓲ-ꓗꓷ ꓓꓳ-ꓡ ꓕꓲ ꓟ ꓠꓬ ꓕꓲ ꓟꓲ ꓠꓲ ꓡꓱ ꓗꓪ ꓒꓴ ꓙꓲ ꓓꓯ ꓖꓱ ꓓꓳ ꓡꓰ꓿ ꓮ ꓡꓲ ꓟ ꓡꓰ ꓮ-ꓟꓷ-ꓣꓲ-ꓗꓷ ꓒꓴ ꓓꓳ-ꓡ ꓕꓲ ꓟ ꓔꓯ ꓮ ꓡꓲ ꓟ ꓡꓰ ꓮ ꓠꓬ ꓣ-ꓫꓬ ꓡꓰ ꓐꓬꓱ ꓦ ꓠꓴ ꓪꓽ ꓙꓳ ꓬꓴ-ꓘꓷ-ꓣꓲ ꓔꓯ ꓥ ꓕꓽ ꓮ ꓟꓶ ꓠꓽ ꓥꓪ ꓠꓴ ꓣ-ꓫꓬ ꓗꓪ ꓣꓳ ꓪꓴꓽ ꓗꓪ ꓓꓳ ꓖꓯ ꓢꓴ ꓔꓯ ꓟ ꓬꓲ ꓠꓹ ꓓꓳ ꓔꓯ ꓣ-ꓫꓬ ꓒꓴ ꓠꓲ ꓟꓽ ꓫꓵ ꓡ ꓟ ꓐꓯ ꓠꓬ ꓥꓪ ꓠꓴ ꓞꓲ ꓪꓴꓽ ꓥꓪ ꓠꓴ ꓔꓯ ꓪꓴꓽ ꓐ ꓡ ꓐꓬꓱ ꓞꓲ ꓪꓴꓽ ꓟ ꓠꓲ ꓬꓲ ꓒꓴ ꓟ ꓔꓯ ꓒꓯꓼ ꓓꓵ ꓟ ꓠꓽ ꓟ ꓓꓰ ꓬꓲ ꓕꓽ ꓡꓰ ꓐꓯ ꓥꓪ ꓠꓴ ꓠꓲ ꓣ-ꓫꓬ ꓒꓴ ꓖꓶ ꓐ ꓡ꓿ ꓮ ꓕꓽ ꓟ ꓔꓯ ꓐꓷ ꓪ ꓡꓰ ꓮ-ꓟꓷ-ꓣꓲ-ꓗꓷ ꓓꓳ-ꓡ ꓟ ꓕꓲ ꓟ ꓔꓯ ꓜꓲ ꓓꓳ ꓥ ꓐꓯ ꓕꓽ ꓬꓲ ꓘꓴ ꓣꓴ ꓛꓲ ꓪꓴ ꓕꓲ ꓮ ꓕꓽ ꓮ-ꓟꓷ-ꓣꓲ-ꓗꓷ ꓓꓳ-ꓡ ꓟ ꓥ ꓔꓯ ꓠꓲ ꓖꓶ ꓐ ꓗꓪ ꓒꓴ ꓙꓲ ꓚꓱꓹ ꓗꓪ ꓙꓲ ꓗꓹ ꓟ ꓚꓱꓹ ꓗꓪ ꓗꓷ ꓟ ꓙꓳ ꓡꓳ꓿ ꓬꓲ ꓗꓪ ꓗꓷ ꓕꓽ ꓮ-ꓟꓷ-ꓣꓲ-ꓗꓷ ꓓꓳ-ꓡ ꓟ ꓓꓳ ꓢꓲ ꓗꓪ ꓛꓳ ꓕꓲ ꓓꓰ ꓪꓰ ꓫꓵ ꓥꓳ ꓫꓵ ꓶ ꓡꓰ ꓬꓲ ꓐꓯ ꓗꓷ ꓠꓲ ꓕꓲ ꓗꓪ ꓕꓲ ꓗꓪ ꓝꓸ ꓧꓪ ꓶ ꓡꓰ ꓬꓲ ꓐꓯ ꓗꓷ ꓠꓲ ꓬꓲ ꓗꓪ ꓮ-ꓟꓷ-ꓣꓲ-ꓗꓷ ꓓꓳ-ꓡ ꓬꓲ ꓗꓹ ꓟ ꓚꓱꓹ ꓗꓪ ꓕꓲ ꓫꓳ ꓗꓷ ꓕꓯ ꓒꓴ ꓗꓷ ꓪꓴ ꓖꓰ ꓟ ꓬꓳ ꓟ ꓥ꓿ ꓖꓬ ꓖꓬ ꓠꓯ ꓗꓪ ꓕꓲ ꓡ ꓖꓰ ꓕꓯ ꓗꓪ ꓗꓹ ꓠꓽ ꓬꓳ ꓟ ꓥ꓿ ꓬꓳ ꓔꓯ ꓡꓳ ꓩꓴ ꓪ ꓟꓬ ꓗꓳ ꓟ ꓥ ꓠꓬ ꓖꓰ ꓟ ꓖꓰ ꓟ ꓢꓲ ꓟ ꓥ꓿ ꓗꓷ ꓪꓴ ꓠꓬꓲ ꓖ ꓪ ꓑ ꓮ ꓗꓪ ꓠꓽ ꓬꓳ ꓟ ꓢꓲ ꓡꓯ꓿ ꓕꓯ ꓩꓴ ꓟ ꓗꓷ ꓗꓷ ꓡ ꓗꓪ ꓮ ꓫꓬ ꓔ ꓪ ꓫꓬ ꓟ ꓮ ꓢꓲ ꓬꓰ ꓗꓪ ꓓꓰ ꓚꓳ ꓚ ꓮ ꓗꓪ ꓗꓪ ꓠꓬ ꓬꓳ-ꓣꓳ-ꓑꓲ-ꓬ ꓪ ꓠꓽ ꓬꓳ ꓖꓰ ꓟ ꓙꓰ ꓬꓳ꓿ ꓮ ꓡꓲ ꓓꓶ ꓡ ꓗꓷ ꓪꓴ ꓠꓯ ꓔ ꓗꓷ ꓔ ꓟꓲ ꓠꓯ ꓕꓯ ꓟꓲ ꓠꓯ ꓗꓪ ꓬꓰ ꓪꓴ ꓗꓷ ꓠꓴ ꓫꓵ ꓛꓳ ꓠꓬꓲ ꓮ-ꓟꓷ-ꓣꓲ-ꓗꓷ ꓗꓷ ꓠꓴ ꓟ ꓜꓲ ꓐꓴ ꓓꓽ ꓘꓹ ꓓ ꓐꓯ ꓗꓷ ꓠꓲ ꓕꓲ ꓐꓯ ꓐꓯ ꓟ ꓧꓶ ꓒ ꓟ ꓡꓰ ꓮ ꓔ ꓠꓲ ꓜꓲ ꓐꓴ ꓕꓽ ꓘꓹ ꓟ ꓐ ꓡ ꓟ ꓥ꓿ ꓖꓶ ꓮꓲ-ꓘꓳ-ꓠꓳ-ꓟꓲ ꓲ-ꓐ-ꓖꓳ ꓟ ꓥ꓿ ꓐꓯ ꓮ ꓔ ꓠꓲ ꓮ-ꓟꓷ-ꓣꓲ-ꓗꓷ ꓟ ꓣꓳ ꓫꓬ ꓓꓳ ꓧꓳ ꓮ-ꓟꓷ-ꓣꓲ-ꓗꓷ ꓓ ꓥ ꓮꓸ ꓫꓵ ꓔꓯ ꓟ ꓟꓳ ꓥ ꓔꓯ ꓠꓬ ꓮ-ꓟꓷ-ꓣꓲ-ꓗꓷ ꓔꓯ ꓠꓲ ꓥ ꓬꓲ ꓡꓰ ꓐꓱ ꓥ ꓗꓪ ꓦꓲ ꓢꓲ ꓗꓹ ꓔꓬ ꓐ ꓬꓲ ꓪꓽ ꓓꓰ ꓧꓶꓸ ꓔꓯ ꓮ ꓠꓱ ꓠꓱ ꓕꓯ ꓡꓰ ꓪꓴꓽ ꓟ ꓓꓴ ꓟ ꓟꓵ ꓟ ꓮ-ꓩꓵ-ꓣꓲ-ꓗ ꓗꓪ ꓛꓲ ꓛꓲ ꓮ ꓛꓲ ꓑꓴꓷꓼ ꓐꓯ ꓗꓷ ꓢꓴ-ꓔꓯ-ꓙꓲ ꓑꓴꓷꓼ ꓟ ꓗꓪ ꓬꓲ ꓪꓽ ꓠꓬ ꓧꓶꓸ ꓕꓯ ꓡꓰ ꓪꓴꓽ ꓟ ꓐ ꓪ ꓔꓯ ꓬꓲ ꓪꓽ ꓠꓬ ꓡꓰ ꓟꓳꓻ ꓔꓯ ꓪꓴ-ꓢ ꓗꓪ ꓐꓰ ꓮ ꓟꓶ 100 ꓘꓳ 200 ꓘꓳ ꓛꓲ ꓕꓽ ꓠꓬ ꓔꓱ ꓗꓪ ꓡ ꓠꓲ ꓗꓳ ꓔꓱ ꓟ ꓖꓶ ꓐ ꓗꓳ ꓔꓱ ꓬꓰ ꓟ ꓥ ꓐꓯ ꓠꓴ ꓟ ꓟꓲ ꓠꓯ ꓪ ꓶ ꓡꓰ ꓬꓲ ꓚꓲ ꓛꓱ ꓡ ꓥ꓿ ꓮ ꓟꓶ ꓠꓬ ꓟꓲ ꓗꓪ ꓟꓬ ꓓꓰ ꓥ꓿ ꓳ ꓛꓱ ꓡ ꓠꓽ ꓠꓲ ꓟꓽ ꓓ ꓟ ꓠꓲ ꓙꓲ ꓦꓲ ꓗꓪ ꓡꓰ ꓟ ꓥ꓿ ꓟꓽ ꓓ ꓪ ꓢ ꓐꓴ ꓔ ꓟ ꓗꓪ ꓚꓳ ꓠꓲ ꓕꓲ ꓶ ꓡꓰ ꓬꓲ ꓠ ꓗꓹ ꓬꓰ ꓥ ꓐꓯ ꓠꓴ ꓟ ꓧꓶꓸ ꓕꓯ ꓡꓰ ꓟꓳꓻ ꓫꓬ ꓙꓳ꓿ ꓟꓳꓻ ꓐꓯ ꓠꓲ ꓪꓴꓸ ꓔꓶ ꓒꓴ ꓒꓴ ꓬꓲ ꓙꓲ ꓡꓰ ꓪꓴꓸ ꓠꓲ ꓪꓴꓻ ꓗꓷ ꓫꓵ ꓔꓴ ꓔ ꓒꓴ ꓖꓶ ꓞꓲ ꓬꓰ ꓚ ꓛꓳ ꓖꓶ ꓙꓳ꓿ ꓮ ꓕꓯ ꓟꓶ ꓠꓽ ꓬꓲ ꓗꓪ ꓟꓯꓼ ꓙꓳ ꓡꓳ ꓖꓳ ꓟ ꓟꓯꓼ ꓡꓳ ꓕꓯ ꓠꓲ ꓕꓲ ꓗ ꓗꓪ ꓖꓬ ꓥꓳ ꓐꓯ ꓖꓶ ꓠꓲ ꓬꓲ ꓗꓪ ꓙ ꓠꓹ ꓡꓳ ꓫꓵ ꓬꓲ ꓗꓪ ꓬꓲ ꓪꓽ ꓡꓰ ꓗꓹ ꓪ ꓟꓽ ꓙ ꓠꓽ ꓠꓲ ꓮ ꓗꓪ ꓖꓰ ꓟꓽ ꓠꓽ ꓥ ꓶꓻ ꓡꓯ ꓶꓻ ꓤ ꓕꓯ ꓟ ꓑꓳ ꓩꓴ ꓐꓯ ꓖꓶ ꓠꓲ ꓞꓽ ꓒꓳꓹ ꓬꓲ ꓗꓪ ꓦ ꓐꓯ ꓕꓽ ꓦ ꓡ ꓔ꓿ ꓮ ꓕꓽ ꓗꓪ ꓕꓽ ꓗꓰ ꓞꓲ ꓐꓯ ꓥꓳ ꓐꓯ ꓠꓲ ꓮ ꓗꓪ ꓕꓽ ꓗꓰ ꓞꓲ ꓮ ꓗꓪ ꓕꓽ ꓗꓰ ꓕꓽ ꓗꓹ ꓦ ꓗꓹ ꓓꓰ ꓔꓳ ꓫꓵ ꓥꓳ ꓫꓵ꓿ ꓖꓳ ꓡꓱ ꓠꓬꓲ ꓠꓬꓲ ꓟꓲ ꓢꓳ ꓠꓬꓲ ꓮ-ꓟꓷ-ꓣꓲ-ꓗꓷ ꓗꓪ ꓠꓽ ꓟ ꓬꓲ ꓪꓽ ꓠꓬꓲ ꓠꓽ ꓟꓽ ꓗꓷ ꓘꓹ ꓓ ꓪꓴ ꓐꓯ꓿ ꓥꓪ ꓠꓽ ꓠꓽ ꓪꓴ-ꓢ ꓢꓴ ꓓꓽ ꓥꓳ ꓕꓲ ꓖꓶ ꓟꓽ ꓐꓯ ꓪꓽ ꓠꓬ ꓥꓪ ꓠꓽ ꓖꓳ ꓢꓯꓼ ꓐꓽ ꓓꓴ ꓕꓲ ꓡꓰ ꓙꓳˍ ꓥ ꓐꓯ ꓠꓽ ꓪꓽ ꓠꓽ ꓪꓴ ꓐꓯˍ ꓟ ꓥ꓿ ꓮ-ꓟꓷ-ꓣꓲ-ꓗꓷ ꓠꓽ ꓟꓽ ꓖꓳ ꓘꓹ ꓓ꓿ ꓬꓲ ꓪꓽ ꓠꓽ ꓚ ꓖꓶ ꓘꓹ ꓓ ꓪꓴ ꓐꓯ꓿ ꓟꓲ ꓠꓯ ꓕꓲ ꓟꓲ ꓠꓯ ꓗꓪ ꓫꓵꓻ ꓪꓴ ꓚ ꓟ ꓢꓴ ꓪꓴ ꓥꓳ ꓫꓵ꓿ ꓮ ꓟꓶ ꓣꓳ ꓡꓰ ꓟ ꓟꓳꓻ ꓢꓴ ꓕꓲ ꓡꓰ ꓮ-ꓟꓷ-ꓣꓲ-ꓗꓷ ꓟꓵꓽ ꓗꓪ ꓚꓬꓴ ꓗꓴ ꓢꓴ ꓠꓲ ꓝꓲ ꓥꓳ ꓫꓵꓽ ꓥꓳ ꓫꓵꓽ ꓘꓶꓽ ꓘꓹ ꓔ ꓪꓽ ꓟꓽ ꓖꓶ ꓘꓹ ꓟꓽ ꓥ꓿ ꓮ ꓟꓶ ꓥ ꓠꓴ ꓠꓬꓲ ꓟꓽ ꓬꓰ ꓟꓽ ꓥ ꓗꓴ ꓬꓰ ꓪꓽ ꓗꓷ ꓬꓰ ꓥ ꓕꓱ ꓡꓱ ꓐꓯ ꓫꓵꓽ ꓬꓲ ꓚꓬꓹ ꓔ ꓪꓽ ꓗꓷ ꓬꓲ ꓔꓬ ꓟꓽ ꓥ꓿ ꓟꓲ ꓠꓯ ꓕꓲ ꓟꓲ ꓠꓯ ꓗꓪ ꓮ ꓡꓲ ꓗꓴ ꓡꓲ ꓡꓰ ꓗꓪ ꓙꓰ ꓟꓲ-ꓫꓲ-ꓠꓷ-ꓣꓲ ꓢꓲ ꓢꓲ ꓟ ꓬꓲ ꓪꓽ ꓡꓰ ꓥꓳ ꓫꓵꓽ ꓥ꓿ ꓦꓲ ꓘꓴ ꓟ ꓡ ꓡ ꓢꓲ ꓐꓯ ꓐꓯ ꓖꓴ ꓟ ꓔ ꓟꓽ ꓥ꓿ ꓗꓷ ꓚꓲ ꓔꓲ ꓪꓽ ꓢꓴ ꓢꓰꓼ ꓐꓯ ꓐꓯ ꓖꓴ ꓟ ꓔ ꓕꓱ ꓡꓱ ꓫꓵꓽ ꓥꓳ ꓫꓵꓽ꓿ ꓖꓳ ꓡꓱ ꓠꓬꓲ ꓪꓴ-ꓢ ꓠꓯꓸ ꓗꓪ ꓔꓬ ꓶꓼ ꓤ ꓫꓵꓸ ꓤ ꓟꓽ ꓥ꓿ ꓮꓽ ꓘꓶꓸ ꓧꓳꓽ ꓖ ꓟꓶ ꓧꓳꓽ ꓖ ꓟꓽ ꓥ꓿ ꓬꓰ-ꓢꓴ ꓔꓯ ꓡ ꓘꓶꓸ ꓬꓲ ꓙ ꓐ ꓡ꓿ ꓮꓸ ꓫꓵ ꓑꓳꓸ ꓓꓴ ꓮ-ꓟꓷ-ꓣꓲ-ꓗꓷ ꓗꓴ ꓟ ꓬꓲ ꓪꓴ-ꓢ ꓦ ꓡꓱ ꓢꓴ ꓗꓴꓷꓼ ꓟ ꓥ꓿ ꓬꓲ ꓪꓽ ꓠꓬꓲ ꓟ ꓪꓴ-ꓢ ꓢꓴ ꓗꓴꓷꓼ ꓟ ꓥ ꓐꓯ ꓡ ꓖꓶ ꓟꓲ ꓛꓳ ꓡ ꓙꓲ ꓠꓽ ꓪꓴ-ꓢ ꓦ ꓡꓱ ꓢꓴ ꓙꓳ꓿ ꓮ ꓡꓲ ꓕꓲ ꓡꓳ ꓒꓱ ꓖꓶ ꓡꓰ ꓪꓽ ꓘꓴ ꓟ ꓙꓳ ꓟ ꓙꓳ꓿ ꓮ ꓡꓲ ꓗꓪ ꓮ ꓡꓲ ꓗꓪ ꓠꓴ ꓪꓽ ꓘꓴ ꓟ ꓙꓳ ꓟ ꓙꓳ꓿ ꓖꓳ ꓡꓱ ꓠꓬꓲ ꓪꓴ-ꓢ ꓡꓰ ꓢꓷꓸ ꓢꓴ ꓪꓽ ꓒꓴ ꓗꓪ ꓡꓰ ꓪꓴ-ꓢ ꓡꓰ ꓥꓪ ꓠꓴ ꓙꓬ ꓡꓳ ꓐꓰ ꓕꓲ ꓐꓳ ꓔ ꓟ ꓞꓳ ꓫꓵꓽ ꓕꓲ ꓠꓲꓹ ꓕꓲ ꓪꓽ ꓬꓰ ꓥ ꓠꓴ ꓡꓳ ꓟꓲ ꓗꓪ ꓠꓬ ꓢꓲ-ꓔꓲ ꓟ ꓢꓲ-ꓡꓲ ꓟ ꓙꓳ ꓟ ꓥ꓿ ꓮ ꓠꓬ ꓪꓽ ꓧꓪ ꓠꓴ ꓪꓽ ꓞꓶꓻ ꓔ ꓟ ꓥ꓿ ꓮ ꓠꓬ ꓪꓽ ꓪ ꓢꓲ-ꓡꓲ ꓟ ꓤ ꓟ ꓡꓰ ꓠꓲ ꓮ-ꓟꓷ-ꓣꓲ-ꓗꓷ ꓗꓪ ꓠꓬꓲ ꓟ ꓙꓳ 50 ꓟ ꓫꓵꓻ ꓣꓴ ꓡꓰ ꓥꓳ ꓪꓽ ꓧꓪ ꓐꓯ ꓟ ꓠꓽ 50 ꓗꓪ ꓟ ꓕꓲ ꓪꓽ ꓔꓯ ꓔ ꓮ ꓠꓬꓲ ꓢꓯꓼ ꓪ ꓡ ꓢꓴ-ꓑ-ꓒ-ꓪ ꓐꓯ ꓟ ꓥ꓿ ꓕꓲ ꓡꓰ ꓒꓲ ꓳ ꓫꓵ ꓕꓲ ꓠꓲꓹ ꓕꓲ ꓪꓽ ꓬꓰ ꓟ ꓗꓳ ꓢꓴ ꓲ-ꓗꓪ ꓛꓱꓽ ꓲ-ꓗꓪ ꓮꓸ ꓫꓵ ꓥ꓿ ꓛꓱꓽ ꓲ-ꓗꓪ ꓐꓯ ꓔ ꓬꓴ-ꓠꓲ-ꓔꓲ ꓥꓳ ꓫꓵ꓿ ꓗꓳ ꓢꓴ ꓐꓯ ꓟ ꓠꓽ ꓕꓲ ꓠꓲꓹ ꓕꓲ ꓪꓽ ꓞꓲ ꓡꓳ ꓒꓳ ꓡꓳ ꓐꓯ ꓗꓳ ꓓꓵ ꓕꓲ ꓟ ꓗꓪ ꓠꓴ ꓞꓹ ꓟ ꓡꓯꓼ ꓗꓸ ꓥ ꓡꓳ꓿ ꓗꓳ ꓢꓴ ꓐꓽ ꓙꓰ ꓠꓬ ꓬꓲ ꓓꓵ ꓕꓲ ꓟ ꓥ ꓟ ꓢꓲ ꓒꓽ ꓬꓰ-ꓢꓴ ꓡꓰ ꓥ ꓡꓳ꓿ ꓬꓳ-ꓠ ꓙꓲ-ꓢꓴ ꓡꓯꓼ ꓗꓸ ꓡꓰ ꓥ꓿ ꓫꓵꓻ ꓕꓲ ꓢ ꓞꓳ ꓧꓪ ꓕꓲ ꓢꓴ ꓥ ꓡꓳ꓿ ꓠꓯ ꓟ ꓘꓳ ꓠꓬ ꓛꓲ ꓟ ꓠ ꓛꓲ ꓟ ꓠ ꓠꓬꓲ ꓡꓯ ꓘꓳ ꓟ ꓠ ꓧꓹ ꓔꓯ ꓠꓴ ꓠꓴ ꓢꓴ ꓐꓳ ꓡꓰ ꓐꓯ ꓔ ꓦꓲ ꓠꓴ ꓟ ꓠ ꓪꓴꓸ ꓟ ꓥꓳ꓿ ꓞꓳ ꓗꓳ ꓢꓴ ꓗꓪ ꓬꓲ ꓚ ꓛꓲ ꓛꓲ ꓓꓴ ꓟ ꓥ ꓪ꓿ ꓗꓳ ꓟ ꓑꓳ ꓢꓲ ꓠꓲ ꓕꓱ ꓡꓱ ꓬꓲ ꓕꓲ ꓠꓲꓹ ꓕꓲ ꓪꓽ ꓬꓰ ꓕꓽ ꓠꓬꓲ ꓪꓴ-ꓢ ꓬꓲ ꓢꓲ ꓡ ꓢꓴ ꓠꓴ ꓔꓯ ꓶꓼ ꓤ ꓫꓬꓹ ꓘꓳ ꓥꓳ ꓐꓯ꓿ ꓮ ꓟꓶ ꓠꓽ ꓬꓲ-ꓢꓷ-ꓡꓰ ꓗꓴꓷꓼ ꓕꓲ ꓟ ꓠꓽ ꓕꓲ ꓘꓶꓸ ꓡꓳ ꓗꓷ ꓪ ꓪꓽ ꓡꓯ ꓧꓪ ꓐꓯ ꓟ ꓠꓽ ꓮ ꓟꓶ ꓠꓽ ꓬꓲ-ꓢꓷ-ꓡꓰ ꓗꓴꓷꓼ ꓔꓯ ꓟ ꓬꓲ ꓧꓲ ꓢꓲ ꓗꓪ ꓙꓳ꓿ ꓟꓽ ꓓ ꓞꓳ ꓪꓽ ꓡꓰ ꓪꓽ ꓗꓳ ꓠꓻ ꓓꓴ ꓟ ꓠꓽ ꓠꓲ ꓕꓲ ꓕꓽ ꓥꓳ ꓐꓯꓳ꓿ Prime Minister ꓟ ꓫꓵ ꓕꓽ UN ꓗꓪ ꓫꓸ ꓕꓱ ꓕꓽ ꓥ ꓕꓽ ꓘꓶꓽ ꓠ ꓠꓹ ꓪ ꓕꓽ ꓮ ꓡꓲ ꓐꓯ ꓕꓯ ꓠꓯ ꓮ ꓟꓲ ꓫꓵ ꓕꓲ ꓣꓳ ꓟ ꓠꓯ ꓟ ꓥ꓿ ꓥ ꓠꓴ ꓬꓲ-ꓢꓷ-ꓡꓰ ꓗꓪ ꓠꓽ ꓮ ꓠꓶ ꓥ ꓙꓳ꓾ ꓮ ꓔꓯ ꓤ ꓥ ꓕꓲ ꓠꓶ ꓫꓵ ꓥ꓾ ꓮ ꓠꓬꓲ ꓤ ꓤ ꓕꓲ ꓘꓹ ꓡꓰ ꓥ ꓙꓳ꓿ ꓳ ꓡꓱ ꓗꓷ ꓟꓲ ꓠꓯ ꓕꓱ ꓟ ꓔꓯ ꓣꓱꓽ ꓙ ꓟꓳ ꓙ ꓔꓬ ꓟ ꓳ ꓡꓱ ꓠꓴ ꓟ ꓡꓰ ꓠꓴ ꓕꓽ ꓟꓲ ꓡꓰ ꓕꓲ ꓐꓯ ꓥ ꓑꓶꓸ ꓑꓶꓸ꓿ ꓟꓲ ꓠꓯ ꓕꓱ ꓟ ꓔꓯ ꓮ ꓡꓲ ꓚꓱꓹ ꓑꓬꓱꓼ ꓠꓲ ꓓꓰ꓿ ꓮ ꓫꓵ ꓗꓪ ꓚꓱꓹ ꓑꓬꓱꓼ ꓔꓯ ꓕꓯ-ꓠꓳ-ꓡꓳ-ꓙꓲ ꓠꓲꓹ ꓑꓲ ꓠꓬ ꓟ ꓡꓰ ꓬꓲ-ꓢꓷ-ꓡꓰ ꓗꓪ ꓚꓱꓹ ꓠꓲ ꓮ ꓟꓯ ꓚꓰ ꓓꓳ ꓫꓵ ꓟꓲ ꓗꓪ ꓜꓲ ꓙꓳ ꓫꓵ ꓠꓲꓹ ꓑꓲ ꓠꓬ ꓮ ꓕꓽ ꓬꓲ ꓡꓶ ꓶ ꓡꓰ ꓬꓲ ꓗꓪ ꓙꓳ ꓫꓵ ꓢꓲ ꓠꓲ ꓗꓪ ꓕꓯ-ꓠꓳ-ꓡꓳ-ꓙꓲ ꓐꓯ ꓠꓴ ꓟ ꓠꓯ ꓮ ꓘꓶꓸ ꓬꓰ ꓫꓬ ꓪ ꓚꓰ ꓓꓳ ꓡ ꓠꓴ ꓟ ꓠꓯ ꓮ ꓘꓶꓸ ꓪ ꓠꓬꓲ ꓫꓵ ꓥꓳ ꓫꓵ꓿ ꓮ ꓕꓽ ꓬꓲ-ꓢꓷ-ꓡꓰ ꓗꓪ ꓠꓯ ꓠꓲ ꓐꓯ ꓥ ꓠꓴ ꓠꓲ ꓚꓰ ꓓꓳ ꓡ ꓟ ꓕꓯ-ꓠꓳ-ꓡꓳ-ꓙꓲ ꓕꓲ ꓟ ꓠꓲ ꓥ ꓠꓴ ꓗꓴꓷꓼ ꓐꓱ ꓠꓲ ꓟ ꓙꓳ ꓠꓬꓹ ꓐꓱ ꓫꓵ꓿ ꓥ ꓠꓴ ꓠꓲ ꓢ ꓘꓴ ꓓꓵ ꓗꓷ ꓔꓯ ꓙꓬ ꓠꓽ ꓙꓲ ꓟꓲ ꓠꓯ ꓗꓪ ꓮ ꓪ ꓠꓲ ꓕꓲ ꓪꓴꓽ ꓖꓴ ꓫꓵ꓿ ꓮ ꓟꓶ ꓘꓶꓽ ꓒ ꓡꓯ ꓪ ꓕꓯ-ꓠꓳ-ꓡꓳ-ꓙꓲ ꓮ ꓘꓶꓸ ꓜꓲ ꓔꓬ ꓟꓲ ꓠꓯ ꓕꓲ ꓟꓲ ꓗꓪ ꓕꓲ ꓫꓵ꓿ ꓳ ꓡꓱ ꓠꓬ ꓟꓶ ꓪ ꓠꓲ ꓬꓲ ꓓꓳ ꓡ ꓟ ꓕꓯ-ꓠꓳ-ꓡꓳ-ꓙꓲ ꓕꓲ ꓟ ꓗꓪ ꓐꓰ ꓟꓲ ꓠꓯ ꓗꓪ ꓜꓲ ꓐꓪ ꓕꓲ ꓒꓳꓹ ꓗꓪ ꓮ ꓒꓳꓹ ꓒꓳꓹ ꓗꓪ ꓟꓲ ꓠꓯ ꓗꓪ ꓶꓼ ꓤ ꓫꓵ ꓮ ꓘꓶꓸ ꓘꓶꓸ ꓣꓴ ꓟꓶ ꓔꓬ ꓕꓱ ꓡꓱ ꓫꓵ ꓥꓳ꓿ ꓮ ꓟꓶ ꓔꓯ ꓪꓴ-ꓢ ꓪꓴ ꓔꓯ ꓶꓼ ꓤ ꓫꓵ ꓮ ꓘꓶꓸ ꓖꓶ ꓔꓬ ꓠꓬꓲ ꓟꓲ ꓣꓳ ꓥ ꓟꓲ ꓡꓰ ꓥꓳ꓿ ꓣꓳ ꓔꓯ ꓕꓲ ꓕꓲ ꓪꓽ ꓔꓯ ꓬꓰ ꓐ ꓠꓬ ꓪꓴ-ꓢ ꓶꓼ ꓤ ꓫꓵ ꓤ ꓐꓯ ꓓꓴ ꓕꓲ ꓟ ꓠꓽ ꓡꓰ ꓮ ꓟꓶ ꓮ ꓐ ꓟ ꓦꓬꓼ ꓠꓬꓲ ꓗꓪ ꓡꓰ ꓟꓽ ꓢ ꓣꓳ ꓤ ꓣꓳ ꓠꓲ ꓐꓴ ꓮ ꓐ ꓡ ꓕꓲ ꓐꓯ ꓕꓯ ꓟ ꓐꓰ ꓕꓲ ꓡꓰ ꓣꓳ ꓡꓲ ꓑ ꓡꓲ ꓤꓶ ꓗꓪ ꓙꓰ ꓕꓯ ꓟꓲ ꓗꓪ ꓛꓲ ꓕꓯ ꓕꓲ ꓤꓶ ꓗꓸ ꓠꓯ ꓜꓲ ꓠꓲ ꓪꓴꓽ ꓡ ꓟꓴ ꓡ ꓢꓲ ꓡꓰ ꓟꓽ ꓥ꓿ ꓣꓳ ꓮ ꓐ ꓟ ꓐꓴ ꓠꓲ ꓛꓬ ꓔꓯ ꓟ ꓣꓳ ꓤ ꓣꓳ ꓠꓲ ꓐꓴ ꓙꓰ ꓠꓲ ꓗꓳ ꓒ ꓓ ꓒ ꓢꓷ ꓒ ꓟꓬ ꓖꓴ ꓡꓳ ꓓꓳ ꓙꓳ꓿ ꓮ ꓡꓲ ꓗꓪ ꓔꓬ ꓢꓴ ꓟꓬꓱ ꓡꓰ ꓥꓳ ꓟ ꓥ꓿ ꓮ ꓟꓶ US ꓗꓪ ꓛꓲ ꓗꓪ ꓛꓲ ꓐꓯ ꓟꓲ ꓢꓴ ꓟꓲ ꓗꓪ ꓛꓲ ꓢ ꓙꓰ ꓐꓯ ꓠꓬ ꓟ ꓥ꓿ ꓓ ꓪꓴ ꓗꓪ ꓪꓴ-ꓢ ꓕꓲ ꓟ ꓔꓯ ꓡꓰ ꓐꓴ ꓓꓴ ꓕꓴ ꓠ ꓗꓹ ꓖꓳ ꓡꓱ ꓐꓯ ꓣꓳ ꓙꓰ ꓪ ꓠ ꓬꓰ ꓧꓳ ꓧꓳ ꓠꓽ ꓟ ꓥ꓿ ꓮ ꓟꓶ ꓓꓽ ꓗꓪ ꓠꓬ ꓮ ꓫꓵ ꓗꓳ ꓢꓴ ꓐꓯ ꓡꓰ ꓖꓴ ꓟ ꓙꓳ ꓐꓯ ꓟ ꓥ꓿ ꓪ ꓟ ꓡꓰ ꓡ ꓮ ꓠ ꓗꓹ ꓛꓲ ꓓꓴ ꓟ ꓕꓳ ꓟ ꓤ ꓗꓳ ꓢꓴ ꓚꓰ ꓟ ꓪ ꓡꓲ ꓢꓴ ꓗꓳ ꓢꓴ ꓡꓰ ꓗꓪ ꓐꓹ ꓥꓳ꓿ ꓗꓳ ꓔꓱꓹ ꓗꓳ ꓢꓴ ꓡꓰ ꓐꓹ ꓥꓳ꓿ ꓮ ꓠꓬꓲ ꓗꓹ ꓛꓲ ꓪꓴ-ꓢ ꓟ ꓥ꓿ ꓕꓳ ꓟ ꓠꓽ ꓔꓯ ꓗꓪ ꓢꓲ ꓪꓴ ꓠꓽ ꓡꓳ ꓟ ꓟ ꓓ ꓟ ꓡꓳ ꓟ ꓓ ꓟ ꓥ꓿ ꓑꓰ ꓟ ꓡꓰ ꓕꓳ ꓪ ꓡꓰ ꓬꓲ ꓟ ꓓ ꓢꓲ ꓢꓲ ꓜꓲ ꓪ ꓔꓳ ꓪ ꓬꓲ ꓗ ꓡꓯ ꓟ ꓡꓰ ꓟ ꓠꓹ ꓢꓲ ꓟ ꓥ꓿ ꓠꓴ ꓟ ꓫꓱ ꓟ ꓫꓱ ꓔ ꓫꓱ ꓟ ꓙꓳ ꓡꓯ ꓟ ꓥ꓿ ꓬꓳ ꓠꓽ ꓪꓴ-ꓢ ꓮ ꓣꓳ ꓤ ꓥ꓿ ꓮ ꓣꓳ ꓟ ꓠꓬꓲ ꓫꓵ ꓙꓳ ꓮ ꓣꓳ ꓟ ꓕꓲ ꓫꓬ ꓥ ꓡꓯ ꓟ ꓥ꓿ ꓮ ꓣꓳ ꓐꓯ ꓠꓽ ꓔꓴ ꓡꓴ ꓐꓱ ꓫꓵ ꓟ ꓥ꓿ ꓮ ꓣꓳ ꓪ ꓫꓵ ꓫꓵ ꓠꓲ ꓫꓵ ꓟꓳ ꓠꓬꓲ ꓪ ꓥ ꓟ ꓟꓳ ꓠꓬꓲ ꓟ ꓥ꓿ ꓮ ꓣꓳ ꓪ ꓠꓽ ꓠꓴ ꓪ ꓠꓽ ꓪꓴ-ꓢ ꓮ ꓣꓳ ꓤ ꓐꓯ ꓠꓽ ꓮ ꓣꓳ ꓟ ꓕꓲ ꓫꓬ ꓥ ꓡꓯ ꓟ ꓥ꓿ ꓘꓴ ꓒꓯꓹ ꓟ ꓠꓽ ꓡꓯ ꓟ ꓥ꓿ ꓔꓲ ꓬꓰ ꓕꓲ ꓐꓯ ꓮ ꓕꓯ ꓮ ꓣꓳ ꓟ ꓠꓽ ꓠꓬ ꓒꓴ ꓒꓴ ꓗ ꓢꓲ ꓒꓽ ꓬꓰ-ꓢꓴ ꓠꓬ ꓒꓴ ꓒꓴ ꓥꓳ ꓟ ꓥ꓿ ꓖꓳ ꓠꓲ ꓠꓲ ꓦ ꓡꓱ ꓢꓴ ꓮꓽ ꓙꓵ ꓠꓽ ꓢꓲ ꓒꓽ ꓬꓰ-ꓢꓴ ꓙꓲ-ꓢꓴ ꓔꓯ ꓬꓴ-ꓠꓲ-ꓩꓴ ꓕꓲ ꓟ ꓡꓰ ꓖꓪ ꓦ ꓐꓯ꓿ ꓠꓴ ꓪꓰ ꓢꓲ ꓒꓽ ꓬꓰ-ꓢꓴ ꓔꓯ ꓖꓪ ꓦ ꓠꓴ ꓖꓪ ꓖꓳ ꓠꓴ ꓖꓪ ꓕꓽ ꓮꓽ ꓙꓵ ꓠꓽ ꓙꓳ ꓠꓴ ꓩ ꓪ ꓔꓯ ꓫꓬ ꓥꓳ ꓡꓯ ꓟ ꓥ ꓔꓯ ꓬꓰ ꓥꓳ ꓡꓯ ꓪ ꓡꓯ꓿ ꓪꓴꓸ ꓫꓵꓽ ꓥꓳ ꓪꓴꓸ ꓡꓯ ꓪ ꓔꓯ ꓠꓲ ꓮ ꓣꓳ ꓤ ꓥ ꓔꓯ ꓣꓳ ꓠꓬ ꓘꓪ ꓫꓬ ꓓꓴ ꓟ ꓙꓳ ꓕꓲ ꓫꓬ ꓠꓲ ꓥꓳ ꓢꓲ ꓠꓽ ꓪ꓿ ꓕꓳ ꓡꓱ ꓫꓵꓽ ꓠꓲꓹ ꓟ ꓙꓳ ꓠꓹ ꓪ ꓡꓰ ꓠꓬ ꓣꓳ ꓘꓳ ꓢꓴ ꓓꓴ ꓟ ꓗꓪ ꓗꓳ ꓔ ꓑꓳ ꓘꓳ ꓢꓴ ꓥ ꓟꓲ ꓟꓽ ꓒꓲꓽ ꓒꓲꓽ ꓔꓲ ꓡ ꓓꓴ ꓟ ꓠꓲ ꓓ ꓪꓴ ꓗꓪ ꓪꓴ-ꓢ ꓔꓯ ꓙꓲ ꓞꓳ ꓟ ꓥꓳ꓾ ꓪꓴ-ꓢ ꓕꓲ ꓣꓳ ꓔꓯ ꓓ ꓪꓴ ꓗꓪ ꓛꓬ ꓕꓽ ꓠꓲ ꓕꓲ ꓬꓰ ꓟ ꓗꓪ ꓪꓴ-ꓢ ꓠꓬ ꓶꓼ ꓤ ꓫꓵ ꓠꓽ ꓮ ꓡꓲ ꓥ ꓟꓲ ꓟꓽ ꓚꓳ ꓡꓰ꓿ ꓪꓴ-ꓢ ꓶꓼ ꓤ ꓫꓵ ꓠꓬ ꓕꓲ ꓜꓶꓻ ꓗꓹ ꓠꓯ ꓢꓲ ꓕꓱ ꓡꓱ ꓶꓼ ꓤ ꓫꓵ ꓓꓽ ꓘꓳ ꓠꓬꓲ ꓟꓳ ꓕꓱ ꓙꓳ ꓥ ꓐꓯ ꓐꓯ ꓠꓲ ꓫꓬ ꓟ ꓥ꓿ ꓖꓳ ꓡꓱ ꓠꓬ ꓟꓶ ꓬꓲ-ꓢꓷ-ꓡꓰ ꓡ ꓞꓳ ꓐꓴ ꓔꓯ ꓓ-ꓪꓵ ꓠꓬꓲ ꓗꓪ ꓐꓯ ꓟ ꓥ ꓠꓴ ꓥ ꓠꓬꓲ ꓗꓪ ꓕꓱ ꓡꓱ ꓧꓳꓽ ꓠꓹ ꓠꓹ ꓟ ꓮꓽ ꓚꓵ ꓐꓰ ꓓꓴꓽ ꓙ ꓠꓬꓲ ꓕꓽ ꓡ ꓠꓲꓸ ꓐꓯ ꓟ ꓥ ꓐꓷ ꓟ ꓥ꓿ ꓬꓲ ꓥ ꓥ ꓕꓽ ꓠꓬꓲ ꓗꓴꓸ ꓠꓬꓲ ꓗꓷ ꓟ ꓐꓯ ꓔ꓾ ꓥ ꓕꓽ ꓠꓬꓲ ꓗꓴꓸ ꓠꓬꓲ ꓟ ꓥ ꓕꓲ ꓟ ꓐꓯ꓾ ꓞꓳ-ꓡꓳ-ꓟꓳ ꓖꓳ ꓡꓱ ꓟ ꓐꓯ ꓥ ꓕꓽ ꓠꓬꓲ ꓗꓴꓸ ꓥ ꓟ ꓐꓯ ꓟ ꓥ꓾ ꓥ ꓢꓷꓸ ꓠꓲꓹ ꓙꓳ ꓟ ꓐꓯ꓿ ꓕꓲ ꓠꓲꓹ ꓕꓲ ꓪꓽ ꓠꓬ ꓟ ꓗꓪ ꓐꓰ ꓮꓸ ꓫꓵ ꓑꓶꓸ ꓓꓴ ꓬꓲ ꓦꓬꓼ ꓠꓬꓲ ꓗꓪ ꓪꓴ-ꓢ ꓕꓲ ꓣꓳ ꓔꓯ ꓓꓰꓽ ꓮꓽ ꓙꓵ ꓪꓴꓸ ꓓꓴ ꓕꓵꓼ ꓟ ꓗꓪ ꓐꓰ ꓪꓽ ꓡꓳ ꓗꓪ ꓧꓳꓹ ꓡꓳ ꓧꓳ ꓠꓸ ꓠꓬꓲ ꓝꓲ ꓠꓲ ꓕꓱ ꓡꓱ ꓢꓯꓼ ꓙꓳ ꓡꓳ꓿ ꓕꓱ ꓡꓱ ꓪꓴ-ꓢ ꓶꓼ ꓤ ꓫꓵꓸ ꓘꓳ ꓐꓰ ꓟꓳ ꓫꓵ ꓗꓷ ꓠꓯ ꓓ-ꓪꓵ ꓢꓳ-ꓡꓳ-ꓟꓳ ꓟꓽ ꓙꓳ ꓗꓷ ꓔꓯ ꓢꓲ ꓮ-ꓟꓯ-ꓣꓲ-ꓗ ꓮꓽ ꓖꓲ ꓪꓽ ꓚꓲ ꓠꓽ ꓗꓪ ꓡꓰ ꓟꓽ ꓙꓳ ꓗꓪ ꓛꓲ ꓫꓵꓻ ꓡꓰ ꓒꓲ ꓗꓪ ꓛꓲ ꓕꓲ ꓗꓷ ꓫꓵ ꓥꓳ꓿ ꓖꓳ ꓠꓯ ꓬꓲ ꓣꓳ ꓗꓷ ꓢꓴ ꓮꓽ ꓙꓵ ꓠꓬꓲ ꓟꓲ ꓙꓲ ꓙꓳ ꓮ ꓡ ꓥ ꓗꓪ ꓗꓪ ꓥ ꓠꓬꓲ ꓬꓲ ꓙꓲ ꓮ ꓔꓯ ꓣꓳ ꓢꓲ ꓠꓴ ꓪꓽ ꓔꓯ ꓢꓲ ꓖꓶ ꓠꓲꓹ ꓫꓵ ꓟ ꓠꓯ ꓠꓲ ꓙꓲ-ꓢꓴ ꓠꓯ ꓗꓪ ꓕꓲ ꓠꓲꓹ ꓕꓲ ꓪꓽ ꓐꓯ ꓟ ꓕꓳ ꓟ ꓠꓬ ꓪꓴ-ꓢ ꓟꓴꓽ ꓗꓪ ꓡꓰ ꓢꓴ ꓶꓻ ꓙꓲ ꓗ ꓟꓴ ꓚꓱꓹ ꓶꓼ ꓤ ꓫꓵꓹ ꓤ ꓣꓱꓽ ꓔꓯ ꓧꓳꓽ ꓘꓳ ꓖꓶ ꓠꓹ ꓟ ꓐꓱ ꓟ ꓜꓲ ꓟꓴ ꓡ ꓠꓹ ꓟ ꓐꓱ ꓬꓲ ꓚꓱꓹ ꓓꓽ ꓟ ꓥ ꓐꓯ ꓓꓴ ꓟ ꓠꓬꓲ ꓟꓲ ꓗꓪ ꓚꓲ ꓤ ꓢꓲ ꓖꓶ ꓠꓲꓹ ꓫꓵ ꓟ ꓕꓳ ꓟ ꓡꓰ ꓥꓪ ꓙꓲ-ꓢꓴ ꓕꓲ ꓢꓲ ꓗꓪ ꓪꓴ-ꓢ ꓶꓻ ꓙꓲ ꓗ ꓟ ꓟꓶ ꓝꓲ